ꓮꓽ ꓙꓵ ꓢꓴ ꓧꓪ ꓧꓪ ꓥ ꓪꓯ꓿ ꓠꓬꓲ ꓟꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓡꓯꓼ ꓫꓵ ꓐꓯ ꓙꓽ ꓡ ꓔꓬ ꓟ ꓬꓲ ꓑꓶꓸ ꓕꓲ ꓟ ꓥ ꓪ꓿ ꓡꓰ ꓠꓬꓲ ꓟꓸ ꓟꓲ ꓢꓴ ꓪꓴꓸ ꓔꓴˍ ꓟ ꓗꓪ ꓠ ꓠꓬꓲ ꓓꓴ ꓮ ꓕꓲ ꓙꓳˍ꓿ ꓟꓸ ꓟꓲ ꓬꓲ ꓕꓲ ꓟꓴꓽ ꓠꓬꓲ ꓟꓲ ꓟꓸ ꓟꓲ ꓬꓲ ꓕꓲ ꓟꓴꓽ ꓠꓬ ꓣꓳ ꓠꓬ ꓮꓸ ꓫꓵ ꓙꓵꓽ ꓗ ꓠꓯꓸ ꓘꓪ ꓔꓬ ꓡ ꓐꓯˍ ꓟ ꓕꓱ ꓕꓲ ꓘꓶꓽ ꓥꓳ꓿ ꓣꓳ ꓠꓬ ꓮꓸ ꓫꓵ ꓙꓵꓽ ꓗ ꓠꓯꓸ ꓘꓪ ꓔꓬ ꓡ꓿ ꓝꓮꓲ ꓠ ꓠꓬꓲ ꓓꓴ ꓖꓳ ꓟ ꓔꓯ ꓝꓸ ꓢꓲ ꓙꓵꓽ ꓗ ꓮ ꓟꓬ ꓫꓵꓽ ꓠꓯꓸ ꓘꓪ ꓡꓰ ꓔꓬ ꓥ꓿ ꓠꓴ ꓮ ꓡꓲ ꓓꓵꓽ ꓙ ꓬꓲ ꓜꓲ ꓓꓵꓽ ꓙ ꓠꓬꓲ ꓪꓯꓼ ꓐꓰ ꓠ ꓠꓬꓲ ꓠꓲꓹ ꓫꓵˍ ꓥ꓿ ꓖꓳ ꓡꓱ ꓠꓬꓲ ꓖꓳ ꓟ ꓔꓯ ꓛꓳ ꓢꓲ ꓡꓲ ꓥꓪꓽ ꓘꓶꓽ ꓛꓲ ꓓꓴ ꓓꓴ ꓤ ꓬꓲ ꓒꓳꓹ ꓘꓶꓽ ꓟꓽ ꓐꓯ ꓢꓲꓽ ꓥ꓿ ꓖꓳ ꓡꓱ ꓥ ꓟꓲ ꓠ ꓠꓬꓲ ꓠꓲꓹ ꓫꓵˍ ꓟ ꓕꓱ ꓡꓱ ꓥꓳ꓿ ꓠꓬꓲꓸ ꓠꓬꓲ ꓣꓳꓽ ꓠꓬ ꓙꓵꓽ ꓗ ꓠꓯꓸ ꓘꓪ ꓔꓬ ꓢꓴ ꓥ ꓟꓽ ꓥ ꓕꓲ ꓘꓶꓽ ꓥ ꓥꓳ ꓐꓯ ꓠꓬ ꓮꓸ ꓫꓵ ꓙꓵꓽ ꓗ ꓠꓯꓸ ꓘꓪ ꓔꓬ꓾ ꓮꓸ ꓫꓵ ꓙꓵꓽ ꓗ ꓠꓯꓸ ꓘꓪ ꓟꓽ ꓔꓬ꓿ ꓝꓮꓲ ꓣꓱꓽ ꓛꓵꓽ ꓠꓬ ꓮꓸ ꓫꓵ ꓥ꓿ ꓣꓱꓽ ꓛꓵꓽ ꓐꓯˍ ꓟ ꓔꓯ ꓠꓴ ꓒꓶꓻ ꓐ ꓡ꓿ ꓣꓳ ꓠꓬ ꓣꓱꓽ ꓛꓵꓽ ꓦꓬꓼ ꓠꓬꓲ ꓗꓪ ꓔꓬ ꓢꓴ ꓥ ꓕꓱ ꓡꓱ ꓐꓯˍ꓿ ꓮ ꓐꓯ ꓣꓱꓽ ꓛꓵꓽ ꓠꓬ ꓮꓸ ꓫꓵ ꓥ꓿ ꓮ ꓡꓲ ꓟ ꓣꓱꓽ ꓛꓵꓽ ꓥ꓿ ꓣꓱꓽ ꓛꓵꓽ ꓟꓶ ꓢꓴ ꓐꓯ ꓕꓯ ꓠꓴ ꓮꓸ ꓫꓵ ꓕꓲ ꓟ ꓟꓶ ꓬꓰ ꓪ꓿ ꓣꓱꓽ ꓛꓵꓽ ꓟꓳꓸ ꓖꓶ ꓡꓳ ꓐꓯ ꓕꓯ ꓮꓸ ꓫꓵ ꓕꓲ ꓟ ꓟꓳꓸ ꓖꓶ ꓡ ꓪ꓿ ꓠꓴ ꓒꓶꓻ ꓐ ꓡ꓿ ꓕꓱ ꓟ ꓔꓯ ꓟꓽ ꓙꓽ ꓜꓲꓼ ꓥꓳ ꓐꓯ ꓠꓬ ꓙꓵꓽ ꓗ ꓐꓰ ꓣꓱꓽ ꓛꓵꓽ ꓕꓱ ꓟ ꓔꓯ ꓠꓴ ꓬꓲ ꓟꓸ ꓟꓲ ꓬꓲ ꓕꓲ ꓟꓴꓽ ꓬꓲ ꓡꓯꓼ ꓚꓵ ꓡꓯꓼ ꓒꓯꓹ ꓜꓱꓽ ꓕꓲ ꓟꓽ ꓙꓳ꓿ ꓟꓽ ꓙꓳ ꓗꓷ ꓡꓰ ꓐ ꓡ ꓥ꓿ ꓣꓳ ꓠꓬ ꓣꓱꓽ ꓛꓵꓽ ꓠꓯꓸ ꓘꓪ ꓔꓬ ꓐꓷˍ ꓐꓯ ꓕꓯ ꓠꓬ ꓙꓵꓽ ꓗ ꓟꓽ ꓙꓳˍ ꓟ ꓔꓯ ꓐꓯˍ ꓥ꓿ ꓮꓸ ꓫꓵ ꓬꓲ ꓡꓲꓽ ꓬꓲ ꓚꓱꓹ ꓟꓽ ꓙꓳ ꓫꓵꓽ ꓞꓳ ꓤ ꓕꓲ ꓜꓴꓻ ꓔꓯ ꓐꓯ ꓠꓬꓲˍ ꓥ꓿ ꓥꓪ ꓠꓬ ꓣꓱꓽ ꓛꓵꓽ ꓙꓳ ꓫꓬꓼ ꓠꓲ ꓮꓸ ꓫꓵ ꓖꓶ ꓬꓰ ꓓ ꓪ ꓐꓯ ꓢꓲ ꓠꓲ ꓔ ꓝꓴ ꓔ ꓝꓴ ꓙꓵꓽ ꓗ ꓟꓽ ꓙꓳ ꓢꓴ ꓬꓲ ꓡꓲꓽ ꓬꓲ ꓒꓲꓼ ꓟꓽ ꓙꓳ ꓢꓴ ꓕꓱ ꓪꓽ ꓟꓽ ꓙꓳ ꓫꓵꓽ ꓞꓳ ꓤ ꓕꓲ ꓐꓴ ꓗꓷ ꓡꓰ ꓪꓯꓼ꓿ ꓕꓱ ꓟꓸ ꓟꓲ ꓠ ꓠꓬꓲ ꓓꓴ ꓕꓲ ꓘꓶꓽ ꓕꓱ ꓡꓱ ꓙꓳˍ ꓥ꓿ ꓪꓴꓸ ꓡꓰ ꓐꓯ ꓣꓱꓽ ꓛꓵꓽ ꓟꓶ ꓢꓴ ꓐꓴ ꓗꓳ ꓡꓳ ꓗꓪ ꓟꓲꓽ ꓬꓰ ꓠ ꓔꓳꓸ ꓫꓵꓽ ꓡꓰ ꓙꓳˍ꓾ ꓢꓯꓼ ꓕꓵꓼ ꓠ ꓔꓳꓸ ꓫꓵꓽ ꓡꓰ ꓙꓳˍ꓾ ꓣꓱꓽ ꓛꓵꓽ ꓙꓳˍ ꓕꓯ ꓢꓯꓼ ꓕꓵꓼ ꓟꓽ ꓛꓵ ꓐꓱ ꓫꓵꓽ ꓥ꓿ ꓢꓯꓼ ꓕꓵꓼ ꓠ ꓔ ꓐꓯ ꓮ ꓡꓲ ꓣꓳ ꓫꓵꓽ ꓔꓯ ꓢꓯꓼ ꓕꓵꓼ ꓠ ꓔ꓾ ꓢꓯꓼ ꓕꓵꓼ ꓟꓽ ꓛꓵ ꓟ ꓮ ꓠꓬ ꓫꓵꓽ꓾ ꓢꓯꓼ ꓕꓵꓼ ꓠ ꓔꓳꓸ ꓫꓵꓽ ꓮ ꓡꓲ ꓣꓳ ꓫꓵꓽ꓾ ꓮ ꓡꓲ ꓢꓲ ꓐꓱˍ ꓐꓯ ꓠꓴ ꓐꓱ ꓗꓴˍ꓿ ꓮꓽ ꓚꓵ ꓐꓰ ꓓꓵꓽ ꓙ ꓠꓬꓲ ꓪꓯꓼ꓿ ꓠꓬꓲꓸ ꓟꓲ ꓕꓱ ꓡꓱ ꓫꓵꓽ ꓔꓯ ꓟꓽ ꓐꓱꓽ ꓔ ꓟꓽ ꓑꓶꓸ ꓓꓴ ꓠꓲ ꓘꓴ ꓜꓲ ꓞꓳ ꓮꓽ ꓟꓬꓹ ꓗꓳ ꓡꓳ ꓗꓪ ꓢꓴ ꓓꓴ ꓙꓴꓽ ꓓꓴ ꓕꓱ ꓡꓱ ꓟꓬꓽ ꓥ꓿ ꓬꓲꓼ ꓤ ꓠꓬꓲ ꓤ ꓐꓴꓳ꓿ ꓖꓳ ꓡꓱ ꓠꓬꓲ ꓢꓲ ꓒꓽ ꓬꓰ-ꓢꓴ ꓡꓰ ꓔꓯ ꓓꓵꓽ ꓡ ꓟ ꓠꓬ ꓣꓱꓽ ꓛꓰ ꓥ ꓪ꓿ ꓟꓳ-ꓫꓲ ꓙꓵꓽ ꓗ ꓠꓬ ꓙꓵꓽ ꓗ ꓕꓲ ꓩꓴ ꓟꓳ-ꓫꓲ ꓠꓯꓸ ꓘꓪ ꓟ ꓪꓴ-ꓢ ꓡꓰ ꓟꓳꓸ ꓖꓶ ꓡ ꓟ ꓡꓲꓽ ꓒꓲꓼ ꓖꓶ ꓙꓳˍ꓿ ꓙꓵꓻ ꓫꓬꓻ ꓟ ꓔꓯ ꓟꓳꓸ ꓗꓪ ꓚꓬꓹ ꓟꓶ ꓠꓹ ꓟ ꓐꓱ ꓶ ꓬꓲ ꓚꓱꓹ ꓠꓽ ꓝꓲꓸ ꓦꓳ ꓫꓵꓽ ꓑꓲ ꓟꓽ ꓘꓴ꓾ ꓑꓲ ꓟꓽ ꓘꓴ ꓟ ꓑꓶꓸ ꓓꓴ ꓣꓱꓽ ꓛꓰ ꓔꓯꓹ ꓓꓵꓽ ꓡ ꓪ꓿ ꓒꓳ-ꓡꓳ ꓐꓯˍ ꓟ ꓠꓬ ꓙꓵꓽ ꓗ ꓠꓬ ꓣꓳ ꓔꓯ ꓤ ꓟꓸ ꓠꓵ ꓑꓱ ꓢꓴ ꓙ ꓖꓴ ꓕꓴ ꓙ ꓢꓴ ꓪꓴ-ꓢ ꓠꓲꓹ ꓟ ꓠꓽ ꓕꓱ ꓡꓱ ꓥ ꓟꓽ ꓠꓴ ꓢꓯꓼ ꓕꓵꓼ ꓠꓬ ꓪꓴ-ꓢ ꓔꓬ ꓗꓪ ꓑꓰꓺ ꓓꓻ ꓐꓷˍ ꓢꓶ ꓐꓯ ꓢꓲ ꓙꓵꓽ ꓗ ꓟ ꓟꓳꓸ ꓖꓴ ꓕꓽ ꓮ ꓡꓲ ꓟ ꓡꓰ ꓑꓰꓺ ꓟꓽ ꓘꓴ꓾ ꓮ ꓡꓲ ꓟ ꓡꓰ ꓙꓵꓽ ꓗ ꓗꓪ ꓚꓳꓸ ꓠꓲ ꓙꓵꓻ ꓫꓬꓻ ꓟ ꓔꓯ ꓫꓱꓹ ꓟꓶ ꓜꓱꓽ ꓟꓶ ꓡꓰ ꓢꓲ ꓠꓲ ꓠꓬ ꓓꓯ ꓑꓰꓺ ꓠꓹ ꓟ ꓟꓽ ꓐ ꓡ ꓐꓯꓳ ꓫꓵꓽ꓿ ꓣꓳ-ꓟ ꓕꓳ ꓶ ꓗꓪ ꓟꓲ ꓖ-ꓡ-ꓕꓲ ꓕꓳ ꓶ ꓗꓪ ꓥ ꓟꓲ ꓕꓱ ꓟ ꓔꓯ ꓟꓳꓸ ꓟꓸ ꓔ ꓟ ꓟꓬ ꓙꓳˍ꓿ ꓕꓱ ꓡꓱ ꓥ ꓕꓯ ꓬꓰ-ꓢꓴ ꓙꓲ-ꓢꓴ ꓠꓬ ꓣꓱꓽ ꓛꓰ ꓔꓯꓹ ꓓꓵꓽ ꓡ ꓪ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓟ ꓠꓯꓸꓼ ꓗꓪ ꓣꓳ ꓓꓵꓽ ꓙꓽ ꓠ ꓔ ꓓꓴ ꓟ ꓠꓽ ꓠꓲ ꓳ ꓡꓱ ꓐꓯ ꓬꓰ-ꓢꓴ ꓠꓯꓸꓼ ꓗꓪ ꓣꓱꓽ ꓛꓰ ꓕꓱ ꓟ ꓔꓯ ꓔ ꓢꓲ ꓠꓲ ꓬꓰ ꓠ ꓔꓳꓸ ꓫꓵꓽ ꓟꓲ ꓮꓸ ꓫꓵ ꓙꓳˍ ꓟꓽ ꓬꓰ ꓕꓽ ꓡꓰ ꓮ ꓡꓲ ꓔ ꓣꓱꓽ ꓛꓰ ꓟꓶ ꓢꓴ ꓚꓵ ꓚꓵ ꓥ ꓐꓷˍ ꓠꓬ ꓕꓱ ꓕꓶꓽ ꓖꓶ ꓟꓽ ꓬꓰ ꓖꓶ ꓓꓻ ꓐꓯꓳ ꓫꓵꓽ꓿ ꓕꓲ ꓕꓶꓽ ꓟꓽ ꓬꓰ ꓥꓳ ꓐꓯ ꓡꓰ ꓠꓲ ꓣꓱꓽ ꓛꓰ ꓟꓶ ꓢꓴ ꓥ ꓓꓴ ꓟ ꓡꓳꓸ ꓓꓳ ꓡ ꓠꓯꓸ ꓠꓴ ꓠꓬ ꓣꓱꓽ ꓛꓰ ꓟꓶ ꓢꓴ ꓕꓲ ꓣꓳ ꓥ ꓐꓯ ꓕꓯ ꓣꓱꓽ ꓛꓰ ꓟꓶ ꓢꓴ ꓞꓳ ꓙꓳ ꓚꓱꓹ ꓠꓽ ꓮ ꓡꓲ ꓥ꓿ ꓧꓶꓸ ꓕꓯ ꓟ ꓞꓳ ꓙꓳ ꓚꓱꓹ ꓐꓰꓽ ꓟ ꓗꓪ ꓔꓲ ꓠꓬꓹ ꓗꓹ ꓢꓲꓽ ꓥ ꓠꓽ ꓡ ꓞꓳ ꓫꓵꓽ ꓥ ꓐꓯ ꓗꓹ ꓢꓲꓽ ꓕꓲ ꓠꓬꓲꓽ ꓫꓵꓽ ꓟ ꓕꓱ ꓡꓱ ꓕꓯ ꓡꓯꓽ ꓘꓳ ꓬꓰˍ ꓥ꓿ ꓕꓱ ꓡꓱ ꓟꓽ ꓕꓯ ꓡꓯꓽ ꓘꓳ ꓠꓹ ꓟ ꓐꓱ ꓣꓳ ꓮꓽ ꓘꓶꓸ ꓧꓪꓸ ꓛꓲ ꓓꓴ ꓙꓳˍ ꓥ꓿ ꓪꓴꓸ ꓡꓰ ꓠꓬꓲ ꓙꓵꓽ ꓗ ꓙꓳˍ ꓥꓳ ꓟꓯꓼ ꓠꓬ ꓮꓸ ꓫꓵ ꓙꓵꓽ ꓗ ꓥ꓿ ꓕꓵꓼ ꓪ ꓙꓳˍ ꓠꓬ ꓮ ꓡꓲ ꓫꓵ ꓕꓵꓼ ꓪ ꓙꓳˍ꓿ ꓕꓱ ꓕꓶ ꓟꓽ ꓛꓳ ꓟꓽ ꓓ ꓟ ꓚꓽ ꓚꓽ ꓔꓲ ꓥ ꓪꓯꓼ ꓮ ꓡꓲ ꓘꓴˍ ꓐꓯˍ ꓣꓳ ꓔꓯ ꓮ ꓡꓲ ꓟꓸ ꓖꓶ ꓡ꓿ ꓕꓱ ꓡꓱ ꓫꓵꓽ ꓢꓴ ꓓꓴ ꓙꓳ ꓓꓴ ꓮꓽ ꓟꓬꓹ ꓙꓳˍ꓿ ꓠꓬꓲꓸ ꓠꓬꓲ ꓟ ꓘꓴ ꓜꓲ ꓞꓳ ꓗꓳ ꓡꓳ ꓗꓪ ꓢꓯꓼ ꓟꓬ ꓟꓶ ꓠꓬ ꓒꓲꓼ ꓬꓰ ꓟꓽ ꓓ ꓙꓳ꓿ ꓢꓯꓼ ꓟꓬ ꓟꓶ ꓠꓬ ꓒꓲꓼ ꓬꓰ ꓟꓽ ꓓ꓿ ꓚꓵ ꓚꓵ ꓢꓯꓼ ꓟꓬ ꓟꓶ ꓠꓬ ꓒꓲꓼ ꓬꓰ ꓟꓽ ꓓ ꓟ ꓥꓪ ꓖꓶ ꓙꓵꓽˍ ꓥꓳ꓿ ꓬꓰ-ꓢꓴ ꓠꓯꓸꓼ ꓗꓪ ꓠꓬ ꓒꓲꓼ ꓡꓰ ꓟꓽ ꓓ꓿ ꓪꓴꓸ ꓡꓰ ꓐꓯ ꓠ ꓠꓬꓲ ꓓꓴ ꓕꓲ ꓘꓶꓽ ꓟ ꓠꓬ ꓠꓴ ꓠꓬ ꓚꓵ ꓚꓵ ꓢꓯꓼ ꓟꓬ ꓟꓶ ꓢꓴ ꓥ ꓟꓽ ꓥ꓿ ꓪꓴꓸ ꓐꓯ ꓠꓴ ꓓꓱꓼ ꓔꓳ ꓡ ꓓꓴ ꓟ ꓬꓲ ꓢꓶꓽ ꓟ ꓔꓯ ꓔꓱꓹ ꓠꓬꓲ ꓡꓯ꓿ ꓠꓴ ꓓꓵꓽ ꓓꓳ ꓡ ꓟ ꓬꓲ ꓢꓶꓽ ꓟ ꓠꓬ ꓢꓯꓼ ꓟꓬ ꓟꓶ ꓢꓴ ꓬꓲ ꓢꓶꓽ ꓓꓵꓽ ꓟ ꓡꓰ ꓐꓰ ꓟꓽ ꓓꓵꓽ ꓓꓳ ꓡ ꓥꓳ ꓐꓯ ꓠꓬ ꓠꓴ ꓠꓬ ꓢꓯꓼ ꓟꓬ ꓟꓶ ꓟ ꓔꓯ ꓕꓽ ꓐꓯ ꓢꓲꓽ꓾ ꓢꓯꓼ ꓟꓬ ꓟꓶ ꓠꓹ ꓟ ꓧꓪ ꓢꓲꓽ꓿ ꓖꓳ ꓕꓯ ꓢꓲ ꓠꓴ ꓢꓯꓼ ꓟꓬ ꓒꓲꓼ ꓬꓰ ꓟꓽ ꓒꓲꓼ ꓬꓰ ꓟ ꓔꓯ ꓕꓱ ꓧꓳ ꓡꓯ꓿ ꓢꓯꓼ ꓟꓬ ꓡꓰ ꓟꓽ ꓟꓶ ꓪꓴꓸ ꓫꓵꓽ ꓕꓲ ꓜꓴ ꓟ ꓠꓬ ꓥꓪ ꓠꓬ ꓢꓯꓼ ꓟꓬ ꓒꓲꓼ ꓬꓰ ꓟꓽ ꓓ ꓐꓯ ꓗ ꓠꓬ ꓕꓽ ꓬꓲ ꓟꓸ ꓟꓲ ꓟꓽ ꓓꓳ ꓐꓯ ꓫꓵꓽ ꓬꓲ ꓡ ꓞꓳ ꓜꓱꓽ ꓟ ꓔꓯ ꓔꓱꓹ ꓠꓬꓲ ꓥꓳ ꓐꓯ ꓠꓽ ꓠꓲ ꓢꓯꓼ ꓟꓬ ꓟꓶ ꓢꓴ ꓟꓽ ꓥ꓿ ꓙꓵꓽ ꓗ ꓠꓯꓸ ꓗꓪ ꓔꓬ ꓢꓴ ꓥ ꓟꓽ ꓥ ꓙꓳ꓿ ꓣꓱꓽ ꓛꓰ ꓗꓪ ꓔꓬ ꓢꓴ ꓥ ꓙꓳ꓿ ꓡꓰ ꓖꓶ ꓣꓱꓽ ꓛꓰ ꓗꓪ ꓔꓬ ꓢꓴ ꓡꓰ ꓐꓰ ꓙ ꓖꓴ ꓖꓶ ꓟꓽ ꓫꓴ ꓠꓬ ꓕꓱ ꓡꓱ ꓣꓳ ꓫꓵꓽ ꓖꓶ ꓙꓳ ꓥ꓿ ꓡꓰ ꓠꓬꓲ ꓠꓬꓲ ꓟꓲ ꓣꓳ ꓙ ꓡꓯꓽ ꓘꓳ ꓠꓲꓹ ꓫꓵ ꓟ ꓠꓬ ꓟꓴꓽ ꓗꓪ ꓟꓲ ꓠꓯ ꓚꓰꓼ ꓕꓯ ꓪꓴ-ꓢ ꓠꓬ ꓙꓵꓽ ꓗ ꓚꓰꓼ ꓔ꓾ ꓪꓴ-ꓢ ꓠꓬ ꓙꓵꓽ ꓗ ꓙꓳ ꓢꓴ ꓪꓴ-ꓢ ꓥ꓿ ꓬꓲ ꓡꓲꓽ ꓬꓲ ꓚꓱꓹ ꓙꓳ ꓢꓴ ꓥ꓿ ꓮꓸ ꓫꓵ ꓕꓲ ꓟ ꓔꓯ ꓔꓯ ꓥꓳ ꓐꓯ ꓕꓽ ꓠꓽ ꓠꓲ ꓙꓵꓽ ꓗ ꓮꓽ ꓟꓬꓹ ꓫꓵꓽ ꓙꓳ꓿ ꓟꓲ ꓠꓯ ꓞꓳ ꓤ ꓙꓵꓽ ꓗ ꓮꓽ ꓜꓳꓽ ꓬꓯꓼ ꓙꓵꓽ ꓗ ꓙꓳ꓿ ꓮ ꓕꓽ ꓪꓴ-ꓢ ꓠꓲ ꓚꓰꓼ ꓔ ꓫꓵꓽ ꓙꓵꓽ ꓗ ꓠꓬ ꓮ ꓡꓲ ꓟ ꓡꓰ ꓡꓱꓸ ꓟꓽ ꓠ ꓟ ꓠꓬ ꓪꓴ-ꓢ ꓙꓵꓽ ꓗ ꓔꓶ ꓔ ꓟ ꓠꓬ ꓠꓯꓼ ꓠꓯꓼ ꓠꓬ ꓟꓶꓽ ꓞ ꓓꓯ ꓡ꓾ ꓟꓶꓽ ꓘꓶꓽ ꓠꓬ ꓟꓶꓽ ꓞ ꓖꓳ ꓓꓱꓽ ꓡꓰ꓿ ꓕꓱ ꓟ ꓠꓬ ꓕꓯ ꓡꓰ ꓟꓽ ꓐꓬ ꓡꓰ ꓪꓴ-ꓢ ꓙꓵꓽ ꓗ ꓥ꓿ ꓟꓶꓽ ꓦ ꓜꓯꓼ ꓝꓲꓸ ꓗꓪ ꓟꓶꓽ ꓦ ꓜꓯꓼ ꓡ꓾ ꓜꓻ ꓔꓶ ꓝꓲꓸ ꓗꓪ ꓜꓻ ꓣꓳ ꓡ ꓟ ꓪꓴ-ꓢ ꓡꓰ ꓔꓶ ꓔ ꓟ ꓙꓵꓽ ꓗ ꓕꓱ ꓡꓱ ꓙꓳ꓿ ꓟꓽ ꓞꓲ ꓝꓲ ꓓꓴ ꓕꓳ ꓪ ꓐꓯ ꓕꓯ ꓠꓬ ꓮꓸ ꓙꓬ ꓡꓳ ꓟ ꓡꓰ ꓠꓲ ꓮꓸ ꓙꓬ ꓟ ꓡꓰ ꓗꓪ ꓓꓶꓽ ꓙꓵꓽ ꓡ ꓓꓯ꓾ ꓮꓸ ꓙꓬ ꓟ ꓢꓴ ꓕꓽ ꓬꓲ ꓡꓳ ꓐꓱ ꓟ ꓕꓲ ꓙꓳ ꓟ ꓙꓴꓽ ꓘꓪ ꓖꓶ ꓟꓽ ꓢꓴ ꓬꓰ꓿ ꓕꓱ ꓟ ꓓꓯꓽ ꓢꓲ ꓖꓶ ꓟꓽ ꓓꓯ ꓡ꓿ ꓕꓱ ꓟ ꓑꓶꓸ ꓓꓴ ꓡꓳ ꓒꓱ ꓡꓰ ꓮ ꓡꓲ ꓟ ꓡꓰ ꓫꓬꓹ ꓑꓶꓸ ꓥ꓿ ꓕꓲ ꓘꓳꓼ ꓠꓽ ꓟꓶꓸ ꓠꓲ ꓠꓬ ꓦꓲ ꓪꓴꓸ ꓓꓵ ꓦꓯꓸ ꓕꓲ ꓘꓳꓼ ꓟ ꓠꓯ ꓙꓳ ꓢꓴ ꓠꓲ ꓙꓳ ꓡꓳ ꓘꓳꓼ ꓡꓳ ꓓꓳ꓿ ꓪꓴꓸ ꓡꓰ ꓥꓪ ꓠꓯ ꓠꓲ ꓡꓲ ꓘꓴꓽ ꓓꓽ ꓟ ꓡꓰ ꓖꓰ ꓠꓹ ꓟ ꓠꓬ ꓦ ꓡꓱ ꓐꓳ ꓟꓽ ꓓ꓿ ꓪꓴ-ꓢ ꓔꓶ ꓔ ꓟ ꓮꓽ ꓟꓬꓹ ꓫꓵ ꓠꓲ-ꓛꓴ ꓠꓯꓸꓼ ꓗꓪ ꓟꓳ ꓕꓱ ꓡꓱ ꓕ ꓟ ꓛꓸ ꓐꓯ ꓟ ꓘꓴꓽ ꓗꓪ ꓙꓳ ꓫꓵꓽ ꓘꓴꓽ ꓗꓪ ꓚꓰꓼ ꓔ ꓟ ꓙꓳ꓿ ꓖꓳ ꓟ ꓠꓯꓸꓼ ꓗꓪ ꓕꓲ ꓫꓵꓽ ꓟ ꓠꓬ ꓫꓵꓽ ꓥ ꓐꓯ ꓕꓯ ꓠꓬ ꓥꓪ ꓠꓬ ꓕꓱ ꓗꓪ ꓟꓳꓻ ꓓꓳ ꓢꓴ ꓕꓴꓽ ꓒꓰꓹ ꓓꓴ ꓟ ꓔꓯꓹ ꓦ ꓟꓽ ꓥ꓿ ꓥ ꓕꓱ ꓟ ꓕꓱ ꓡꓱ ꓡꓯꓼ ꓡꓲ ꓩꓴ ꓐꓯ ꓮ ꓡꓲ ꓗꓹ ꓬꓰ ꓕꓱ ꓗꓪ ꓙꓳ ꓡꓳ ꓥ꓿ ꓮ ꓗꓪ ꓮ ꓡꓲ ꓗꓪ ꓖꓰ ꓬꓰ ꓕꓱ ꓙꓳ ꓞꓰꓻ ꓬꓰ ꓪ꓿ ꓕꓱ ꓟ ꓪꓴ-ꓢ ꓔꓶ ꓔ ꓟ ꓬꓲ ꓡꓲꓽ ꓕꓲ ꓟ ꓥꓳ꓿ ꓕꓱ ꓟ ꓠꓴ ꓟꓽ ꓙꓲ ꓟ ꓠꓯ ꓢꓲ ꓜꓴ ꓓꓵ ꓓꓯ ꓢꓲ ꓥ ꓠꓽ ꓢꓲ ꓓꓵ ꓪꓴꓸ ꓓꓵ ꓚꓴ ꓢꓲ ꓡꓯꓼ ꓗꓸ ꓟ ꓗꓪ ꓙꓳ ꓜꓽ ꓖꓰ ꓕꓽ ꓟꓲꓽ ꓦꓲ ꓟ ꓗꓪ ꓙ ꓖꓴ ꓫꓱꓽ ꓬꓰ ꓐꓯ ꓢꓲ ꓕꓱ ꓡꓱ ꓫꓱꓽ ꓢꓴ ꓖꓶ ꓙꓳ ꓠꓯ ꓖꓪ ꓬꓲ ꓪꓵꓽ ꓔꓴ ꓬꓲ ꓧꓶꓽ ꓕꓲ ꓞꓳꓹ ꓙꓳ ꓟꓲ ꓛꓬ ꓗꓪ ꓪꓴꓸ ꓡꓰ ꓐꓯ ꓮꓽ ꓘꓶꓸ ꓡꓲꓽ ꓬꓰ ꓓꓴ ꓟ ꓙꓱ ꓦꓲ ꓟ ꓡꓰ ꓮ ꓡꓲ ꓐꓰ ꓢꓲ ꓙꓱ ꓠꓸ꓿ ꓪꓴꓸ ꓟ ꓖꓶ ꓪꓴ-ꓢ ꓔꓶ ꓔ ꓟ ꓬꓲ ꓡꓲꓽ ꓗꓪ ꓚꓳꓸ ꓠꓲ ꓥ꓿ ꓠꓬꓹ ꓙꓱ ꓠꓸ ꓓꓴ ꓟ ꓮꓸ ꓫꓵ ꓑꓶꓸ ꓓꓴ ꓙꓱ ꓠꓸ꓿ ꓮꓸ ꓠꓽ ꓟ ꓬꓲ ꓙꓱ ꓟꓽ ꓠ ꓢꓲ ꓠꓬꓲ ꓟꓽ ꓬꓲ ꓙꓱ ꓠ ꓮꓸ ꓫꓵ ꓑꓶꓸ ꓓꓴ ꓥ ꓕꓱ ꓟ ꓔꓯ ꓣꓳ ꓙꓽ ꓜꓲˍ꓿ ꓪꓴ-ꓢ ꓔꓶ ꓔ ꓟ ꓙꓵꓽ ꓗ ꓕꓱ ꓟ ꓬꓲ ꓚꓱꓹ ꓕꓱ ꓟ ꓔꓯ ꓟꓲ ꓢꓴ ꓚꓲ ꓚ ꓢꓴ ꓐꓯ ꓕꓽ ꓠꓽ ꓠꓲ ꓮ ꓘꓶꓸ ꓟꓲ ꓓꓴ ꓙꓳˍ꓿ ꓠꓬꓲ ꓟꓲ ꓖꓳ ꓟ ꓔꓯ ꓟꓲ ꓠꓹ ꓟ ꓬꓲ ꓙꓵꓽ ꓣꓳ ꓔꓯ ꓟꓽ ꓙꓳˍ ꓕꓱ ꓗꓪ ꓥ꓿ ꓖꓳ ꓡꓱ ꓥ ꓟꓲ ꓙꓵꓽ ꓗ ꓠꓽ ꓟꓬ ꓫꓵꓽ ꓙꓳˍ꓿ ꓪꓴ-ꓢ ꓥ ꓟꓲ ꓔꓶ ꓔ ꓟ ꓔꓯ ꓬꓲ ꓛꓳ ꓔꓬ ꓥ꓿ ꓥ ꓜꓽ ꓠꓴ ꓥ ꓜꓽ ꓟꓶ ꓠꓴ ꓮꓸ ꓙꓬ ꓡꓳ ꓛꓲ ꓡ ꓐꓷ ꓮꓸ ꓙꓬ ꓟ ꓔꓯ ꓕꓳ ꓕꓽ ꓦꓵ ꓬꓰ ꓥ꓿ ꓳ ꓡꓱ ꓖꓶ ꓠꓴ ꓔꓯ ꓥ ꓫꓸ ꓠꓬꓲ ꓤ ꓠꓲ ꓮꓸ ꓙꓬ ꓟ ꓟꓽ ꓦꓵ ꓝꓲ ꓥ ꓓꓯꓽ ꓢꓲ ꓫꓱꓽ ꓪ ꓡꓰ ꓫꓱꓽ ꓓꓰ ꓥ ꓐꓯ ꓢꓲ ꓠꓲ ꓕꓲ ꓣꓳ ꓔꓯ ꓠꓽ ꓫꓱꓽ ꓝꓲ ꓕꓲ ꓣꓳ ꓔꓯ ꓠꓽ ꓟꓽ ꓫꓱꓽ ꓝꓲ ꓖꓶ ꓟꓽ ꓬꓰ꓿ ꓮꓸ ꓙꓬ ꓓꓯꓽ ꓢꓲ ꓫꓱꓽ ꓢꓴ ꓕꓲ ꓣꓳ ꓮꓽ ꓙꓳ ꓠꓬꓲ ꓢꓲ ꓥ ꓡꓰ ꓟ ꓥ꓿ ꓢꓲ ꓒꓽ ꓬꓰ-ꓢꓴ ꓒꓲ-ꓕꓱ ꓖꓶ ꓫꓱꓽ ꓠꓬꓲ ꓖꓳ ꓡꓱ ꓖꓶ ꓡꓯꓽ ꓘꓳ ꓡꓯꓽ ꓶꓸ ꓛꓳ ꓕꓽ ꓕꓲ ꓡꓬ ꓬꓲ ꓡꓲꓽ ꓟꓽ ꓥ ꓡꓰ ꓐꓯ ꓢꓲ ꓣꓳ ꓕꓳ ꓦꓱ ꓣꓳ ꓪ꓿ ꓮ ꓐꓶ ꓠꓴ ꓙꓵꓻ ꓠꓲꓹ ꓟꓽ ꓙꓳ꓿ ꓪꓴꓸ ꓐꓯ ꓙꓵꓻ ꓠꓲꓹ ꓙꓳ ꓕꓽ ꓮꓽ ꓟꓯꓹ ꓫꓵꓽ ꓬꓰ ꓠꓹ ꓐꓷ꓿ ꓪꓴꓸ ꓡꓰ ꓥ ꓟꓲ ꓣꓳ ꓖꓶ ꓙꓵꓻ ꓠꓲꓹ ꓙꓳ ꓥꓳ ꓡꓰ ꓮꓸ ꓙꓰ ꓟꓽ ꓔꓲ ꓫꓱꓽ ꓟꓽ ꓠꓸ ꓢꓲ ꓙꓵꓻ ꓠꓲꓹ ꓖꓶ ꓟꓽ ꓫꓱꓸ ꓡꓯꓽ ꓘꓳ꓿ ꓪꓴꓸ ꓡꓰ ꓠꓬꓲ ꓣꓱꓽ ꓛꓰ ꓖꓶ ꓟꓽ ꓫꓱꓸ ꓡꓯꓽ ꓘꓳ꓾ ꓙꓵꓻ ꓠꓲꓹ ꓖꓶ ꓟꓽ ꓫꓱꓸ ꓡꓯꓽ ꓘꓳ ꓟ ꓟꓯꓹ ꓫꓵꓽ ꓙꓳ꓿ ꓠꓴ ꓮ ꓠꓬ ꓛꓲ ꓙꓵꓻ ꓠꓬꓹ ꓐꓯ ꓖꓶ ꓠꓲ ꓥ ꓠꓽ ꓙꓵꓻ ꓠꓲꓹ ꓮ ꓘꓶꓸ ꓙꓳ ꓐꓯ ꓢꓲ ꓢꓲ ꓜꓴ ꓓꓴ ꓚ ꓔꓷꓹ ꓞꓰꓻ ꓠꓬꓲ ꓟꓵ ꓠꓬ ꓙꓱꓻ ꓡ ꓐꓷ ꓮꓽ ꓢꓷ ꓟꓽ ꓐ ꓡ ꓖꓶ ꓟꓽ ꓐꓯ ꓖꓳ ꓡꓱ ꓥ ꓟꓲ ꓥꓪ ꓠꓬ ꓟꓽ ꓟꓳꓻ ꓝꓳꓸ ꓢꓲ ꓢꓴ ꓟꓳꓻ ꓝꓳꓸ ꓫꓵꓽ ꓞꓳ ꓤ ꓔꓯ ꓖꓶ ꓟꓽ ꓐꓯ ꓙꓽ ꓠꓬꓲ ꓢꓲ ꓖꓳ ꓡꓱ ꓠꓬꓲ ꓠꓬꓲ ꓟꓲ ꓣꓳ ꓪꓴ-ꓢ ꓐꓯ ꓘꓶ ꓔꓯ ꓔꓱꓹ ꓠꓬꓲ ꓕꓯ ꓙꓵꓽ ꓗ ꓕꓱ ꓡꓱ ꓮꓽ ꓟꓬꓹ ꓫꓵꓽ ꓙꓳ꓿ ꓮ ꓕꓯ ꓢꓲ ꓒꓽ ꓟ ꓤ ꓠꓲ ꓔꓶ ꓔ ꓪꓳ ꓫꓵꓽ ꓙꓵꓽ ꓗ ꓙꓳ꓿ ꓙꓵꓽ ꓗ ꓙꓳ ꓕꓱ ꓟ ꓠꓽ ꓠꓲ ꓑ ꓫꓬꓼ ꓐꓴ ꓟꓽ ꓢꓰꓼ ꓡꓯꓽ ꓘꓳ ꓠꓹ ꓟ ꓐꓱ ꓬꓲ ꓠꓹ ꓠꓯꓸ ꓙꓳ ꓮꓸ ꓔꓳꓸ ꓢꓲꓽ ꓢꓲꓽ ꓟ ꓗꓪ ꓙ ꓖꓴ ꓟ ꓕꓱ ꓡꓱ ꓙ ꓖꓴ ꓗꓯ ꓟ ꓗꓪ ꓛꓲ ꓕꓽ ꓕꓲ ꓛꓱꓽ ꓠꓽ ꓢꓲꓽ ꓢꓲꓽ ꓕꓲ ꓛꓱꓽ ꓠꓽ ꓠꓲꓹ ꓛꓵ ꓕꓱ ꓡꓱ ꓚꓳ ꓡꓯꓽ ꓘꓳ ꓢꓲ ꓖꓬ ꓠꓲꓹ ꓛꓵ ꓕꓲ ꓧꓪꓹ ꓖꓪ ꓕꓲ ꓧꓪꓹ ꓖꓪ ꓕꓲ ꓧꓪꓹ ꓐꓯ ꓢꓲ ꓠꓲ ꓕꓲ ꓜꓴꓻ ꓟ ꓖꓬ ꓖꓳ ꓜꓴꓻ ꓟ ꓔꓯ ꓟꓽ ꓖꓰ ꓝꓲ ꓙꓵꓽ ꓗ ꓟ ꓔꓯ ꓛꓳ ꓠꓹ ꓔ ꓪꓳ ꓫꓵꓽ ꓠꓬꓲ ꓗꓪ ꓢꓲꓽ ꓢꓲꓽ ꓙꓳ ꓠꓬꓲ ꓠꓴ ꓕꓽ ꓖꓰ ꓥ꓿ ꓥ ꓠꓽ ꓣꓱꓽ ꓛꓰ ꓠꓯꓸ ꓗꓪ ꓔꓬ ꓥ ꓐꓯ ꓢꓲ ꓠꓴ ꓖꓰ ꓠꓬꓲ ꓠꓯꓸ ꓗꓪ ꓪꓴ-ꓢ ꓣꓱꓽ ꓛꓰ ꓟ ꓠꓬ ꓠꓴ ꓔꓯ ꓗꓪ ꓪꓽ ꓪꓴꓽ ꓘꓳ ꓓꓴ ꓟꓽ ꓙꓳ ꓟ ꓠꓬꓲ ꓕꓱ ꓙꓵꓽ ꓡꓯꓽ ꓘꓳ ꓓꓴ ꓟ ꓠꓽ ꓠꓴ ꓪꓴ-ꓢ ꓔꓬ ꓗꓪ ꓑꓲ ꓬꓰ ꓥ ꓟꓽ ꓢꓷꓸ ꓬꓲ ꓠꓯ ꓞꓲꓼ ꓠꓬ ꓑꓲ ꓬꓰ ꓥ ꓟꓽ ꓢꓷꓸ ꓬꓲ ꓕꓱ ꓣꓱꓽ ꓛꓰ ꓠꓯꓸ ꓗꓪ ꓔꓬ ꓢꓴ ꓥ ꓟꓲ ꓛꓳ ꓠꓹ ꓔ ꓪꓳ ꓫꓵꓽ ꓳ ꓐꓶꓽ ꓓꓰꓽ ꓙꓳ꓾ ꓬꓲ ꓡꓲꓽ ꓬꓲ ꓚꓱꓹ ꓙꓳ꓿ ꓪꓴ-ꓢ ꓠꓯꓸ ꓗꓪ ꓥ ꓟꓲ ꓕꓱ ꓡꓱ ꓥꓳ꓿ ꓣꓱꓽ ꓛꓰ ꓙꓳ ꓢꓴ ꓥ ꓟꓲ ꓛꓳ ꓠꓹ ꓔ ꓪꓳ ꓫꓵꓽ ꓙꓳ꓿ ꓥꓪ ꓠꓬ ꓕꓯꓹ ꓟꓵꓽ ꓗꓪ ꓛꓲ ꓡ ꓕꓽ ꓥꓪ ꓠꓬ ꓕꓱ ꓮꓸ ꓔꓳꓸ ꓢꓲꓽ ꓢꓲꓽ ꓗꓪ ꓖꓶ ꓠꓹ ꓥꓳ꓿ ꓮꓸ ꓔꓳꓸ ꓠꓲꓹ ꓛꓵꓽ ꓗꓪ ꓖꓶ ꓖꓬ ꓥꓳ꓿ ꓐꓶꓽ ꓟꓵꓽ ꓗꓪ ꓖꓬ ꓕꓽ ꓙꓱ ꓦꓲ ꓡꓯꓹ ꓟꓽ ꓖꓶ ꓪꓴꓽˍ ꓥꓳ꓿ ꓬꓲ ꓒꓵꓽ ꓖꓶ ꓐꓶꓽˍ ꓥꓳ꓿ ꓪꓲ-ꓢ ꓟ ꓔꓯ ꓕꓯꓼ ꓡ ꓕꓽ ꓕꓲ ꓘꓳꓼ ꓟ ꓠꓬ ꓟꓶ ꓠꓬꓲ ꓠꓹ ꓟ ꓐꓱ ꓖꓶ 2000 3000 ꓐꓶ ꓠ ꓔꓯ ꓐꓶꓽˍ ꓥꓳ꓿ ꓥ ꓖꓶ ꓬꓲ ꓡꓲꓽ ꓬꓲ ꓚꓱꓹ ꓛꓳˍ ꓥꓳ꓿ ꓥ ꓪꓴꓸ ꓠꓬꓲ ꓫꓵꓽ ꓮꓽ ꓙꓵ ꓛꓳ ꓫꓬ ꓡꓰ ꓥꓪ ꓠꓽ ꓕꓯꓹ ꓑ ꓫꓬꓼ ꓥꓳ ꓐꓯ ꓠꓯꓸ ꓐꓯ ꓟꓽ ꓠ꓿ ꓠꓴ ꓥ ꓟꓲ ꓥꓪ ꓥ ꓟꓲ ꓬꓲ ꓡꓲꓽ ꓛꓳ ꓔꓬ ꓥ ꓐꓯ ꓢꓲ ꓪꓴ-ꓢ ꓑ ꓫꓬꓼ ꓥ ꓐꓯ ꓟꓽ ꓠ ꓢꓰꓽ꓿ ꓪꓴ-ꓢ ꓑ ꓫꓬꓼ ꓒꓬꓱꓼ ꓡ ꓠꓹ ꓟ ꓬꓲ ꓚꓱꓹ ꓬꓲ ꓛꓲ ꓕꓳꓼ ꓓꓯ ꓓꓴ ꓙꓳˍ꓿ ꓠꓴ ꓓꓯ ꓦ ꓪꓯꓼ ꓓꓯ ꓡꓰ ꓟꓽ ꓓꓯ ꓢꓲ ꓠꓲ ꓥꓪ ꓠꓽ ꓣꓱꓽ ꓛꓰ ꓠꓯꓸ ꓗꓪ ꓔꓬ ꓢꓴ ꓥ꓿ ꓥꓪ ꓠꓽ ꓕꓯꓹ ꓟꓵ ꓔꓬ ꓠꓯ꓾ ꓥꓪ ꓠꓬ ꓕꓯꓹ ꓟꓵ ꓔꓬ ꓢꓴ ꓥꓳ꓿ ꓖꓳ ꓡꓱ ꓟꓲ ꓥꓪ ꓕꓯꓹ ꓑ ꓫꓬꓼ ꓟꓽ ꓥ꓿ ꓕꓯꓹ ꓑ ꓫꓬꓼ ꓥ ꓡꓳ ꓐꓰ ꓥꓪ ꓐꓯ ꓟꓲ ꓐꓯ ꓟꓽ ꓐ ꓡ꓿ ꓐꓯ ꓟꓲ ꓟꓽ ꓐꓯ ꓔꓬ꓿ ꓮꓸ ꓫꓵ ꓑꓶꓸ ꓓꓴ ꓥꓪ ꓠꓬ ꓕꓯꓹ ꓑ ꓫꓬꓼ ꓬꓰ ꓠꓹ ꓟ ꓐꓱ ꓛꓲ ꓕꓳꓼ ꓓꓯ ꓟꓽ ꓡꓳ ꓬꓰ ꓢꓲ꓾ ꓓꓯ ꓟꓽ ꓑꓲ ꓬꓰ ꓢꓲ꓿ ꓖꓳ ꓡꓱ ꓟꓲ ꓥꓪ ꓔꓬ ꓠꓹ ꓕꓯꓹ ꓟꓵ ꓗꓪ ꓖꓳ ꓡꓱ ꓟꓲ ꓑ ꓫꓬꓼ ꓠꓬ ꓟꓽ ꓥ꓿ ꓖꓳ ꓡꓱ ꓠꓬꓲ ꓣꓳ ꓠꓬ ꓪꓴ-ꓢ ꓣꓱꓽ ꓛꓰ ꓑꓯꓹ ꓟꓶˍ ꓟ ꓮꓽ ꓟꓯꓸ ꓑꓯꓹ ꓟꓶˍ ꓟ ꓙꓳˍ꓿ ꓖꓳ ꓡꓱ ꓟꓲ ꓚꓵ ꓚꓵ ꓪꓴ-ꓢ ꓤ ꓠꓱ ꓥ꓿ ꓪꓴ-ꓢ ꓤ ꓠꓱ ꓑꓯꓹ ꓟꓶˍ ꓕꓲ ꓩꓴ ꓟ ꓥ꓿ ꓥ ꓠꓬ ꓪꓴ-ꓢ ꓠꓲ ꓚꓰꓼ ꓔ ꓟ ꓠꓯꓸꓼ ꓗꓪ ꓠꓴ ꓖꓶ ꓬꓲ ꓔꓯ ꓦ ꓡꓱ ꓟꓽ ꓦ ꓡꓱ ꓚꓵ ꓚꓵ ꓝꓸ ꓡꓯꓽ ꓘꓳ ꓟꓽ ꓝꓸ ꓡꓯꓽ ꓘꓳ ꓐꓯ ꓖꓶ ꓬꓲ ꓤ ꓠꓱ ꓥ ꓐꓯˍ ꓟ ꓗꓪ ꓠꓴ ꓔꓬ ꓥꓪ꓿ ꓪꓴꓸ ꓡꓰ ꓐꓯ ꓖꓶ ꓠꓲ ꓕꓯꓹ ꓒ ꓖꓶ ꓠꓲ ꓪꓴ-ꓢ ꓙꓵꓽ ꓗ ꓠꓯꓸ ꓗꓪ ꓔꓬ ꓥꓳ ꓡꓰ ꓖꓶ ꓪꓴ-ꓢ ꓤ ꓠꓱ ꓟꓽ ꓥ ꓢꓰꓽ꓿ ꓕꓲ ꓐꓱ ꓠꓬ ꓥ ꓥꓳ꓾ ꓕꓲ ꓐꓱ ꓠꓬ ꓟꓽ ꓥ꓿ ꓞꓳ ꓫꓵꓽ ꓞꓳ ꓙꓰ ꓕꓱ ꓡꓱ ꓥꓳ꓾ ꓧꓪꓽ ꓒꓴ ꓒ ꓖꓶ ꓕꓱ ꓡꓱ ꓥꓳ꓿ ꓮꓽ ꓠꓱ ꓪꓴ-ꓢ ꓠꓬ ꓮ-ꓐ-ꓡ-ꓦ ꓔꓯ ꓘꓴꓻ ꓢꓲ ꓠꓬꓲ ꓬꓲ ꓔꓯ ꓙꓵꓽ ꓗ ꓖꓶ ꓠꓹ ꓟ ꓐꓱ ꓶ ꓬꓲ ꓠꓬꓲ ꓠꓬꓲ ꓗꓪ ꓟꓽ ꓖꓶ ꓗꓸ ꓠꓯ ꓟꓳ-ꓫꓲ ꓦꓬꓼ ꓠꓬꓲ ꓗꓪ ꓖꓶ꓿ ꓮ-ꓐ-ꓡ-ꓦ ꓠꓬ ꓙꓵꓻ ꓠꓲꓹ ꓗꓪ ꓐꓰ ꓠ ꓡꓳꓸ ꓢꓲ ꓠꓲ ꓮꓸ ꓫꓵ ꓙꓵꓽ ꓗ ꓟꓽ ꓙꓳ꓿ ꓟꓳ-ꓫꓲ ꓙꓵꓽ ꓗ ꓟ ꓞꓲ ꓚꓳꓽ ꓟ ꓖꓶ ꓟꓽ ꓙꓳ ꓢꓲ꓿ ꓮ-ꓐ-ꓡ-ꓦ ꓔꓯ ꓘꓴꓻ ꓢꓲ ꓠꓲ ꓥꓪ ꓠꓴ ꓔꓯ ꓟꓵꓽ ꓕꓲ ꓟ ꓖꓴ ꓠꓲ ꓡꓯꓸ ꓐꓯ ꓕꓯ ꓙꓵꓻ ꓠꓲꓹ ꓗꓪ ꓐꓰ ꓠ ꓡꓳꓸ ꓢꓲ ꓠꓲ ꓪꓴ-ꓢ ꓐꓯˍ ꓟ ꓔꓯ ꓛꓳ ꓪ꓿ ꓙꓵꓻ ꓠꓲꓹ ꓗꓪ ꓐꓰ ꓛꓳˍ ꓐꓯ ꓕꓯ ꓠꓬ ꓬꓲ ꓠꓬ ꓪꓴꓸ-ꓣ ꓟꓵꓽ ꓗꓪ ꓔꓬ꓿ ꓥꓪ ꓠꓬ ꓪꓴ-ꓢ ꓠꓴ ꓐꓯˍ ꓟ ꓔꓯ ꓙꓵꓻ ꓥ ꓐꓯ ꓢꓲ ꓬꓲ ꓟꓵꓽ ꓔꓯ ꓧꓹ ꓦꓲ ꓢꓲ ꓠꓲ ꓘꓷ-ꓠ ꓟꓵꓽ ꓗꓪ ꓛꓲ ꓡ ꓠꓹ ꓔ ꓟꓽ ꓧꓹ ꓦꓲ ꓥꓳ ꓐꓯ ꓠꓽ ꓠꓲ ꓙꓵꓻ ꓠꓲꓹ ꓙꓳˍ ꓡꓳ ꓐꓯ ꓟꓽ ꓠ ꓬꓲ ꓟꓽ ꓥ ꓡ꓿ ꓬꓲ ꓟꓵꓽ ꓔꓯ ꓛꓬꓻ ꓦꓲ ꓕꓽ ꓛꓬꓻ ꓦꓲ ꓐꓯ ꓕꓽ ꓛꓬꓻ ꓦꓲ ꓪ꓿ ꓮ ꓡꓲ ꓟ ꓠꓲ ꓐꓯˍ ꓪꓴ-ꓢ ꓠꓲ ꓐꓯˍ ꓮꓸ ꓫꓵ ꓑꓶꓸ ꓓꓴ ꓗꓪ ꓛꓲ ꓪ꓿ ꓪꓴ-ꓢ ꓠꓲ ꓖꓰ ꓐꓯ ꓧꓪ ꓠꓲ ꓖꓰ ꓪ꓿ ꓮꓸ ꓫꓵ ꓖꓴˍ ꓙꓳ ꓐꓯ ꓟꓵꓽ ꓕꓲ ꓟ ꓖꓴˍ ꓙꓳ꓿ ꓠꓴ ꓞꓲꓼ ꓤ ꓡꓯꓹ ꓤ ꓠꓬ ꓔꓴ ꓔꓴ ꓟꓶꓽ ꓟꓶ ꓢꓯꓹ ꓢꓯꓹ ꓖꓴˍ ꓙꓳ꓿ ꓬꓲ ꓤ ꓕꓲ ꓣꓳ ꓡꓰ ꓟꓽ ꓙꓳˍ ꓟ ꓗꓪ ꓙꓵꓻ ꓠꓲꓹ ꓗꓪ ꓐꓰ ꓪꓴ-ꓢ ꓐꓯˍ ꓟ ꓔꓯ ꓠ ꓡꓳꓸ ꓢꓲ ꓠꓲ ꓡ ꓞꓳ ꓣꓱꓽˍ ꓟ ꓗꓪ ꓟꓲꓽ ꓬꓰ ꓓꓳ ꓡ ꓪ꓿ ꓕꓱ ꓖꓳ ꓟ ꓑꓶꓸ ꓓꓴ ꓘꓶꓹ ꓠꓽ ꓟꓵꓽ ꓗꓪ 25 ꓘꓳꓼ ꓔꓬ ꓗꓷ ꓕꓯ ꓢꓲ ꓬꓲ ꓤ ꓬꓲ-ꓢ ꓦꓵꓻ ꓡ ꓥ꓿ ꓗꓸ ꓠꓲ ꓬꓲ-ꓢ ꓖꓶ ꓬꓲ ꓤ ꓕꓲ ꓣꓳ ꓙꓳˍ ꓟ ꓬꓲ ꓤ ꓠꓬꓲꓽ ꓫꓵꓸ ꓙꓳ ꓡ ꓥ꓿ ꓬ-ꓗꓴ ꓐꓰ ꓬꓲ-ꓢꓳ꓿ ꓮ ꓕꓯ ꓬ-ꓗꓴ ꓬꓲ ꓤ 12 ꓣꓳ ꓙꓳˍ ꓥ꓿ ꓗꓸ ꓠꓲ ꓬꓲ-ꓢꓷ-ꓡꓰ ꓡ ꓞꓳ ꓕꓱ ꓡꓰ ꓟꓬꓱꓽ ꓡ ꓬꓲ-ꓙꓲ ꓟꓵꓽ ꓗꓪ ꓕꓲ ꓧꓪꓹ ꓖꓰ ꓢꓲ ꓙꓳ ꓗꓪ ꓚꓳ ꓑꓸ ꓜꓱꓽ ꓢꓲ 400 ꓘꓳꓼ ꓟꓽ ꓞꓲ ꓛꓲ꓿ ꓗꓸ ꓠꓲ ꓟꓳ-ꓫꓲ ꓠꓲ ꓧꓳꓽ ꓓꓳ ꓡ ꓢꓲ ꓠꓽ ꓪꓽ ꓚꓲ ꓟꓵꓽ ꓗꓪ ꓪꓴ-ꓢ ꓠꓲ ꓙꓵꓽ ꓗ ꓖꓶ ꓪ꓿ ꓙꓵꓽ ꓗ ꓖꓶ ꓓꓴ ꓟ ꓠ ꓐꓽ ꓕꓲ ꓬꓲ ꓚꓰ ꓟ ꓠꓬ 10 ꓟ ꓥ꓿ ꓖꓳ ꓟ ꓕꓯꓽ ꓢꓲ ꓠꓬ ꓮ ꓡ ꓛꓳꓼ ꓦꓬꓻ ꓟ ꓙꓳˍ ꓬꓲ꓿ ꓮ ꓣꓳ ꓔꓲꓸ ꓮ ꓡꓲ ꓔꓲ꓾ ꓮ ꓛꓵꓽ ꓔꓲꓸ ꓮ ꓡꓲ ꓔꓲ꓾ ꓮ ꓕꓯꓽ ꓔꓲꓸ꓾ ꓮ ꓫꓵꓽ ꓐꓱ ꓔꓲꓸ꓾ ꓜꓻ ꓔꓲꓸ ꓮ ꓡꓲ ꓔꓲ꓾ ꓡꓱꓽ ꓬꓲ ꓡ ꓞꓳ ꓔꓯ ꓔꓳꓹ ꓙ ꓮ ꓡꓲ ꓔꓳꓹ ꓙ꓾ ꓜꓲꓼ ꓦꓲ ꓪꓽ ꓘꓴ ꓦꓲ ꓗꓪ ꓟꓲꓽ ꓬꓰˍ ꓟ ꓔꓯ ꓐꓯ ꓖꓴ ꓟꓽ ꓓ ꓠꓽ ꓦꓰꓼ ꓠꓬꓲ ꓗꓪ ꓔꓯ ꓟꓳꓻ ꓮ ꓡꓲ ꓬꓰˍ ꓟ ꓮꓽ ꓟꓯꓹ ꓕꓱ ꓡꓱ ꓙꓳ꓿ 600 ꓫꓵꓽ ꓬꓴ-ꓔ ꓡ ꓞꓳ ꓐꓴ ꓠꓬ ꓙꓵꓽ ꓗ ꓕꓱ ꓡꓱ ꓙꓳˍ ꓥ꓿ ꓙꓵꓽ ꓗ ꓗꓳ ꓟꓬ ꓛꓳ ꓔꓬ ꓥ ꓟꓲ ꓢꓲ ꓒꓽ ꓬꓰ-ꓢꓴ ꓟꓲ ꓠꓯ ꓗꓪ ꓡꓻ ꓟ ꓦꓬꓼ ꓠꓬꓲ ꓗꓪ ꓡꓰ ꓐꓯˍ ꓐꓯ ꓕꓯ ꓞꓳ ꓤ ꓠꓬ ꓙꓵꓽ ꓗ ꓔꓯ ꓛꓳˍ ꓟ ꓗꓪ ꓐꓰ ꓙꓵꓻ ꓫꓬꓻ ꓟ ꓚꓬꓹ ꓟꓶ ꓟꓽ ꓓ ꓟ ꓑꓶꓸ ꓓꓴ ꓬꓲ ꓙꓵꓹ ꓐꓲ ꓡ ꓕꓯ ꓪꓴ-ꓢ ꓠꓬ ꓬꓲ ꓤ ꓔꓲ ꓔꓯ ꓟꓲ ꓠꓯ ꓗꓪ ꓞꓲ ꓩꓴ ꓡꓳ꓿ ꓖ-ꓡ-ꓕꓲ-ꓬ ꓕꓳ 4 ꓕꓱ ꓗꓪ ꓐꓯ ꓠꓬ ꓦꓬꓼ ꓠꓬꓲ ꓐꓲ ꓡ ꓕꓯ ꓬꓲ ꓤ ꓔꓲ ꓔꓯ ꓟꓲ ꓠꓯ ꓗꓪ ꓞꓲ ꓩꓴ ꓡ꓿ ꓬꓰ-ꓢꓴ ꓟꓲ ꓠꓯ ꓗꓪ ꓡꓻ ꓓꓴ ꓟ ꓠꓬ ꓙꓵꓽ ꓗ ꓮꓽ ꓙꓵ ꓔꓯ ꓬꓰ ꓐꓲ ꓡꓰ ꓝꓲ ꓠꓹ ꓟ꓿ ꓙꓵꓽ ꓗ ꓬꓰ ꓐꓲ ꓡꓰ ꓠꓹ ꓟ ꓠꓽ ꓠꓲ ꓚꓬꓴ ꓟꓶ ꓚꓱꓹ ꓔꓯ ꓟꓳꓸ ꓐꓯˍ ꓟ ꓥ ꓪ꓿ ꓚꓬꓴ ꓟꓶ ꓠꓹ ꓟ ꓚꓱꓹ ꓠꓽ ꓠꓲ ꓮ ꓣꓳ ꓔꓲꓸˍ ꓟ ꓗꓪ ꓚꓳ ꓚꓲ ꓛꓬ ꓞꓳ ꓙꓳ ꓢꓯꓼ ꓕꓵꓼˍ ꓟ ꓗꓪ ꓚꓳ ꓪꓴ-ꓢ ꓔꓯ ꓟꓳꓻ ꓪ ꓟꓽ ꓓ꓿ ꓬꓰ-ꓢꓴ ꓬꓲ ꓫꓵꓽ ꓗꓪ ꓐꓰ ꓟꓽ ꓥ ꓠꓬ ꓙꓱꓽ ꓤ ꓟ ꓤ ꓫꓱꓽ ꓗꓪ ꓐꓰ ꓫꓵꓽ ꓗꓪ ꓐꓰ ꓠꓬ ꓝꓴꓲ ꓕꓱ ꓟ ꓞꓲꓽ ꓧꓪꓸ ꓟꓽ ꓐ ꓡ꓿ ꓕꓱ ꓟ ꓑꓶꓸ ꓓꓴ ꓠꓲ ꓬꓰ-ꓢꓴ ꓠꓬ ꓡꓯꓼ ꓐꓳ ꓔꓶꓸ ꓓꓴ ꓗꓪ ꓣꓳ ꓝꓴꓲ ꓐꓱ ꓫꓵꓽ ꓙ ꓗꓷ ꓟ ꓥꓳ꓿ ꓬꓲ ꓫꓵꓻ ꓢꓲ ꓢꓯꓸ ꓬꓲꓼ ꓡ ꓠꓬ ꓬꓲ ꓟꓬꓱ ꓔꓯ ꓙꓵꓻ꓿ ꓬꓳ-ꓦ ꓕꓳ 1 ꓕꓱ 12 ꓝꓲꓸ ꓗꓪ ꓐꓯ ꓕꓯ ꓬꓲ ꓔꓯ ꓙꓵꓻ ꓢꓴ ꓬꓲ ꓔꓯ ꓘꓳ ꓣꓴ ꓢꓴ ꓮꓽ ꓙꓵ ꓠꓬ ꓪꓴ-ꓢ ꓤ ꓒꓬꓱꓼ ꓡ ꓠꓹ ꓟ ꓙꓵꓻ ꓪ꓿ ꓟꓲ ꓠꓯ ꓞꓳ ꓤ ꓔꓯ ꓖꓶ ꓔ ꓡꓳ ꓐꓯ꓾ ꓠꓴ ꓔꓯ ꓖꓶ ꓔ꓾ ꓥꓪ ꓔꓯ ꓖꓶ ꓔ꓾ ꓬꓲ ꓔꓯ ꓙꓵꓻ꓾ ꓬꓲ ꓔꓯ ꓘꓳ ꓣꓴ꓾ ꓬꓲ ꓟꓬꓱ ꓔꓯ ꓣꓷꓠꓸ꓿ ꓗꓸ ꓠꓯꓸ ꓠꓱꓸ ꓐꓯ ꓕꓳ ꓗꓪ ꓐꓯˍ ꓟ ꓐꓯ ꓕꓯ ꓟ-ꓕꓲ ꓕꓳ 28 ꓕꓱ ꓗꓪ ꓐꓹ ꓐ ꓜꓽ ꓔꓲ ꓢꓲꓽ ꓫꓬ ꓟ ꓦ ꓟꓲ ꓗꓪ ꓐꓬ ꓡꓰ ꓬꓰ ꓗꓳ ꓓꓱ ꓔꓲ꓾ ꓗꓳ ꓓꓱ ꓔꓲ ꓕꓯ ꓠꓴ ꓪꓽ ꓙꓲ-ꓢꓴ ꓢꓲ ꓤ ꓞꓳ ꓙꓳ ꓙꓲꓽ ꓙꓳˍ ꓟ ꓡꓰ ꓐꓰ ꓒꓵꓽ ꓒꓵꓽ ꓡꓰ ꓠꓴ ꓪꓽ ꓔꓯ ꓘꓴꓻ ꓔ ꓢꓴ ꓔꓯ ꓛꓳˍ ꓕꓯ ꓮ ꓡꓲ ꓐꓰ ꓞꓳ ꓙꓳ ꓠ ꓔ ꓟ ꓳꓸ ꓟ ꓒꓵꓽ ꓒꓵꓽ ꓡꓰ ꓞꓳ ꓙꓳ ꓐꓯˍ ꓥ꓿ ꓢꓯꓼ ꓟꓬ ꓟꓶ ꓠꓹ ꓟ ꓐꓱ ꓶ ꓕꓲ ꓠꓬ ꓫꓵꓽ ꓬꓰ ꓐꓯꓳ ꓫꓵꓽ ꓟꓽ ꓥ꓿ ꓟꓳ-ꓫꓲ ꓙꓵꓽ ꓗ ꓗꓪ ꓠꓽ ꓠꓴ ꓕꓲ ꓟꓬ ꓫꓵꓽ ꓬꓰ ꓠꓬ ꓠꓴ ꓔꓯ ꓙꓵꓻ ꓫꓬꓹ ꓟ ꓚꓬꓹ ꓖꓶ ꓡ ꓠꓹ ꓟ ꓐꓱ ꓢꓯꓼ ꓕꓵꓼ ꓝꓲꓳ ꓫꓵꓽ꓿ ꓬꓰ-ꓢꓴ ꓠꓯꓸꓼ ꓗꓪ ꓠꓬ ꓣꓱꓽ ꓛꓰ ꓗꓪ ꓠꓬ ꓡꓰ ꓥ꓿ ꓬꓲ ꓔꓯ ꓙꓵꓻ ꓗꓷ ꓠꓬ ꓠꓴ ꓔꓯ ꓣꓱꓽ ꓛꓰ ꓗꓪ ꓐꓰ ꓙꓵꓻ ꓫꓬꓹ ꓟ ꓚꓬꓹ ꓖꓶ꓾ ꓚꓬꓹ ꓖꓶ ꓓꓳ ꓡꓰ ꓗꓸ ꓠꓯꓸ ꓞꓳ ꓙꓳ ꓚꓱꓹ ꓙꓳˍ ꓢꓲ ꓥ꓿ ꓢꓯꓼ ꓟꓬ ꓟꓶ ꓠꓹ ꓟ ꓐꓱ ꓶ ꓠꓴ ꓬꓰ-ꓢꓴ ꓔꓯ ꓚꓵ ꓚꓵ ꓘꓳ ꓣꓴ ꓠꓴ ꓢꓯꓼ ꓟꓬ ꓝꓸ ꓟꓶ ꓥꓳ ꓐꓯ ꓠꓬ ꓬꓲ ꓠꓯꓸꓼ ꓗꓪ ꓠꓴ ꓠꓬ ꓚꓬꓴ ꓟꓶ ꓔ ꓟ ꓞꓳ ꓤ ꓒꓬꓱꓼ ꓡ ꓪ꓿ ꓫꓬꓹ ꓦꓵ ꓔ ꓟ ꓞꓳ ꓤ ꓒꓬꓱꓼ ꓡ ꓪ꓿ ꓬꓳ-ꓦ ꓕꓳ 3 ꓕꓱ 60 ꓛꓲ ꓗꓪ ꓐꓯ ꓠꓬ ꓠꓲ-ꓘꓳ-ꓓꓲ-ꓟꓴ ꓔꓯ ꓡꓰ ꓐꓯ꓾ ꓬꓲ ꓙꓬ ꓐꓰ ꓦ ꓡꓰ ꓫꓬꓹ ꓦꓵ ꓔ ꓟ ꓟꓽ ꓥ ꓠꓬ ꓡꓰ ꓐꓯ꓾ ꓪꓴ-ꓢ ꓔꓬ ꓗꓪ ꓛꓲ ꓟꓽ ꓓ ꓫꓬꓹ ꓦꓵ ꓠ ꓗꓹ ꓡꓳ꓿ 2 ꓘꓳ-ꓡꓲ-ꓕꓴ ꓕꓳ 5 ꓕꓱ 18 ꓝꓲꓸ ꓐꓰ 19 ꓝꓲꓸ 20 ꓝꓲꓸ ꓗꓪ ꓐꓯ ꓕꓯ ꓣꓳ ꓠꓬ ꓬꓰ-ꓢꓴ ꓠꓯꓸꓼ ꓗꓪ ꓔꓬ ꓠꓬ ꓡ ꓞꓳ ꓮꓸ ꓫꓵ ꓒꓬꓱꓼ ꓡ ꓐꓯ꓾ ꓡ ꓞꓳ ꓬꓲ ꓫꓵꓽ ꓑꓶꓸ ꓬꓰ ꓥ ꓐꓯ ꓥ꓿ ꓣꓳ-ꓟ ꓕꓳ 12 ꓕꓱ 1 ꓝꓲꓸ 2 ꓝꓲꓸ ꓠꓴ ꓪꓽ ꓗꓳ ꓓꓱ ꓠꓬ ꓢꓯꓸ ꓟ ꓐꓰ ꓢꓲꓽ ꓫꓬ ꓟ ꓔꓲ ꓓꓴ ꓔꓲ ꓖꓶ ꓐꓯ ꓪꓴ-ꓢ ꓔꓯ ꓟꓽ ꓫꓬ ꓟ ꓔꓲ ꓓꓴ ꓔꓲ ꓟꓽ ꓐꓯ꓿ ꓬꓰ-ꓢꓴ ꓬꓲ ꓫꓵꓽ ꓠꓲ ꓞꓲꓽ ꓒꓴ ꓡꓰ ꓟ ꓔꓲ ꓓꓴ ꓔꓲ ꓗꓷ ꓢꓲ ꓠꓲ ꓬꓲ ꓚꓱꓹ ꓗꓪ ꓛꓳ ꓫꓱꓽ ꓕꓱ ꓡꓱ ꓬꓲ ꓙꓲꓽ ꓙꓳˍ ꓥ ꓐꓯ꓿ ꓮ ꓔꓯ ꓟꓲ ꓠꓯ ꓛꓱꓽ꓾ ꓟꓲ ꓠꓯ ꓛꓱꓽ ꓕꓽ ꓢꓲ ꓝꓲ ꓐꓯ꓾ ꓟꓲ ꓠꓯ ꓛꓱꓽ ꓕꓽ ꓶꓻ ꓡꓰ ꓝꓲ ꓐꓯ꓿ ꓠꓴ ꓪꓽ ꓕꓲ ꓠꓲꓹ ꓟ ꓡꓱꓸ ꓮꓽ ꓙꓵ ꓠꓬ ꓕꓲ ꓙꓽ ꓠꓲꓹ ꓡꓱꓸ ꓬꓲ ꓫꓵꓽ ꓑꓶꓸ ꓡꓰ ꓝꓲ ꓐꓯ꓾ ꓓꓵꓽ ꓙꓽ ꓚꓱꓹ ꓕꓱ ꓟ ꓑꓶꓸ ꓡꓰ ꓝꓲ ꓐꓯ꓿ ꓗꓳ ꓡꓱ ꓟꓲ ꓞꓳ ꓤ ꓕꓲ ꓐꓱ ꓟ ꓠꓬ ꓠꓬꓲ ꓟꓬ ꓡꓰ ꓐꓯˍ ꓐꓯ ꓕꓯ ꓓꓵꓽ ꓙꓽ ꓚꓱꓹ ꓑꓶꓸ ꓬꓰˍ ꓠꓽ ꓟꓽ ꓢꓷꓸ꓿ ꓥꓪ ꓠꓬ ꓢꓯꓼ ꓟꓬ ꓟꓶ ꓢꓴ ꓥ ꓟ ꓑꓶꓸ ꓓꓴ ꓠꓲ ꓙꓵꓽ ꓗ ꓠꓯꓸ ꓘꓪ ꓟꓽ ꓔꓬ ꓣꓱꓽ ꓛꓰ ꓟꓶ ꓢꓴ ꓥ ꓠꓲ ꓮꓸ ꓫꓵ ꓖꓶ ꓬꓰ ꓓ ꓐꓯ ꓪꓴꓽ ꓕꓲ ꓪ꓿ ꓡ ꓞꓳ ꓡꓱ ꓗꓪ ꓫꓱꓽ ꓠꓹ ꓥ ꓐꓯˍ ꓟ ꓐꓰ ꓕꓲ ꓡꓰ ꓫꓸ ꓪ ꓕꓱ ꓔꓬ ꓟ ꓕꓱ ꓡꓱ ꓙꓳˍ꓿ ꓪꓴ-ꓢ ꓐꓯ ꓘꓶ ꓟꓽ ꓢꓷꓸ ꓕꓯ ꓕꓱ ꓡꓱ ꓫꓱꓽ ꓞꓳ ꓬꓰ ꓠꓹ ꓟ ꓐꓱ ꓶ ꓬꓲ ꓚꓱꓹ ꓙꓳˍ ꓥ꓿ ꓬꓲꓼ ꓤ ꓠꓬꓲ ꓤ ꓐꓴ ꓠꓬꓲꓸ ꓠꓬꓲ ꓣꓳ ꓪꓴ-ꓢ ꓐꓯ ꓘꓶ ꓕꓱ ꓟ ꓔꓯ ꓬꓲ ꓜꓲꓼ ꓔꓲ ꓔꓱꓹ ꓠꓬꓲ ꓠꓲꓹ ꓫꓵˍ ꓟ ꓠꓬ ꓬꓰ-ꓢꓴ ꓣꓳ ꓐꓱ ꓶ ꓟꓲ ꓠꓯ ꓗꓪ ꓡꓻ ꓢꓲ ꓣꓳ ꓔꓯ ꓖꓶ ꓠꓹ ꓟ ꓠꓬ ꓘꓶꓽ ꓫꓵꓽ ꓬꓲ ꓫꓵꓽ ꓥ꓿ ꓮ ꓣꓳ ꓫꓵꓽ ꓗꓪ ꓐꓰ ꓬꓰ ꓔ ꓟ ꓟꓽ ꓥ꓿ ꓮ ꓣꓳ ꓤ ꓪꓴ-ꓢ ꓮ ꓐꓲ ꓬꓲ ꓫꓵꓽ ꓗꓪ ꓐꓰ ꓬꓰ ꓔ ꓟ ꓘꓶꓽ ꓫꓵꓽ ꓥ꓿ ꓖꓳ ꓟ ꓠꓯꓸꓼ ꓗꓪ ꓣꓳ ꓕꓱ ꓟ ꓔꓯ ꓘꓳ ꓣꓴ ꓗꓷ ꓢꓲ ꓙ ꓫꓱꓽ ꓠꓲꓹ ꓫꓵˍ ꓥꓳ ꓐꓯ ꓠꓽ ꓠꓲ ꓬꓰ-ꓢꓴ ꓔꓯ ꓠꓬ ꓐꓯ ꓞꓶꓽ ꓖꓪ ꓟ ꓡꓰ ꓐꓰ ꓖꓪ꓿ ꓠꓴ ꓗꓳ ꓓꓱꓽ ꓟ ꓠꓬ ꓟꓽ ꓐꓲ ꓜꓲ ꓢꓲ ꓢꓲꓽ ꓫꓬ ꓟꓽ ꓖꓴ ꓢꓲ ꓠꓴ ꓥ ꓟꓲ ꓙ ꓣꓳ ꓠꓲꓹ ꓗꓪ ꓐꓰ ꓕꓲ ꓠꓬꓲ ꓡꓰ ꓕꓲ ꓠꓬꓲ ꓪꓴ-ꓢ ꓔꓯ ꓐꓹ ꓐꓽꓳ꓾ ꓠꓴ ꓑꓶꓸ ꓓꓴ ꓟꓽ ꓥ꓾ ꓬꓰ-ꓢꓴ ꓬꓲ ꓫꓵꓽ ꓑꓶꓸ ꓓꓴ ꓟꓽ ꓥ ꓠꓬ ꓥꓪ ꓠꓬꓲꓸ ꓟꓲ ꓫꓸ ꓪ ꓕꓱ ꓞꓳ ꓣꓳ ꓫꓵꓽ꓾ ꓓꓵꓽ ꓙ ꓚꓱꓹ꓾ ꓓꓵꓽ ꓙ ꓞꓳ ꓣꓳ ꓫꓵꓽ꓾ ꓓꓵꓽ ꓙ ꓥꓳꓽ ꓡꓰꓳ ꓫꓵꓽ꓾ ꓟꓲꓽ ꓬꓲ ꓥꓳꓽ ꓡꓰꓳ ꓫꓵꓽ꓾ ꓢꓴ ꓔꓯ ꓒꓯꓹ ꓦ ꓣꓳ ꓫꓵꓽ ꓘꓶꓽ ꓘꓹ ꓘꓹ ꓚ ꓡꓰ ꓡꓬꓼ ꓬꓰ ꓗꓷ ꓫꓵꓽ ꓕꓲ ꓠꓬꓲ ꓡꓰ ꓕꓲ ꓠꓬꓲ ꓕꓱ ꓟ ꓙꓳˍ ꓟ ꓠꓬ ꓣꓳ ꓮꓸ ꓫꓵ ꓬꓰ ꓪ꓾ ꓣꓳ ꓝꓴꓲ ꓣꓳ ꓣꓷꓠꓸ ꓪ ꓐꓯ ꓫꓵ꓿ ꓕꓲ ꓣꓳ ꓦ ꓕꓳ ꓶ ꓕꓲ ꓕꓱ ꓗꓴ ꓞꓲ ꓗꓪ ꓡꓰ ꓐꓯˍ꓾ ꓣꓳ ꓝꓴꓲ ꓣꓳ ꓣꓷꓠꓸ ꓕꓯ ꓡꓰ ꓐꓯˍ꓾ ꓬꓲ ꓠꓬ ꓖꓽ ꓖꓶ ꓠꓹ ꓟ ꓦ ꓡꓱ ꓐꓳˍ ꓡꓳ ꓐꓯˍ꓿ ꓳ ꓡꓰ ꓟꓲ ꓣꓷꓠꓸ ꓠꓹ ꓔ ꓥꓪ ꓥꓳꓽ ꓡꓰꓳ ꓐꓯ ꓗꓴꓸ ꓠꓹ ꓔ꓿ ꓬꓰ-ꓢꓴ ꓬꓲ ꓫꓵꓽ ꓗꓪ ꓐꓰ ꓕꓲ ꓠꓬꓲ ꓡꓰ ꓕꓲ ꓠꓬꓲ ꓕꓱ ꓡꓱ ꓞꓲꓽ ꓒꓴ ꓡꓰ ꓔꓬ ꓟ ꓪꓴ-ꓢ ꓤ ꓠꓱ ꓥ ꓕꓯ ꓢꓯꓼ ꓟꓬ ꓝꓸ ꓟꓶ ꓢꓴ ꓥ ꓕꓯ ꓕꓲ ꓠꓬꓲ ꓐꓱ ꓕꓲ ꓠꓬꓲ ꓠꓯ ꓡꓰ ꓟ ꓖꓶ ꓙꓳ ꓡꓯꓼ ꓒꓯꓹ ꓟꓽ ꓫꓬ ꓡꓰ ꓟ ꓖꓶ ꓙꓳ ꓞꓲꓽ ꓠꓹ ꓔ꓿ ꓝꓴꓲ ꓣꓷꓠꓸ ꓪꓴ-ꓢ ꓐꓰ ꓧꓳꓹ ꓡꓯꓽ ꓘꓳ꓿ ꓪꓴ-ꓢ ꓤ ꓠꓱ ꓐꓴ ꓠꓬ ꓙ ꓣꓳꓽ ꓠꓲꓹ ꓙꓳ ꓢꓴ ꓠꓬ ꓫꓸ ꓟꓳ ꓠꓲꓹ ꓙꓳ ꓢꓴ ꓠꓬ ꓕꓱ ꓡꓱ ꓞꓳ ꓙꓳ ꓠ ꓔ ꓪꓳ ꓫꓵꓽ ꓥ ꓪ꓿ ꓳ ꓡꓱ ꓖꓶ ꓕꓲ ꓐꓱ ꓟ ꓠꓬ ꓕꓱ ꓡꓱ ꓟꓽ ꓬꓰ꓿ ꓬꓰ-ꓢꓴ ꓠꓬ ꓡꓯꓼ ꓐꓴ ꓔꓶꓸ ꓓꓴ ꓗꓪ ꓕꓲ ꓧꓪꓹ ꓫꓵꓻ ꓫꓬꓼ ꓠꓲ ꓥꓪ ꓝꓴꓲ ꓟ ꓖꓶ ꓕꓲ ꓜꓶꓻ ꓡꓱꓸ ꓐꓱ ꓕꓲ ꓧꓪꓹ ꓡꓰ ꓞꓲꓽ ꓩꓴ ꓗꓷ ꓥꓪ ꓠꓽ ꓝꓴꓲ ꓣꓷꓠꓸ ꓓꓴ ꓖꓶ ꓟꓽ ꓙꓳ꓾ ꓠꓲꓹ ꓟ ꓡꓶꓸ ꓓꓴ ꓖꓶ ꓟꓽ ꓙꓳ꓾ ꓓꓵꓽ ꓙ ꓒꓳꓹ ꓬꓲꓼ ꓡ ꓓꓴ ꓖꓶ ꓕꓱ ꓖꓳ ꓑꓳꓸ ꓟ ꓟꓽ ꓙꓳ꓿ ꓮ ꓡꓲ ꓐꓰ ꓕꓱ ꓡꓱ ꓐꓯ ꓐ ꓡ ꓡ꓿ ꓢꓲꓽ ꓫꓬ ꓕꓳ ꓗꓪ ꓮ ꓡꓲ ꓗꓪ ꓡꓰ ꓕꓱ ꓡꓱ ꓟꓽ ꓟꓸ ꓔꓬ꓿ ꓖꓳ ꓡꓱ ꓠꓬꓲ ꓪꓴ-ꓢ ꓐꓯ ꓘꓶꓽ ꓗꓪ ꓐꓰ ꓠꓬꓲꓸ ꓠꓬꓲ ꓟ ꓦꓬꓼ ꓠꓬꓲ ꓗꓪ ꓡꓯꓼ ꓫꓵ ꓫꓱꓽ ꓞꓳ ꓡꓰ ꓟ ꓞꓳ ꓤ ꓖꓶ ꓙꓳˍ ꓥ꓿ ꓪꓴ-ꓢ ꓔꓯ ꓠꓽ ꓠꓲꓹ ꓠꓵˍ ꓐꓯ ꓖꓳ ꓡꓱ ꓥ ꓟꓲ ꓪꓴ-ꓢ ꓠꓲꓹ ꓡꓶꓽ ꓟꓽ ꓢꓷꓸ ꓔꓬ ꓟ ꓡꓰ ꓐꓰ ꓗꓹ꓿ ꓖꓳ ꓡꓱ ꓠꓬꓲ ꓥꓪ ꓮꓽ ꓢꓳ ꓘꓶꓽ ꓒꓴ ꓘꓶꓽ ꓗꓪ ꓣꓳꓽ ꓠꓬ ꓙꓵꓽ ꓗ ꓠꓯꓸ ꓘꓪ ꓔꓬ ꓟꓽ ꓔꓬ꓿ ꓦ ꓟꓽ ꓔꓬ ꓥ꓿ ꓠꓴ ꓪꓽ ꓡꓰ ꓙꓵꓽ ꓗ ꓠꓯꓸ ꓘꓪ ꓔꓬ꓿ ꓠꓴ ꓪꓽ ꓕꓱ ꓟ ꓟꓽ ꓒꓳꓹ ꓖꓶ ꓧꓶꓸ ꓕꓯ ꓗꓪ ꓕꓲ ꓘꓶꓽ ꓠ ꓠꓬꓲ ꓠ ꓔꓳꓸ ꓫꓵꓽ ꓥꓪ ꓠ ꓠꓬꓲ ꓒꓽ ꓟ ꓔꓯ꓿ ꓠꓴ ꓪꓽ ꓠꓬ ꓙꓵꓽ ꓗ ꓠꓯꓸ ꓘꓪ ꓔꓬ ꓡ ꓐꓰ ꓠ ꓠꓬꓲ ꓕꓯ ꓠꓴ ꓪꓽ ꓕꓲ ꓘꓶꓽ ꓠ ꓠꓬꓲ ꓓꓴ ꓙꓳ ꓠ ꓔ꓿ ꓳ ꓡꓱ ꓐꓯ ꓮꓸ ꓫꓵ ꓙꓵꓽ ꓗ ꓔꓯ ꓟꓳꓸ ꓐꓯˍ ꓡ ꓕꓱ ꓕꓲ ꓘꓶꓽ ꓠ ꓠꓬꓲ ꓠ ꓔꓳꓸ ꓫꓵꓽ꓿ ꓕꓯ ꓙꓵꓽ ꓗ ꓠꓯꓸ ꓗꓪ ꓔꓬ ꓳ ꓔꓬ ꓠꓯ ꓐꓯꓳ ꓫꓵꓽ ꓕꓱ꓿ ꓥꓪ ꓕꓯ ꓙꓵꓽ ꓗ ꓠꓯꓸ ꓘꓪ ꓠꓴ ꓪꓽ ꓔꓬ ꓡ ꓐꓯ ꓕꓯ ꓠꓴ ꓪꓽ ꓠꓬ ꓔꓬ ꓥꓳ ꓐꓯꓳ ꓫꓵꓽ꓿ ꓟꓳ-ꓫꓲ ꓙꓵꓽ ꓗ ꓠꓯꓸ ꓘꓪ ꓔꓬ ꓥ ꓐꓯ ꓕꓯ ꓟꓽ ꓔꓬ ꓐꓯ ꓠ ꓔꓳꓸ ꓫꓵꓽ꓿ ꓮꓸ ꓫꓵ ꓑꓶꓸ ꓓꓴ ꓟꓳ-ꓫꓲ ꓙꓵꓽ ꓗ ꓗꓪ ꓙꓳˍ ꓟ ꓟꓸ ꓚꓱꓹ ꓠꓬ ꓠꓬꓲꓸ ꓠꓬꓲ ꓣꓳ ꓛꓳ ꓔꓬ ꓟ ꓟꓲ ꓙꓳˍ꓿ ꓖꓳ ꓡꓱ ꓟꓲ ꓮꓽ ꓠꓱ ꓟ ꓛꓳˍ ꓟ ꓬꓲ ꓕꓲ ꓟꓳꓽ ꓟ ꓔꓯ ꓕꓳꓼ ꓢꓲ ꓛꓳ ꓔꓬ ꓟ ꓟꓽ ꓥ꓿ ꓣꓳ ꓠꓬꓲꓸ ꓟꓲ ꓛꓳ ꓔꓬ ꓟ ꓠꓬ ꓬꓰ-ꓢꓴ ꓠꓯꓸꓼ ꓗꓪ ꓝꓸ ꓓꓵꓽ ꓡ ꓟ ꓣꓱꓽ ꓛꓰ ꓗꓪ ꓐꓰ ꓬꓰˍ ꓟ ꓞꓳ ꓙꓳ ꓚꓱꓹ ꓗꓪ ꓠ ꓡꓳꓸˍ ꓟ ꓕꓱ ꓡꓱ ꓙꓳˍ ꓥ꓿ ꓳ ꓡꓱ ꓠꓬꓲ ꓕꓲ ꓘꓳ ꓡꓱ ꓕꓳ ꓕꓳ ꓗꓴꓸ ꓕꓱ ꓠꓬꓲꓽ ꓞꓲ ꓕꓲ ꓝꓲꓸ ꓗꓪ ꓕꓲ ꓟ ꓪꓵ ꓠꓲꓹ ꓫꓵˍ ꓥ꓿ ꓕꓲ ꓘꓳ ꓡꓱ ꓕꓳ ꓕꓳ ꓗꓴꓸ ꓕꓱ ꓠꓬꓲꓽ ꓞꓲ ꓕꓲ ꓝꓲꓸ ꓕꓲ ꓝꓲꓸ ꓥ꓿ ꓝꓮꓲ ꓖ-ꓡ-ꓕꓲ-ꓬ ꯊ곳 ꓶ 6 ꓕꓱ 2 ꓝꓲꓸ ꓗꓪ ꓤ ꓟꓶ ꓠꓬꓲ ꓵ ꓩꓴ ꓡ ꓠꓲꓹ ꓥ꓿ ꓒꓳ-ꓡꓳ ꓐꓯ ꓘꓶ ꓥ ꓪ꓿ ꓕꓲ ꓟ ꓠꓬ ꓘꓳ-ꓡꓲ-ꓕꓴ ꓘꓴ ꓜꓲ ꓞꓳ ꓔꓯ ꓐꓳˍ ꓟ꓾ ꓕꓲ ꓟ ꓠꓬ ꓖ-ꓡ-ꓕꓲ-ꓬ ꓢꓴ ꓔꓯ ꓐꓯ ꓖꓶˍ ꓟ ꓗꓪ ꓣꓳ ꓢꓳ ꓟꓶ ꓓꓴ ꓕꓱ ꓡꓱ ꓙꓳˍ꓿ 21 ꓝꓲꓸ ꓗꓪ ꓝꓮꓲ ꓠꓬ ꓙꓵꓽ ꓗ ꓟꓽ ꓙꓳ ꓢꓴ ꓔꓯ ꓘꓶꓸ ꓟꓶ ꓡꓰ ꓝꓲ ꓠꓹ ꓟ ꓥꓪ ꓠꓬ ꓙꓵꓽ ꓗ ꓟꓽ ꓙꓳ ꓢꓴ ꓡꓰ ꓐꓰ ꓒꓬꓱꓼ ꓡꓺꓳ꓿ ꓖꓳ ꓡꓱ ꓥ ꓟꓲ ꓥꓪ ꓠꓬ ꓪꓴ-ꓢ ꓙꓵꓽ ꓗ ꓔꓯ ꓟꓽ ꓒꓵꓽ ꓛꓳˍ ꓟ ꓟꓽ ꓥ꓿ ꓪꓴ-ꓢ ꓙꓵꓽ ꓗ ꓔꓯ ꓟꓽ ꓒꓵꓽ ꓛꓳˍ ꓟ ꓟꓽ ꓥ ꓙꓳ꓿ ꓪꓴ-ꓢ ꓙꓵꓽ ꓗ ꓔꓯ ꓠꓽ ꓒꓵꓽ ꓛꓳˍ ꓥ꓿ ꓟꓳ-ꓫꓲ ꓙꓵꓽ ꓗ ꓔꓯ ꓟꓽ ꓐꓯ ꓔꓬ ꓕꓲ ꓗꓪ ꓪꓴ-ꓢ ꓙꓵꓽ ꓗ ꓕꓲ ꓟ ꓮꓽ ꓙꓵ ꓟ ꓬꓲ ꓧꓶ ꓚ ꓟ ꓟꓳ-ꓫꓲ ꓙꓵꓽ ꓗ ꓟꓽ ꓙꓳ ꓧꓶꓸ ꓕꓯ ꓪꓴ-ꓢ ꓙꓵꓽ ꓗ ꓙꓳˍ ꓥ꓿ ꓪꓴ-ꓢ ꓬꓲ ꓫꓱꓹ ꓪꓴ-ꓢ ꓬꓲ ꓠꓲꓹ ꓟ ꓐꓯ ꓟꓳꓸ ꓖꓶˍ ꓟ ꓖꓳ ꓕꓲ ꓩꓴꓸ ꓟ ꓠꓽ ꓟꓽ ꓡꓳꓹ ꓬꓰˍ ꓟ꓿ ꓥꓪ ꓠꓬ ꓪꓴ-ꓢ ꓐꓯ ꓪꓴ-ꓢ ꓙꓵꓽ ꓗ ꓔꓯ ꓟꓽ ꓒꓵꓽ ꓛꓳ ꓟ ꓟꓽ ꓥ꓿ ꓙꓲ-ꓢꓴ ꓙꓵꓽ ꓗ ꓠꓯꓸ ꓘꓪ ꓔꓬ ꓟ ꓥ ꓡꓳ꓿ ꓮꓸ ꓫꓵ ꓙꓵꓽ ꓗ ꓠꓯꓸ ꓘꓪ ꓔꓬ ꓐꓯˍ꓿ ꓙꓲ-ꓢꓴ ꓙꓵꓽ ꓗ ꓠꓯꓸ ꓘꓪ ꓔꓬ ꓟ ꓥ ꓡꓳ꓿ ꓮ ꓐꓶ ꓙꓲ-ꓢꓴ ꓙꓵꓽ ꓗ ꓕꓲ ꓟ ꓙꓳˍ ꓢꓲꓽ ꓐꓷ꓾ ꓟꓳ-ꓫꓲ ꓙꓵꓽ ꓗ ꓙꓳˍ ꓐꓷ꓿ ꓳꓸ ꓟ ꓠꓯꓸ ꓘꓪ ꓣꓳ ꓟꓽ ꓔꓬ ꓕꓯ ꓮꓸ ꓫꓵ ꓙꓵꓽ ꓗ ꓠꓯꓸ ꓘꓪ ꓚꓲꓸ ꓓꓵꓽ ꓡꓳ ꓐꓯˍ꓿ ꓙꓲ-ꓢꓴ ꓙꓵꓽ ꓗ ꓠꓯꓸ ꓘꓪ꓿ ꓮ ꓟꓶ ꓕꓲ ꓟ ꓖ-ꓡ-ꓕꓲ-ꓬ ꓕꓳ ꓗꓪ ꓡꓳꓸ ꓠꓬꓲ ꓢꓲ ꓡꓯ꓿ ꓖ-ꓡ-ꓕꓲ-ꓬ ꓕꓳ ꓶ 6 ꓕꓱ 2 ꓝꓲꓸ ꓗꓪ ꓠꓴ ꓪꓽ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ ꓢꓲ ꓙꓲ-ꓢꓴ ꓬꓲ ꓙꓵꓽ ꓗ ꓬꓰ ꓐꓲ ꓡꓰ ꓝꓲ꓿ ꓙꓲ-ꓢꓴ ꓬꓲ ꓙꓵꓽ ꓗ ꓬꓰ ꓐꓲ ꓡꓰ ꓝꓲ꓿ ꓙꓲ-ꓢꓴ ꓬꓲ ꓙꓵꓽ ꓗ ꓬꓰ ꓐꓲ ꓡꓰ ꓟ ꓕꓲ ꓕꓲ ꓕꓳ ꓟ ꓗꓪ ꓐꓯ ꓕꓯ ꓮꓸ ꓫꓵ ꓬꓰ ꓐꓯˍ ꓣꓳ ꓔꓯ ꓠꓴ ꓪꓽ ꓕꓲ ꓣꓳ ꓛꓳꓽ ꓕꓲ ꓣꓳ ꓮꓸ ꓫꓵ ꓐꓯˍ꓿ ꓶꓻ ꓮ ꓡꓲ ꓐꓯˍ꓿ ꓟꓯꓻ ꓙ ꓡꓯꓽ ꓘꓳ꓿ ꓳ ꓐꓯ ꓙꓲ-ꓢꓴ ꓢꓲ ꓤ ꓮ ꓡꓲ ꓕꓲ ꓣꓳ ꓥ ꓟꓲ ꓙꓲ-ꓢꓴ ꓬꓲ ꓙꓵꓽ ꓗ ꓠꓯꓸ ꓘꓪ ꓔꓬ ꓥꓳ ꓐꓯ ꓠꓽ ꓠꓲ ꓬꓰ-ꓢꓴ ꓔꓯ ꓛꓳ ꓢꓴ ꓬꓰ-ꓢꓴ ꓔꓯ ꓦ ꓡꓱ ꓢꓴ ꓥ ꓐꓯ ꓕꓲ ꓠꓬ ꓶꓻ ꓟꓯꓻ ꓙ ꓡꓯꓽ ꓘꓳ ꓠ ꓔ꓿ ꓕꓱ ꓡꓱ ꓬꓰˍ ꓟ ꓗꓪ ꓐꓰ ꓬꓰ-ꓢꓴ ꓬꓲ ꓙꓵꓽ ꓗ ꓔꓯ ꓬꓰ ꓐꓲ ꓡꓰ ꓝꓲˍ ꓥ꓾ ꓛꓳ ꓐꓲ ꓡꓰ ꓝꓲˍ ꓥ ꓐꓯˍ꓿ ꓙꓲ-ꓢꓴ ꓬꓲ ꓙꓵꓽ ꓗ ꓛꓳ ꓐꓲ ꓡꓰˍ ꓟ ꓠꓬ ꓬꓰ ꓠ ꓔꓳꓸ ꓫꓵꓽ ꓖꓶ ꓙꓳˍ ꓐꓷˍ꓾ ꓶꓻ ꓟꓯꓻ ꓙ ꓡꓯꓽ ꓘꓳ ꓠ ꓔ ꓐꓷˍ꓿ ꓟꓷꓽ ꓠꓷꓹ ꓠꓲꓹ ꓣꓷꓠꓸ ꓟ ꓕꓲ ꓖꓶ ꓟꓽ ꓥ꓿ ꓮꓸ ꓫꓵ ꓙꓳˍ ꓐꓷˍ꓿ ꓞꓹ ꓚꓵꓸ ꓓꓳ ꓠ ꓔꓳꓸ ꓫꓵꓽ꓾ ꓢꓯꓼ ꓕꓵꓼ ꓠ ꓔꓳꓸ ꓫꓵꓽ꓾ ꓢꓴ ꓫꓸ ꓔꓬ ꓟ ꓟꓳꓻˍ ꓕꓯ ꓬꓰ ꓙ ꓡꓯꓽ ꓘꓳ꓿ ꓞꓳ ꓤ ꓕꓲ ꓐꓱ ꓓꓵꓽ ꓙꓽˍ ꓕꓯ ꓠꓽ ꓠꓲ ꓶꓻ ꓟꓯꓻ ꓙ ꓡꓯꓽ ꓘꓳ ꓠ ꓔ ꓓꓴ ꓟ ꓠꓬ ꓟꓸ ꓒ ꓠꓲ ꓶꓻ ꓟꓯꓻ ꓙ ꓠ ꓔ ꓓꓴꓽ ꓙꓽ ꓫꓵ꓿ ꓟꓸ ꓒ ꓗꓷ ꓬꓲ ꓟꓸ ꓒ ꓥꓳ ꓫꓬ ꓠꓲ ꓣꓳ ꓘꓴ ꓜꓲ ꓞꓳ ꓶꓻ ꓟ ꓬꓲ ꓟꓯꓻ ꓙ ꓠ ꓔ ꓠꓯ ꓐꓱ ꓫꓵ꓿ ꓥꓪ ꓠꓬ ꓢꓲꓽ ꓫꓬ ꓕꓳ ꓗꓪ ꓖꓳ ꓟ ꓠꓬ ꓡꓳꓸ ꓟꓽ ꓓꓳ ꓡ꓿ ꓠꓴ ꓪꓽ ꓡꓳꓸ ꓟꓳꓻ ꓠꓬ ꓟꓸ ꓪꓴꓽ ꓡꓯ꓿ ꓟꓸ ꓒ ꓟꓲ ꓓꓰꓽ ꓥ ꓐꓯˍ ꓟ ꓡꓰ ꓘꓴ ꓐꓯˍ꓿ ꓕꓲ ꓣꓳ ꓛꓳ ꓕꓲ ꓣꓳ ꓶꓻ ꓟꓯꓻ ꓙ ꓡꓯꓽ ꓘꓳ꓿ ꓕꓱ ꓟ ꓠꓬ ꓬꓰˍ ꓟ ꓟꓲꓽ ꓗꓪ ꓙꓳˍ꓿ ꓕꓲ ꓣꓳ ꓛꓳ ꓕꓲ ꓣꓳ ꓐꓯˍ ꓕꓯ ꓢꓲ ꓤ ꓛꓳ ꓢꓲ ꓤ ꓘꓴꓽ ꓗꓪ ꓟꓲꓽ ꓬꓰ ꓓꓴ ꓕꓲ ꓩꓴꓸ ꓙꓳˍ ꓐꓷ ꓐꓯˍ ꓟ ꓖ-ꓡ-ꓕꓲ-ꓬ ꓕꓳ 6 ꓕꓱ ꓗꓪ ꓳꓸ ꓟ ꓗꓽ ꓔꓯ ꓕꓲ ꓝꓲꓸ ꓟ ꓗꓪ ꓕꓱ ꓡꓱ ꓐꓯꓳ ꓫꓵꓽ꓿ ꓬꓲ ꓤ ꓠꓬꓲꓽ ꓗꓪ ꓕꓱ ꓡꓱ ꓵ ꓩꓴ ꓡ ꓟ ꓥ꓿ ꓬꓲꓼ ꓤ ꓠꓬꓲ ꓤ ꓐꓴꓳ ꓖ-ꓡ-ꓕꓲ-ꓬ 6 ꓕꓱ 1 ꓝꓲꓸ ꓗꓪ ꓡ ꓞꓳ ꓕꓲ ꓣꓳ ꓔꓯ ꓝꓴꓲ ꓕꓲ ꓫꓵꓽ ꓡꓰ ꓧꓪꓸ ꓡꓰ ꓐꓷˍ ꓠꓬ ꓮ ꓡꓲ ꓐꓯ ꓮ ꓡꓲ ꓟ ꓔꓯ ꓡ ꓞꓳ ꓕꓲ ꓣꓳ ꓔꓯ ꓝꓴꓲ ꓕꓲ ꓫꓵꓽ ꓡꓰ ꓧꓪꓸ ꓡꓰ ꓐꓷˍ ꓠꓬ ꓕꓱ ꓟ ꓟꓽ ꓦ ꓡꓱ ꓢꓴ ꓔꓯ ꓐꓯ ꓠꓬꓲ ꓪꓴꓸ ꓫꓵꓽ ꓥ꓿ ꓟꓽ ꓥ꓿ ꓦ ꓡꓱ ꓢꓴ ꓠꓯꓸꓼ ꓗꓪ ꓝꓴꓲ ꓠꓲ ꓧꓪꓸ ꓡꓰ ꓪꓴꓸ ꓫꓵꓽ ꓖꓶ ꓙꓳ ꓬꓰ ꓐꓯ ꓐꓷˍ꓿ ꓦ ꓡꓱ ꓢꓴ ꓠꓯꓸꓼ ꓗꓪ ꓝꓴꓲ ꓟꓽ ꓙꓳ ꓐꓯ ꓪꓴꓸ ꓐꓯ ꓕꓯ ꓟ ꓮꓸ ꓫꓵ ꓔꓯ ꓐꓯ ꓠꓬꓲ ꓥ꓿ ꓙꓳˍ ꓠꓯ ꓪꓴꓸ ꓡꓰ ꓔꓳꓹ ꓜꓳꓽ ꓡ ꓐꓷˍ ꓠꓬ ꓐꓯꓳ ꓫꓵꓽ꓿ ꓬꓲ ꓪꓽ ꓗꓳ ꓡꓳ ꓗꓪ ꓒꓳ-ꓡꓳ ꓠꓲ ꓕꓼ ꓟ ꓡꓰ ꓟꓯꓹ ꓙꓳˍ ꓟꓽ ꓥ꓿ ꓬꓲ ꓒ ꓦꓲ ꓢꓲ ꓟ ꓟ ꓬꓲ ꓟ ꓣꓳ ꓔ ꓕꓲ ꓕꓲ ꓓꓽ ꓠꓬꓲ ꓫꓵꓽ ꓗꓷ ꓪꓴꓸ ꓡꓰ ꓫꓵꓽ ꓝꓴꓲ ꓖꓶ ꓐꓯ ꓓꓳ ꓡ ꓥ꓿ ꓕꓲ ꓘꓳ ꓡꓱ ꓕꓳ ꓕꓳ ꓥꓪ ꓕꓱ ꓗꓪ ꓙꓳ ꓘꓴ ꓜꓲ ꓞꓳ ꓗꓳ ꓡꓳ ꓗꓪ ꓫꓵꓽ ꓪꓴꓸ ꓙꓳ꓿ ꓡ ꓞꓳ ꓕꓲ ꓣꓳ ꓔꓯ ꓝꓴꓲ ꓕꓲ ꓫꓵꓽ ꓡꓰ ꓧꓪꓸ ꓡꓰ ꓐꓷˍ ꓠꓬ ꓠꓴ ꓪꓽ ꓦ ꓢꓯꓼ ꓙꓳ ꓢꓴ ꓡꓰ ꓠꓴ ꓠꓲꓹ ꓜꓱꓽ ꓢꓲ ꓫꓬꓹ ꓔꓳꓹ ꓖꓶ꓿ ꓮ ꓡꓲ ꓟ ꓠꓲ ꓫꓬꓹ ꓔꓳꓹ ꓖꓶ ꓐꓯˍ꓿ ꓦ ꓢꓯꓼ ꓙꓳ ꓢꓴ ꓠꓬꓲ ꓟꓲ ꓠꓴ ꓦ ꓢꓯꓼ ꓙꓳ ꓢꓴ ꓥ ꓪꓯꓼ꓿ ꓥ ꓟꓽ ꓥ ꓟꓽ ꓥ ꓔꓯ ꓕꓽ ꓛꓳ ꓟ ꓥ ꓔꓯ ꓕꓽ ꓐꓯ ꓟ ꓥ ꓠꓽ ꓦ ꓢꓯꓼ ꓙꓳ ꓢꓴ ꓟꓽ ꓥ ꓟ ꓥ ꓡꓰ ꓥ ꓝꓴꓲ ꓟ ꓐꓯ ꓖꓴ ꓟꓽ ꓓ ꓓꓴ ꓟ ꓐꓯ ꓢꓲ ꓠꓲ ꓕꓽ ꓖꓶ ꓬꓲꓼ ꓠꓬꓹ ꓥ꓿ ꓠꓴ ꓝꓴꓲ ꓙꓳˍ ꓕꓯ ꓣꓷꓠꓸ ꓠꓯꓸ ꓪꓴ-ꓢ ꓔꓯ ꓫꓬꓻ ꓡꓰ ꓝꓲ꓿ ꓠꓴ ꓝꓴꓲ ꓠꓴ ꓣꓷꓠꓸ ꓕꓯ ꓪꓴ-ꓢ ꓖꓽ ꓖꓶˍ ꓥ ꓞꓲꓼ ꓫꓬꓻ ꓡꓰꓳ꓿ ꓖꓳ ꓡꓱ ꓥ ꓟꓲ ꓜꓴꓻ ꓪꓴꓸ ꓗꓪ ꓕꓱ ꓡꓱ ꓫꓸ ꓔꓳ ꓓꓴ ꓕꓲ ꓫꓵꓽ ꓟꓲꓽ ꓬꓰ ꓓꓳ ꓡ ꓟ ꓙꓳˍ ꓐꓷˍ ꓠꓬ ꓖꓳ ꓟ ꓔꓯ ꓠꓬ ꓮꓽ ꓙꓵ ꓢꓴ ꓐꓱ ꓪꓴꓸ ꓓꓵ ꓠꓻ ꓓꓴ ꓕꓲ ꓟ ꓗꓷ ꓡꓰˍ ꓕꓯ ꓮꓽ ꓟꓯꓹ ꓣꓳ ꓦ ꓗꓪ ꓧꓳꓽ ꓪꓴꓸ ꓟꓴ ꓢꓴ ꓐꓴ ꓟꓲꓽ ꓙ ꓟꓲꓽ ꓡꓳꓸ ꓢꓴ ꓐꓴ ꓟꓸ ꓒ ꓐꓴ ꓔꓯ ꓐꓯ ꓔꓬ ꓐꓷˍ ꓥꓳ ꓐꓰ ꓕꓱ ꓡꓱ ꓓꓵꓽ ꓙꓽ ꓓꓴ ꓙꓳˍ꓿ ꓪꓴꓸ ꓡꓰ ꓫꓵꓽ ꓙꓳ ꓡ ꓐꓷˍ ꓠꓬ ꓠꓴ ꓪꓽ ꓦ ꓢꓯꓼ ꓙꓳ ꓢꓴ ꓐꓴ ꓡꓰ ꓮꓸ ꓫꓵ ꓠꓲꓹ ꓟ ꓜꓱꓽ ꓐꓯˍ꓿ ꓠꓴ ꓠꓲꓹ ꓜꓱꓽ ꓢꓲ ꓠꓲ ꓮ ꓡꓲ ꓬꓰ ꓐꓯˍ꓿ ꓫꓬꓹ ꓔꓳꓹ ꓖꓶ ꓕꓳ ꓑꓬꓽ ꓩꓴ ꓐꓯ꓾ ꓠꓬꓲꓽ ꓘꓳꓼ ꓕꓼ ꓩꓴ ꓐꓯ꓾ ꓟꓽ ꓐꓯˍ ꓫꓬꓹ ꓔꓳꓹ ꓖꓶ ꓐꓯˍ ꓠꓲꓹ ꓞ ꓬꓲꓼ ꓡ ꓠꓹ ꓟ ꓐꓱ ꓠꓻ ꓫꓬꓹ ꓪꓳꓼ ꓬꓰ ꓐꓱ ꓫꓵꓽ ꓘꓶꓻ ꓖꓴꓽ ꓖꓰ ꓪꓽ ꓘꓴ ꓖꓴꓽ ꓖꓰ ꓠꓲꓹ ꓟ ꓗꓴꓸ ꓖꓴꓽ ꓖꓰ ꓮ ꓟꓲ ꓖꓳ ꓔꓯꓹ ꓪꓳꓼ ꓡꓯ ꓖꓳ ꓘꓳꓽ ꓔꓯꓹ ꓡꓯ ꓖꓼ ꓟꓶ ꓢꓶꓽ ꓥ ꓠꓴ ꓝꓴꓲ ꓣꓴˍ ꓐꓯ ꓠꓬ ꓪꓴ-ꓢ ꓠꓴ ꓔꓯ ꓖꓼ ꓖꓶ ꓡ ꓥ ꓠꓲꓹ ꓟ ꓕꓽ ꓙꓰ ꓠꓯꓸ ꓞꓲꓼ ꓕꓽ ꓠꓯꓸ ꓞꓲꓼ ꓖꓶ ꓕꓽ ꓜꓽ ꓫꓵꓽ ꓮꓸ ꓙꓵ ꓖꓶ ꓕꓽ ꓔꓲꓹ ꓫꓵ ꓮ ꓕꓽ ꓖꓶ ꓕꓽ ꓧꓶꓸ ꓫꓵ ꓠꓴ ꓟꓽ ꓛꓵ ꓐꓳ ꓖꓼ ꓟꓶˍ ꓐꓳ ꓪꓴ-ꓢ ꓖꓽ ꓖꓶˍ ꓐꓳ ꓐꓯ ꓓꓴ ꓟ ꓕꓲ ꓐꓱ ꓠꓽ ꓠꓲꓹ ꓟ ꓫꓸ ꓠꓬꓽ ꓜꓲꓼ ꓢꓲ ꓠꓲ ꓬꓲ ꓔꓱꓹ ꓢꓯꓼ ꓟꓬ ꓣꓴ ꓢꓴ ꓡꓰ ꓙꓳˍ ꓕꓱ ꓡꓱ ꓕꓽ ꓬꓰ ꓖꓼ ꓟꓶˍ ꓥ꓿ ꓡꓲ ꓙꓰ ꓠꓹ ꓟ ꓬꓲ ꓚꓱꓹ ꓧꓪ ꓙ ꓢꓴ ꓐꓱ ꓶ ꓡꓲ ꓙꓰ ꓚꓱꓹ ꓧꓪ ꓙ ꓫꓬꓹ ꓔꓳꓹ ꓖꓶ ꓬꓲ ꓚꓱꓹ ꓧꓪ ꓙ ꓖꓶ ꓖꓳ ꓡꓱ ꓢꓲ ꓠꓴ ꓪꓽ ꓚꓲ ꓛꓬ ꓟꓲ ꓤ ꓠꓬꓲˍ ꓟ ꓗꓪ ꓟꓽ ꓓꓵꓽ ꓡꓰ ꓠꓹ ꓟ ꓤ ꓟꓳ꓿ ꓮꓽ ꓢꓳ ꓘꓶꓸ ꓒ ꓕꓲ ꓜꓴ ꓟ ꓔꓯ ꓘꓳꓼ ꓕꓲ ꓪꓺꓼ ꓪꓴꓸ ꓡꓰ ꓖꓶ ꓠꓴ ꓪꓽ ꓦ ꓢꓯꓼ ꓙꓳ ꓢꓴ ꓕꓲ ꓜꓴ ꓟ ꓖꓶ ꓬꓰ ꓟꓴ ꓥ꓿ ꓠꓴ ꓪꓽ ꓐꓱ ꓶ ꓖꓶ ꓧꓪꓸ ꓛꓲ ꓓꓴ ꓙꓳˍ꓿ ꓠꓴ ꓠꓲꓹ ꓖꓶ ꓜꓱꓽ ꓙ ꓣꓳ ꓠꓲꓹ ꓖꓶ ꓜꓱꓽ ꓖꓳ ꓟ ꓔꓯ ꓖꓶ ꓖꓳ ꓔꓯꓹ ꓡ ꓠꓹ ꓟ ꓬꓰ꓿ ꓪꓴꓸ ꓡꓰ ꓥ ꓟꓲ ꓠꓴ ꓪꓽ ꓖꓶ ꓖꓳ ꓕꓲ ꓣꓳ ꓔꓯ ꓟꓴ ꓟꓲꓽ ꓟ ꓬꓰ ꓠꓬꓹ ꓕꓯ ꓚꓲ ꓛꓬ ꓐꓱ ꓶ ꓖꓶ ꓤ ꓟꓳ ꓓꓴ ꓬꓰ꓿ ꓠꓴ ꓪꓽ ꓚꓲ ꓛꓬ ꓔꓯ ꓥ ꓟꓲ ꓟꓽ ꓖꓳ ꓓꓱꓽ ꓡꓰ ꓠꓹ ꓟ ꓟꓽ ꓓꓵꓽ ꓡꓰ ꓠꓹ ꓟ ꓤ ꓟꓳ ꓮ ꓡꓲꓳ ꓫꓵꓽ ꓔꓯ ꓓꓵꓽ ꓡꓰ ꓠꓹ ꓟ ꓔꓯ ꓗꓪ ꓟꓽ ꓒꓶꓻ ꓟꓸ ꓔ ꓮꓽ ꓟꓯꓹ ꓫꓵꓽ ꓗꓪ ꓙꓳ ꓐꓷˍ ꓥꓳ꓿ ꓟꓽ ꓢꓲꓽ ꓟꓽ ꓫꓬ ꓟ ꓔꓯ ꓟꓳ ꓘꓶꓸ ꓖꓳ ꓬꓰ ꓐꓯ ꓖꓶ ꓠꓲ ꓬꓲ ꓖꓶ ꓟꓽ ꓢꓲꓽ ꓟꓽ ꓫꓬ ꓟ ꓬꓰ ꓐꓷ ꓥ ꓖꓶ ꓠꓲ ꓮꓽ ꓡ ꓬꓲꓼ ꓓꓻ ꓡꓰ ꓟꓽ ꓢꓲ ꓐꓯ ꓠꓲ ꓖꓶ ꓕꓽ ꓓꓵꓽ ꓙ ꓐꓱ ꓫꓬ ꓠꓯ ꓠꓴ ꓖꓶ ꓗꓪ ꓞꓰꓻ ꓓꓵꓽ ꓬꓰ ꓡ ꓥ꓿ ꓟꓽ ꓥ ꓐꓯ ꓕꓲ ꓐꓱ ꓠꓽ ꓠꓲ ꓢꓴ ꓔꓯ ꓘꓶꓸ ꓖꓶ ꓡꓰ ꓟꓽ ꓥ ꓠꓲ ꓮ ꓠꓽ ꓠꓴ ꓠꓽ ꓝꓴꓲ ꓓꓽ ꓟ ꓙꓳ ꓣꓳ ꓫꓬ ꓠꓲ ꓠꓴ ꓠꓽ ꓠꓲ ꓮꓽ ꓡ ꓦ ꓐ ꓢ ꓟ ꓛꓲ ꓠꓽ ꓠꓲ ꓕꓲ ꓠꓬꓲ ꓕꓲ ꓠꓬꓲ ꓔꓯ ꓗꓪ ꓪꓽ ꓘꓴ ꓗꓪ ꓝꓴꓲ ꓣꓷꓠꓸ ꓠꓽ ꓔ ꓥ꓿ ꓣꓳ ꓠꓲꓹ ꓢꓲ ꓠꓲ ꓔꓯ ꓙꓵꓽ ꓗ ꓟ ꓪꓴ-ꓢ ꓠꓲ ꓡꓰ ꓪꓴꓸ ꓡꓰ ꓟꓽ ꓐꓯ ꓔ ꓟ ꓗꓪ ꓙꓵꓽ ꓗ ꓟ ꓠꓯꓸ ꓠꓬꓽ ꓜꓲ ꓠ ꓑꓱꓸ ꓐꓯ ꓠꓽ ꓠꓲ ꓣꓳ ꓢꓲ ꓙꓵꓽ ꓗ ꓒ ꓗꓪ ꓬꓲ ꓖꓲ ꓓꓴ ꓣꓳ ꓫꓵꓽ ꓗꓳ ꓗꓪ ꓙꓵꓽ ꓗ ꓚꓱꓹ ꓟ ꓠꓲ ꓢꓴ ꓟ ꓔꓯ ꓓꓶꓽ ꓓꓴ ꓣꓳ ꓫꓵꓽ꓿ ꓝꓮꓲ ꓕꓲ ꓫꓵꓽ ꓟ ꓠꓽ ꓠꓲ ꓝꓴꓲ ꓣꓷꓠꓸ ꓡꓰ ꓟꓽ ꓥ ꓠꓲ ꓘꓴ ꓜꓲ ꓞꓳ ꓮꓽ ꓙꓵ ꓟꓲꓽ ꓙꓬ ꓗꓪ ꓬꓲ ꓟꓲ ꓓꓳꓽ ꓙꓬ ꓬꓰ ꓠ ꓬꓰ ꓖꓳ ꓫꓵꓽ꓿ ꓕꓲ ꓘꓴ ꓜꓲ ꓞꓳ ꓗꓪ ꓖꓶ ꓐꓳ ꓛꓱ꓾ ꓗꓳ ꓘꓴ ꓜꓲ ꓞꓳ ꓗꓪ ꓖꓶ ꓐꓳ ꓛꓱ꓾ ꓫꓬꓹ ꓔꓳꓹ ꓖꓶ ꓢꓲ ꓐꓯ ꓡ ꓖꓶ ꓕꓳ ꓑꓬꓼ ꓩꓴ ꓟꓽ ꓐꓯ ꓖꓶ ꓗꓪ ꓟꓲ ꓓꓳꓽ ꓙꓰ ꓬꓲ ꓝꓲ ꓟꓽ ꓐꓯ ꓡꓯ꓿ ꓕꓲ ꓣꓳ ꓦ ꓕꓳ ꓥꓪ ꓕꓱ ꓗꓪ ꓡꓰ ꓐꓯ꓾ ꓠꓵꓻ ꓠꓲꓹ ꓠꓬ ꓡꓰ ꓐꓯ꓾ ꓝꓴꓲ ꓕꓲ ꓦꓬꓼ ꓫꓵꓽ ꓡꓳ ꓔꓯ ꓡꓰ ꓐꓯ꓾ ꓑꓲꓸ ꓙ ꓥ ꓐꓯ ꓢꓴ ꓝꓴꓲ ꓔꓯ ꓓꓽ ꓔꓳꓹ ꓟ ꓔꓯ ꓟꓽ ꓐꓯ꓾ ꓢꓴ ꓝꓴꓲ ꓬꓰ ꓟ ꓔꓯ ꓣꓳ ꓖꓶ ꓠꓲ ꓪꓽ ꓟ ꓔꓯ ꓟꓽ ꓐꓯ꓿ ꓪꓴꓸ ꓡꓰ ꓖꓶ ꓠꓻ ꓓꓴ ꓟ ꓓꓴ ꓠꓻ ꓓꓴ ꓟ ꓕꓲ ꓟ ꓙꓳ ꓬꓲ ꓕꓽ ꓮꓸ ꓫꓵ ꓟꓽ ꓬꓰ ꓐꓯ ꓕꓽ ꓕꓱ ꓕꓲ ꓣꓳ ꓟ ꓔꓯ ꓗꓪ ꓧꓶꓸ ꓣꓳ ꓟ ꓮꓽ ꓙꓵ ꓢꓴ ꓔꓱꓹ ꓠꓬꓲ ꓟ ꓮ ꓟꓶ ꓕꓲ ꓠꓽ ꓖꓶ ꓕꓱ ꓮꓽ ꓟꓲ ꓫꓵ ꓟ ꓔꓯ ꓗꓪ ꓧꓶꓸ ꓣꓳ ꓥ꓿ ꓬꓲ ꓠꓻ ꓓꓴ ꓟ ꓔꓯ ꓮꓽ ꓚꓲ ꓐꓲ ꓛꓳ ꓕꓱ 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 ꓠꓴ ꓜꓴ ꓟ ꓕꓱ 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 ꓬꓲ ꓠꓻ ꓓꓴ ꓟ ꓟꓽ ꓫꓸ ꓔꓳ ꓬꓲ ꓠꓴ ꓜꓴ ꓟ ꓠꓴ ꓟꓽ ꓫꓸ ꓔꓳ ꓬꓲ ꓠꓴ ꓢꓲ ꓒꓽ ꓟ ꓕꓱ ꓡꓱ ꓕꓽ ꓬꓰ ꓐꓱ ꓫꓵ꓿ ꓪꓴ-ꓢ ꓠꓲ ꓖꓽ ꓖꓶ ꓗꓷ ꓠꓻ ꓓꓴ ꓟ ꓓꓻ ꓣꓳ ꓐꓯ ꓕꓯ ꓠꓽ ꓠꓲ ꓐꓯ ꓞꓲ ꓟ ꓖꓪ ꓦ ꓔꓯ ꓬꓰ-ꓢꓴ ꓬꓲ ꓙꓵꓻ ꓫꓬ ꓟ ꓠꓲ ꓑꓲ ꓪ ꓬꓲ ꓕꓯ ꓖꓳ ꓟ ꓡꓳꓹ ꓣꓳ ꓐꓯ ꓪꓴ ꓫꓵ꓿ ꓫꓬꓹ ꓔꓳꓹ ꓖꓶ ꓐꓯ ꓪꓴ ꓫꓵ꓿ ꓖꓳ ꓡꓱ ꓔꓲ ꓖꓳ ꓡꓱ ꓔꓲ ꓖꓳ ꓡꓱ ꓔꓲ ꓖꓳ ꓡꓱ ꓓꓶꓽ ꓕꓱ ꓟ ꓪꓴ-ꓢ ꓠꓲꓹ ꓡꓶꓽ ꓟꓽ ꓥ꓿ ꓣꓳ ꓕꓱ ꓡꓱ ꓫꓵꓽ ꓗꓪ ꓟꓽ ꓬꓲꓼ ꓖꓰ ꓠꓹ ꓟ ꓐꓱ ꓶ ꓠꓲꓹ ꓟ ꓡꓶꓸ ꓠ ꓔ ꓪꓴ ꓫꓵꓽ ꓙꓳ ꓠꓬ ꓠꓲꓹ ꓟ ꓡꓶꓸ ꓠ ꓔ ꓧꓪꓸ ꓛꓲꓽ ꓠ ꓔ꓿ ꓖꓳ ꓡꓱ ꓥ ꓟꓲ ꓝꓴꓲ ꓬꓰˍ ꓟ ꓔꓯ ꓖꓶ ꓣꓳ ꓖꓶ ꓠꓲ ꓦ ꓦ ꓢ ꓢ ꓤ ꓬꓲ ꓝꓲˍ ꓟ ꓖꓶ ꓟꓽ ꓥ ꓠꓹ꓿ ꓳ ꓟ ꓠꓽ ꓠꓲ ꓮ ꓡꓲ ꓟ ꓥ ꓟꓲ ꓡꓰ ꓕꓽ ꓓꓵꓽ ꓙ ꓘꓶꓻ ꓢꓴ ꓖꓶ ꓘꓶꓻ ꓚꓱꓹ ꓗꓪ ꓫꓬꓹ ꓔꓳꓹ ꓢꓴ ꓫꓬꓹ ꓔꓳꓹ ꓚꓱꓹ ꓗꓪ ꓠꓲꓹ ꓟ ꓬꓲꓼ ꓡ ꓢꓴ ꓖꓶ ꓬꓲꓼ ꓡ ꓚꓱꓹ ꓗꓪ ꓮꓽ ꓟ ꓚꓱꓹ ꓗꓪ ꓮꓽ ꓟ ꓣꓱꓽ ꓛꓰ ꓗꓪ ꓐꓰ ꓕꓲ ꓣꓳ ꓛꓳ ꓕꓲ ꓣꓳ ꓮ ꓡꓲ ꓐꓯˍ ꓶꓻ ꓟꓯ ꓙ ꓡꓯꓽ ꓘꓳ꓿ ꓳ ꓟ ꓑꓶꓸ ꓓꓴ ꓢꓴ ꓖ-ꓡ-ꓕꓲ-ꓬ ꓕꓳ ꓶ ꓟ ꓳ ꓟ ꓐꓯ ꓓꓳ ꓗꓸ ꓠꓯꓸ ꓢꓲ ꓗꓪ ꓡꓰ ꓐꓯˍ ꓠꓬꓲꓽ ꓝꓲꓸ ꓗꓪ ꓠꓴ ꓪꓽ ꓕꓲ ꓣꓳ ꓛꓳ ꓕꓲ ꓣꓳ ꓶꓻ ꓟꓯ ꓙ ꓡꓯꓽ ꓘꓳ ꓢꓲ ꓙꓲ-ꓢꓴ ꓬꓲ ꓙꓵꓽ ꓗ ꓔꓯ ꓬꓰ ꓐꓰ ꓡꓰ ꓝꓲ ꓐꓯˍ ꓟ ꓬꓲ ꓟꓸ ꓟꓲ ꓬꓲ ꓕꓲ ꓟꓴꓽ ꓠꓬ ꓖꓳ ꓟ ꓥꓳ ꓫꓵ꓿ ꓡ ꓞꓳ ꓕꓱ ꓟ ꓔꓯ ꓫꓬꓹ ꓔꓳꓹ ꓖꓶˍ ꓟ ꓕꓱ ꓡꓱ ꓶꓻ ꓟꓯ ꓙ ꓡꓯꓽ ꓘꓳˍ ꓟ ꓗꓪ ꓚꓳꓸ ꓠꓲ ꓬꓰ-ꓢꓴ ꓬꓲ ꓙꓵꓽ ꓗ ꓔꓯ ꓚꓬꓴ ꓙ ꓡꓯꓽ ꓘꓳˍ ꓟ ꓡꓯꓼ ꓒꓯꓹ ꓜꓱꓽ ꓡꓯꓽ ꓘꓳ ꓢꓲ ꓠꓴ ꓡꓰ ꓥꓪ ꓡꓰ ꓖꓳ ꓔꓴ ꓡꓯꓽ ꓘꓳ ꓠꓹ ꓟ ꓢꓯꓼ ꓕꓵꓼ ꓡꓯ ꓐꓱ ꓫꓵꓽ ꓬꓲ ꓟꓸ ꓟꓲ ꓕꓱ ꓗꓪ ꓓꓳˍ ꓥ꓿ ꓕꓲ ꓦꓲ ꓡ ꓞꓳ ꓕꓱ ꓡꓱ ꓬꓰ ꓙꓲꓽ ꓙꓳˍ ꓥ꓿ ꓠꓴ ꓥꓪ ꓔꓯ ꓓꓰꓺ ꓖꓴ ꓗꓪ ꓥꓪ ꓠꓴ ꓔꓯ ꓪꓴꓽ ꓡꓯꓼ ꓤ ꓥꓪ ꓠꓴ ꓔꓯ ꓜꓲ ꓞꓳ ꓕꓱ ꓟ ꓪꓴ-ꓢ ꓠꓲꓹ ꓡꓶꓽ ꓟꓽ ꓥ꓿ ꓶꓻ ꓢꓲ ꓟꓯ ꓙ ꓡꓯꓽ ꓘꓳ ꓐꓯˍ ꓥ꓿ ꓟꓳ-ꓫꓲ ꓙꓵꓽ ꓗ ꓠꓯꓸꓼ ꓗꓪ ꓐꓯ ꓕꓯ ꓠꓬ ꓙꓵꓻ ꓫꓬ ꓟ ꓔꓯ ꓡꓯꓼ ꓟꓽ ꓑꓲ꓾ ꓪꓴ-ꓢ ꓙꓵꓻ ꓫꓬ ꓟ ꓔꓯ ꓡꓯꓼ ꓟꓽ ꓑꓲ ꓟ ꓑꓶꓸ ꓓꓴ ꓬꓰ-ꓢꓴ ꓟꓲ ꓠꓯ ꓗꓪ ꓬꓯꓼ ꓡ ꓪ꓿ ꓟꓲ ꓠꓯ ꓗꓪ ꓬꓯꓼ ꓡ ꓥ ꓟꓲ ꓮ ꓟꓶ ꓠꓽ ꓣꓱꓽ ꓛꓰ ꓠꓯꓸ ꓗꓪ ꓔꓬ ꓫꓬ ꓠꓲ ꓮꓸ ꓫꓵ ꓝꓴꓲ ꓖꓶ ꓬꓰ ꓕꓲ ꓖꓽ ꓥꓳ ꓐꓯˍ ꓟ ꓝꓴꓲ ꓥ ꓕ ꓑꓳꓸ ꓔꓯ ꓡꓯꓼ ꓙꓬ ꓗꓪ ꓟꓲ ꓗꓷ ꓢꓲ ꓖꓴ ꓗꓷ ꓤ ꓠꓹ ꓟ ꓐꓱ ꓣꓱꓽ ꓛꓰ ꓣꓳ ꓫꓵꓽ ꓔꓯ ꓟꓽ ꓐꓯ ꓠꓬ ꓮꓽ ꓡ ꓡꓰ ꓟꓽ ꓚꓬꓴ ꓟꓳ ꓡꓳ ꓪꓴ-ꓢ ꓫꓸ ꓟꓳ ꓟꓽ ꓐꓯ ꓢꓲ ꓕꓲ ꓠꓬꓲ ꓡꓰ ꓕꓲ ꓠꓬꓲ ꓛꓲ ꓝꓲꓸ ꓖꓶ ꓢꓲ ꓪꓴ-ꓢ ꓠꓴ ꓣꓱꓽ ꓛꓰ ꓔꓯ ꓫꓸ ꓟꓳ꓿ ꓒꓳ-ꓡꓳ ꓡꓰ ꓖ-ꓡ-ꓕꓲ-ꓬ ꓕꓳ ꓗꓪ ꓐꓯ ꓕꓯ ꓥꓪ ꓠꓬ ꓧꓶꓸ ꓕꓯ ꓪꓴ-ꓢ ꓘꓴ ꓜꓲ ꓞꓳ ꓔꓯ ꓗꓸ ꓧꓪ ꓢꓴ ꓕꓲ ꓣꓳ ꓗꓷ ꓡꓰ ꓪ꓿ ꓢꓰꓼ ꓡꓰ ꓢꓰꓼ ꓠꓬꓲ ꓪ꓾ ꓕꓳ ꓦꓬꓼ ꓡꓰ ꓡꓴꓽ ꓪ꓾ ꓓꓶꓽ ꓡꓰ ꓓꓶꓽ ꓠꓬꓲ ꓪ꓿ ꓮ ꓠꓯ ꓥꓪ ꓖꓯ ꓪꓴ-ꓢ ꓣꓱꓽ ꓛꓰ ꓟꓶ ꓒꓵꓽ ꓫꓵꓽ ꓞꓳ ꓤ ꓖꓶ ꓟꓽ ꓥ꓿ ꓕꓲ ꓠꓬ ꓟꓶ ꓛꓸ ꓡ ꓘꓰꓽ ꓔꓳ ꓫꓵꓽ ꓕꓲ ꓠꓬ ꓕꓲ ꓟꓽ ꓙꓵꓻ ꓫꓵꓽ ꓞꓳ ꓤ ꓥ ꓡꓰ ꓔꓳ ꓫꓵꓽ ꓕꓲ ꓣꓳ ꓔꓯ ꓡꓰ ꓪꓴ-ꓢ ꓠꓲ ꓖꓽ ꓖꓶ ꓡ ꓕꓽ ꓠꓽ ꓮ ꓠꓯ ꓪꓴ-ꓢ ꓣꓱꓽ ꓛꓰ ꓟꓶ ꓡꓰ ꓟꓶ ꓟꓽ ꓒꓵꓽ ꓢꓴ ꓥꓪ ꓡꓰ ꓔꓳ ꓫꓵꓽ ꓕꓲ ꓣꓳ ꓟ ꓔꓯ ꓚꓬꓴ ꓙ ꓡ ꓠꓲ ꓪꓴ-ꓢ ꓔꓯ ꓫꓸ ꓟꓳ ꓟꓽ ꓐꓯ ꓢꓲ ꓬꓲ ꓠꓽ ꓪꓴ-ꓢ ꓔꓯ ꓕꓲ ꓠꓬꓲ ꓕꓲ ꓠꓬꓲ ꓙ ꓣꓳ ꓠꓲꓹ ꓗꓪ ꓐꓰ ꓫꓸ ꓟꓳ ꓠꓲꓹ ꓗꓪ ꓐꓰ ꓕꓱ ꓡꓱ ꓫꓱꓸ ꓖꓶ ꓠꓬ ꓥ꓿ ꓥ ꓠꓽ ꓣꓱꓽ ꓛꓰ ꓟꓶ ꓗꓷ ꓫꓬ ꓠꓲ ꓮ ꓟꓶ ꓖꓶ ꓮ ꓡꓲ ꓟ ꓔꓯ ꓪꓴꓽ ꓡꓯꓼ ꓓ ꓥ ꓢꓲ ꓮ ꓡꓲ ꓟ ꓔꓯ ꓜꓲ ꓞꓳ ꓓꓴ ꓥ ꓢꓲ ꓐꓯ ꓝꓴꓲ ꓖꓼ ꓧꓪ ꓔꓬ ꓫꓵ ꓒꓳ-ꓡꓳ ꓐꓳ ꓟ ꓠꓯꓸꓼ ꓗꓪ ꓞꓳ ꓙꓳ ꓟ ꓠꓯꓸꓼ ꓗꓪ ꓚ ꓟꓲꓽ ꓕꓲ ꓖ ꓡꓰ ꓟꓽ ꓧꓪ ꓟꓳ ꓡ꓿ ꓣꓱꓽ ꓛꓰ ꓟꓶ ꓢꓴ ꓠꓬ ꓣꓱꓽ ꓛꓰ ꓠꓯꓸꓼ ꓗꓪ ꓫꓸ ꓟꓴ ꓠꓲ ꓗꓪ ꓐꓰ ꓙ ꓣꓳ ꓠꓲ ꓗꓪ ꓐꓰ ꓘꓳ ꓣꓴ ꓢꓲ ꓫꓱꓽ ꓠꓹ ꓟ ꓐꓱ ꓕꓱ ꓟ ꓥ ꓪ꓿ ꓟꓸ ꓟꓲ ꓝꓲ ꓠꓬꓲ ꓟꓲ ꓕꓱ ꓗꓪ ꓘꓪ ꓔ ꓟ ꓟꓬ ꓙꓳ ꓖꓳ ꓡꓱ ꓥ ꓟꓲ ꓣꓳ ꓬꓲ ꓙꓵꓻ ꓥ ꓟꓲ ꓮꓽ ꓘꓶꓸ ꓟꓽ ꓟꓶ ꓫꓵ ꓠꓹ ꓟ ꓐꓱ ꓶ꓿ ꓬꓰ-ꓢꓴ ꓬꓲ ꓙꓵꓽ ꓗ ꓠꓬ ꓮꓸ ꓫꓵ ꓥ꓾ ꓬꓰ-ꓢꓴ ꓬꓲ ꓙꓵꓽ ꓗ ꓠꓯꓸ ꓘꓪ ꓔꓬ ꓟ ꓕꓱ ꓕꓲ ꓘꓶꓽ ꓔꓯ ꓠꓬꓲ ꓟꓲ ꓣꓳ ꓜꓰꓻ ꓞꓹ ꓟ ꓬꓲ ꓙꓵꓻ ꓕꓱ ꓟ ꓠꓯꓸ ꓗꓪ ꓔꓱꓹ ꓠꓬꓲ ꓠꓯ ꓫꓸ꓿ ꓬꓰ-ꓢꓴ ꓙꓵꓽ ꓗ ꓙꓲ-ꓢꓴ ꓬꓰ-ꓢꓴ ꓬꓲ ꓙꓵꓽ ꓗ ꓠꓯꓸ ꓘꓪ ꓥꓪ ꓔꓬ ꓡꓳ꓾ ꓥꓪ ꓞꓳ ꓙꓳ ꓔꓬ ꓥ꓿ ꓬꓰ-ꓢꓴ ꓬꓲ ꓙꓵꓽ ꓗ ꓔꓯ ꓬꓲꓻ ꓐꓲ ꓡꓰ ꓝꓲ ꓐꓯ ꓕꓯ ꓮꓸ ꓫꓵ ꓙꓵꓽ ꓗ ꓥ꓿ ꓟꓳ-ꓫꓲ ꓙꓵꓽ ꓗ ꓠꓽ ꓟꓳ-ꓫꓲ ꓙꓵꓽ ꓗ ꓐꓯˍ꓾ ꓬꓰ-ꓢꓴ ꓙꓵꓽ ꓗ ꓠꓽ ꓮꓸ ꓫꓵ ꓙꓵꓽ ꓗ ꓥ꓿ ꓮ ꓡꓲ ꓕꓲ ꓘꓶꓽ ꓠꓲ ꓒꓶꓻ ꓠꓹ ꓮꓽ ꓙꓵ ꓢꓴ ꓐꓯ ꓙꓽ ꓠ ꓐꓯ ꓠꓬ ꓠꓵꓻ ꓠꓲꓹ꓿ ꓬꓰ-ꓢꓴ ꓙꓵꓽ ꓗ ꓠꓬ ꓮꓽ ꓠꓱ ꓒ-ꓡꓲ-ꓢꓲ ꓐꓴ ꓔꓯ ꓟꓳꓸ ꓥ ꓟꓲ ꓬꓲ ꓠꓲ ꓕꓲ ꓘꓶꓽ ꓤ ꓬꓲ ꓧꓶꓹ ꓚ ꓐꓯ ꓔ ꓟ ꓙꓳˍ꓿ ꓠꓴ ꓪꓽ ꓠꓬꓲꓸ ꓟꓲ ꓧꓪ ꓠꓲꓹ ꓫꓵˍ ꓐꓷˍ ꓠꓬ ꓟ-ꓘꓴ ꓕꓳ ꓶ 12 ꓕꓱ 28 ꓝꓲꓸ ꓐꓰ 31 ꓝꓲꓸ ꓗꓪ ꓕꓲ ꓖ ꓐꓯˍ ꓥ꓿ ꓟ-ꓕꓲ ꓕꓳ 22 ꓕꓱ 34 ꓝꓲꓸ ꓗꓪ ꓐꓰ 40 ꓝꓲꓸ ꓗꓪ ꓛꓲ ꓥ ꓟꓲ ꓳ' ꓟ ꓔꓯ ꓟꓳꓸ ꓔꓲ ꓟꓸ ꓟꓲ ꓟ ꓕꓲ ꓫꓵꓽ ꓗꓪ ꓗꓪ ꓐꓯ ꓔ ꓟ ꓙꓳˍ ꓥ꓿ ꓝꓮꓲ ꓣꓳ-ꓟ ꓕꓳ ꓶ 13 ꓕꓱ ꓗꓪ ꓥ ꓟꓲ ꓕꓱ ꓟ ꓔꓯ ꓟꓳꓸ ꓐꓯ ꓔ ꓟ ꓔꓲ ꓙꓳˍ꓿ ꓣꓳ-ꓟ ꓕꓳ 13 ꓕꓱ ꓗꓪ ꓐꓯˍ ꓟ ꓖꓶ ꓮꓽ ꓢꓳ ꓟ-ꓕꓲ ꓕꓳ ꓶ ꓟ-ꓘꓳ ꓕꓳ ꓗꓪ ꓐꓯˍ ꓟ ꓕꓲ ꓡꓰ ꓔꓲ ꓥꓳ꓿ ꓟ-ꓘꓳ ꓕꓳ ꓗꓪ ꓐꓯˍ ꓟ ꓔꓯ ꓵ ꓠꓬꓲ ꓢꓲ ꓠꓲ ꓥ 12 ꓕꓱ ꓗꓪ ꓢꓲ ꓒꓽ ꓬꓰ-ꓢꓴ ꓠꓬ ꓒ-ꓡꓲ-ꓢꓲ ꓐꓴ ꓠ ꓠꓬꓲ ꓘꓶꓽ ꓔꓯ ꓒꓳꓹ ꓖꓶˍ ꓟ ꓕꓲ ꓡꓰ ꓐꓯˍ꓿ ꓬꓲ ꓪꓽ ꓧꓳꓺ ꓡꓯꓽ ꓘꓳ ꓔꓬ ꓕꓯ ꓙꓵꓽ ꓗ ꓟꓸ ꓒ ꓕꓲ ꓣꓳ ꓡ ꓢꓲ ꓬꓰ-ꓢꓴ ꓡꓰ ꓬꓲ ꓪꓽ ꓔꓯ ꓬꓲ ꓜꓶꓻ ꓒꓳꓹ ꓖꓶˍ ꓟ ꓔꓯ ꓟꓳꓻ ꓗꓷ ꓠꓬ ꓬꓰ-ꓢꓴ ꓔꓯ ꓕꓱ ꓡꓱ ꓠ ꓠꓬꓲˍ ꓙꓳ꓿ ꓪꓴ-ꓢ ꓕꓵꓼ ꓪ ꓮꓽ ꓙꓵ ꓟ ꓗꓪ ꓓꓽ ꓪꓴꓸ ꓠꓬ ꓮ ꓡꓲ ꓕꓲ ꓚꓱꓹ ꓟ ꓥ ꓡ ꓐꓰ ꓠ ꓠꓬꓲˍ ꓡꓳ꓿ ꓪꓴ-ꓢ ꓙꓵꓽ ꓗ ꓮꓽ ꓙꓵ 600 ꓚꓱꓹ ꓟꓽ ꓞꓲ ꓙꓳˍ ꓓꓴ ꓟ ꓗꓪ ꓬꓲ ꓧꓶꓹ ꓚ ꓮ ꓡꓲ ꓕꓲ ꓟ ꓟ ꓥ꓿ ꓟꓽ ꓓ ꓪꓴꓽ ꓓꓰˍ ꓟ ꓠꓽ ꓮ ꓡꓲ ꓕꓲ ꓘꓶꓽ ꓟ ꓥ꓿ ꓐꓯ ꓕꓽ ꓮ ꓕꓯ ꓕꓯ ꓐꓯ ꓧꓳ ꓡꓯꓽ ꓘꓳ ꓐꓯ ꓔꓳꓹ ꓡꓯꓽ ꓘꓳ ꓠꓴ ꓠꓽ ꓠꓴ ꓕꓲ ꓘꓶꓽ ꓥꓪ ꓠꓽ ꓥꓪ ꓕꓲ ꓘꓶꓽ ꓒ-ꓡꓲ-ꓢꓲ ꓐꓰ ꓢ-ꓓꓴ-ꓗꓷ ꓐꓰ ꓙꓵꓽ ꓗ ꓟꓸ ꓒ ꓐꓴ ꓠꓽ ꓬꓲ ꓞꓲ ꓘꓳꓼ ꓕꓱ ꓟ ꓔꓯ ꓐꓯ ꓧꓳꓸ ꓡꓯꓽ ꓘꓳ ꓢꓲ ꓐꓯ ꓕꓲ ꓟꓽ ꓘꓴ ꓫꓵꓽ꓿ ꓪꓴ-ꓢ ꓬꓰ-ꓢꓴ ꓔꓯ ꓕꓲ ꓘꓶꓽ ꓠ ꓠꓬꓲ ꓡ ꓐꓷ꓿ ꓮ ꓕꓲ ꓥ ꓠꓬ ꓠꓴ ꓕꓲ ꓗꓷ ꓓꓻ ꓒ ꓥ ꓫꓵꓽ ꓬꓰ꓿ ꓬꓰ-ꓢꓴ ꓠꓴ ꓔꓯ ꓕꓲ ꓘꓶꓽ ꓠ ꓠꓬꓲ ꓠꓲ ꓙꓵꓽ ꓗ ꓕꓳ ꓮꓽ ꓙꓵ ꓗꓪ ꓐꓰ ꓪꓴꓽ ꓓꓰˍ ꓟ ꓡꓰ ꓕꓲ ꓘꓶꓽ ꓟ ꓥ ꓐꓯ ꓢꓲ ꓠꓲ ꓕꓽ ꓡꓱꓸ ꓢꓲ ꓟ ꓥꓪ ꓚꓲ ꓐꓲ ꓚꓲ ꓚ ꓢ ꓠꓲ ꓖꓶ ꓬꓰ-ꓢꓴ ꓟꓽ ꓐꓯˍ꓿ ꓞꓼ ꓠ ꓠꓬꓲ ꓡ ꓞꓼ ꓒꓳꓹ ꓖꓶˍ ꓟ ꓠꓬ ꓟ-ꓕꓲ ꓕꓳ ꓶ ꓗꓪ ꓡꓰ ꓖꓳ ꓟ-ꓕꓲ ꓥꓳ꓾ ꓟ-ꓘꓳ ꓕꓳ ꓶ ꓗꓪ ꓡꓰ ꓖꓳ ꓡꓰ ꓥꓳ꓿ ꓬꓰ-ꓢꓴ ꓐꓯ ꓖꓶˍ ꓟ ꓠꓬ ꓕꓱ ꓡꓱ ꓐꓯˍ꓿ ꓬꓰ-ꓢꓴ ꓡꓰ ꓒꓳꓹ ꓖꓶ ꓢꓲ ꓬꓲ-ꓢꓷ-ꓡꓰꓳ ꓠ ꓠꓹ ꓢꓲ ꓒꓽ ꓣꓳ ꓪꓴ-ꓢ ꓠꓬ ꓕꓲ ꓔꓲꓸ ꓡꓰ ꓟ ꓪꓴ-ꓢ ꓥ ꓡꓳ꓿ ꓪꓴꓸ ꓟ ꓠꓬ ꓟꓳ-ꓫꓲ ꓙꓵꓽ ꓗ ꓞꓲ ꓚꓳꓽ ꓟ ꓘꓴ ꓗꓪ ꓥ ꓬꓲ ꓪꓴꓸ ꓕꓲ ꓟ ꓟ ꓗꓪ ꓐꓯ ꓓꓴ ꓟ ꓥ꓾ ꓪꓴ-ꓢ ꓬꓲ ꓕꓲ ꓟ ꓡꓰ ꓥ꓾ ꓥꓪ ꓠꓽ ꓕꓲ ꓟ ꓡꓰ ꓥ꓾ ꓥꓪ ꓓꓯꓽ ꓢꓲ ꓠꓲꓹ ꓐꓯ ꓟꓽ ꓙꓳ ꓐꓯˍ ꓟ ꓪꓴꓸ ꓕꓲ ꓘꓶꓽ ꓟ ꓔꓯ ꓖꓶ ꓜꓯꓼ ꓥ꓿ ꓟ-ꓘꓳ ꓕꓳ ꓕꓲ ꓗꓪ ꓪꓴ-ꓢ ꓔꓯ ꓡꓰ ꓟꓽ ꓥ ꓠꓬ ꓪꓴꓸ ꓓꓵ ꓕꓱ ꓟꓽ ꓓ ꓐꓯˍ ꓟ ꓪꓴꓸ ꓟ ꓗꓪ ꓙꓳˍ ꓥ꓿ ꓕꓲ ꓔꓲꓸ ꓡꓰ ꓟ ꓪꓴ-ꓢ ꓥ ꓐꓯˍ꓿ ꓠꓴ ꓠꓬ ꓕꓲ ꓠꓲꓹ ꓟ ꓡꓱꓸꓼ ꓕꓲ ꓗꓪ ꓡꓲ ꓫꓵꓽ ꓐꓯˍ ꓥ꓿ ꓠꓴ ꓠꓬ ꓡꓰ ꓐꓯˍ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓕꓲ ꓢꓯꓼ ꓡꓱꓸꓼ ꓡꓰ ꓢꓲ ꓒꓽ ꓠꓴ ꓪꓴ-ꓢ ꓔꓯ ꓠꓲꓹ ꓠꓵ ꓠ ꓗꓹ ꓡꓳ ꓐꓯˍ ꓟ ꓕꓱ ꓟ ꓠꓬ ꓬꓲ ꓪꓴꓸ ꓕꓲ ꓚꓱꓹ ꓟ ꓥꓳ꓿ ꓛꓳ ꓒꓯꓹ ꓐꓴ ꓕꓱ ꓡꓱ ꓕꓲ ꓘꓶꓽ ꓐꓯ ꓠꓲꓹ ꓫꓵˍ ꓠꓬꓲꓽ ꓟ ꓕꓲ ꓟ ꓖꓼ ꓡ ꓕꓲ ꓗꓪ ꓠꓬꓲꓽ ꓟ ꓕꓲ ꓟ ꓟ ꓖꓼ ꓡ ꓡꓰ ꓖꓶ ꓬꓲ ꓪꓴꓸ ꓕꓲ ꓟ ꓟ ꓟꓽ ꓕꓶꓻ ꓡꓰ ꓥꓳ ꓐꓯ ꓠꓬꓲꓽ ꓟ ꓕꓲ ꓟ ꓟ ꓖꓼ ꓡ ꓟꓽ ꓠꓸ ꓐꓯꓳ ꓫꓵꓽ ꓥ꓿ ꓠꓬꓲꓽ ꓟ ꓕꓲ ꓟ ꓟ ꓠꓬ ꓬꓲ ꓪꓴꓸ ꓕꓲ ꓟ ꓟ ꓬꓲ ꓛꓲ ꓟꓶ ꓓꓴ ꓗꓪ ꓥꓳ ꓞꓹ ꓫꓵꓽ ꓕꓲ ꓘꓶꓽ ꓥ꓿ ꓪꓴ-ꓢ ꓔꓯ ꓟꓽ ꓠꓲꓹ ꓠꓵ ꓐꓷˍ ꓠꓬ ꓠꓬꓲꓽ ꓟ ꓕꓲ ꓟ ꓟ ꓕꓲ ꓟ ꓠꓴ ꓬꓰ ꓟꓽ ꓠ꓿ ꓬꓲ ꓖꓶ ꓬꓲ ꓒꓬꓱꓼ ꓡ ꓟꓽ ꓘꓵ꓿ ꓮꓸ ꓫꓵ ꓥ꓿ ꓠꓬꓲꓽ ꓚꓱꓹ ꓕꓲ ꓚꓱꓹ ꓟ ꓠꓬ ꓠꓴ ꓚꓲ ꓛꓬ ꓔꓯ ꓠꓲꓹ ꓠꓵˍ ꓟ ꓡꓰ ꓐꓰ ꓠꓶꓽ ꓛꓳꓽ ꓕꓲ ꓛꓳꓽ ꓔꓯ ꓠꓲꓹ ꓠꓵ ꓠ ꓗꓹ ꓡꓳ ꓐꓯˍ ꓟ ꓕꓱ ꓟ ꓥꓳ꓿ ꓕꓱ ꓠꓬꓲꓽ ꓚꓱꓹ ꓕꓯꓽ ꓢꓲ ꓪꓴꓽˍ ꓟ ꓕꓵꓼ ꓪ ꓟꓽ ꓙꓳ꓿ ꓝꓮꓲ ꓟ-ꓕꓲ ꓕꓳ 22 ꓕꓱ ꓟ ꓗꓪ ꓐꓯˍ ꓟ ꓬꓲ ꓟꓶꓽ ꓕꓲ ꓘꓶꓽ ꓟ ꓗꓪ ꓐꓯˍ ꓕꓯ ꓪꓴꓸ ꓟ ꓔꓯ ꓝꓸ ꓢꓲ ꓠꓲ ꓥ ꓬꓰ-ꓢꓴ ꓔꓯ ꓜꓽ ꓠꓬꓲˍ ꓟ ꓗꓪ ꓐꓯˍ ꓕꓯ ꓬꓰ-ꓢꓴ ꓔꓯ ꓫꓵꓽ ꓠꓬꓲˍ ꓟ ꓗꓪ 34 ꓝꓲꓸ ꓟ ꓗꓪ ꓜꓽ ꓟꓽ ꓠꓬꓲꓽ ꓟ ꓟꓽ ꓵ ꓔꓬ ꓥ꓿ ꓟ-ꓘꓳ ꓕꓳ ꓗꓪ ꓕꓱ ꓕꓲ ꓘꓶꓽ ꓟ ꓟꓽ ꓓꓵꓽˍ ꓠꓬꓲ ꓟ-ꓕꓲ ꓕꓳ ꓟ ꓗꓪ ꓕꓱ ꓟ ꓡꓽ ꓢꓲ ꓠꓲ ꓕꓲ ꓘꓶꓽ ꓕꓱ ꓗꓪ ꓝꓸ ꓞꓹ ꓟ ꓐꓯ ꓘꓶꓽ ꓥ꓿ ꓟ-ꓘꓳ ꓗꓪ ꓟꓽ ꓐꓳ ꓔ ꓖꓳ ꓡꓯ ꓟꓲ ꓟ-ꓕꓲ ꓗꓪ ꓕꓱ ꓡꓱ ꓐꓯˍ꓿ ꓠꓴ ꓠꓶꓽ ꓛꓳꓽ ꓕꓲ ꓛꓳꓽ ꓔꓯ ꓠꓲꓹ ꓠꓴ ꓠ ꓗꓹ ꓡꓳ ꓐꓯˍ ꓟ ꓕꓱ ꓠꓬꓲꓽ ꓚꓱꓹ ꓟ ꓥꓳ ꓕꓱ ꓟ ꓓꓯꓽ ꓢꓲ ꓟꓽ ꓙꓳˍ ꓐꓯˍ ꓡꓯ ꓥ꓿ ꓪꓴꓽ ꓓꓰˍ ꓟ ꓥ ꓐꓯˍ 40 ꓝꓲꓸ ꓗꓪ ꓕꓱ ꓡꓱ ꓐꓯˍ꓿ ꓟ-ꓕꓲ-ꓕꓳ 22 ꓕꓱ 40 ꓝꓲꓸ ꓗꓪ ꓕꓱ ꓪ ꓕꓱ ꓠꓬꓲꓽ ꓚꓱꓹ ꓗꓪ ꓙꓵꓽ ꓗ ꓐꓰ ꓟꓷꓽ ꓠꓷꓹ ꓝꓸ ꓢꓴ ꓕꓳ ꓶ ꓮꓽ ꓙꓵ ꓥꓳ ꓞꓹ ꓡꓳ ꓐꓯˍ ꓡꓳ꓿ ꓙꓵꓽ ꓗ ꓐꓰ ꓟꓷꓽ ꓠꓷꓹ ꓝꓸ ꓕꓳ ꓶ ꓮꓽ ꓙꓵ ꓕꓲ ꓠꓬꓲꓽ ꓟ ꓟ ꓘꓴꓽ ꓗꓪ ꓖꓴ ꓡꓰˍ ꓥ ꓐꓯˍ꓿ ꓪꓴ-ꓢ ꓔꓯ ꓠꓲꓹ ꓠꓵ ꓕꓲ ꓘꓶ꓾ ꓬꓲꓼ ꓤ ꓠꓬꓲ ꓤ ꓔꓯ ꓠꓲꓹ ꓠꓵ꓾ ꓠꓶꓽ ꓛꓳꓽ ꓕꓲ ꓛꓳꓽ ꓔꓯ ꓠꓲꓹ ꓠꓵ꓾ ꓕꓲ ꓠꓬꓲꓽ ꓘꓶꓽ ꓟ ꓗꓪ ꓠꓽ ꓟꓳ-ꓫꓲ ꓙꓵꓽ ꓗ 600 ꓚꓱꓹ ꓟ ꓖꓶ ꓕꓱ ꓟ ꓗꓪ ꓖꓴ ꓡꓰˍ ꓥ꓿ ꓠꓴ ꓪꓴ-ꓢ ꓔꓯ ꓠꓲꓹ ꓠꓵˍ ꓥꓳ ꓐꓯ ꓠꓬ ꓠꓲ ꓪꓴ-ꓢ ꓔꓯ ꓖꓶ ꓠ ꓔ ꓟ꓾ ꓪꓴ-ꓢ ꓔꓯ ꓠ ꓡꓳꓸ ꓠ ꓔ ꓟ ꓠꓵ ꓠꓲꓹ ꓗꓪ ꓐꓰ ꓠ ꓡꓳꓸ ꓐꓷˍ ꓠꓬ ꓪꓴꓽ ꓓꓰ ꓡꓰꓳ꓿ ꓞꓳ ꓤ ꓔꓯ ꓟꓳꓻˍ ꓟꓲ ꓙꓵꓽˍ ꓟ ꓬꓰ ꓖꓶ ꓳꓸ ꓟ ꓟꓲ ꓪꓴꓽ ꓓꓰ ꓡꓰꓳ꓿ ꓕꓲ ꓠꓬꓲꓽ ꓚꓱꓹ ꓟ ꓠꓬ ꓪꓴ-ꓢ ꓠꓲꓹ ꓡꓶꓽ ꓠꓬ ꓞꓳ ꓤ ꓗꓳ ꓡꓳ ꓗꓪ ꓢꓷꓸ ꓝꓲ ꓠꓲꓹ ꓫꓵˍ ꓟ ꓠꓬ ꓪꓴ-ꓢ ꓠꓵ ꓠꓲ꓾ ꓪꓴ-ꓢ ꓠꓵ ꓠꓲ ꓬꓲ ꓧꓶꓹ ꓚ ꓣꓳ ꓔꓯ ꓟꓳꓸ ꓖꓶ ꓡ ꓟ ꓪꓴ-ꓢ ꓡꓯꓼ ꓫꓴ ꓠꓬ ꓬꓰ-ꓢꓴ ꓙꓲ-ꓢꓴ ꓥ ꓪ꓿ ꓬꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓐꓯˍ꓾ ꓠꓴ ꓔꓯ ꓥꓪ ꓔꓯ ꓠꓲꓹ ꓠꓵˍ ꓥ꓿ ꓪꓴ-ꓢ ꓡꓯꓼ ꓫꓴ ꓠꓬ ꓠꓵ ꓠꓲꓹ ꓡꓯꓼ ꓫꓴ ꓥ꓿ ꓬꓲ ꓤ ꓔꓲ ꓠꓯꓸꓼ ꓗꓪ ꓖꓴ ꓞꓹ ꓥ꓿ ꓬꓲ ꓤ ꓔꓲ ꓟꓲ ꓠꓯ ꓗꓪ ꓡ ꓕꓯ ꓬꓲ ꓤ ꓔꓲ ꓡꓰ ꓣꓳ ꓔꓯ ꓟꓸ ꓔꓲꓸˍ ꓟ ꓐꓯ ꓘꓶ ꓠꓬ ꓙꓵꓽ ꓗ ꓗꓪ ꓐꓰ ꓦꓵꓻ ꓓꓳ ꓡ ꓟ ꓠꓵ ꓠꓲꓹ ꓟꓸ ꓟꓲ ꓥꓳ꓿ ꓔꓯꓹ ꓓꓵꓽ ꓡ ꓢꓲ ꓘꓶꓽ ꓫꓵꓽ ꓫꓵꓽ ꓗꓪ ꓣꓳ ꓔꓯ ꓣꓱꓽ ꓛꓵꓽ ꓟꓸ ꓟꓲ ꓕꓱ ꓟ ꓬꓲ ꓛꓲ ꓓꓴ ꓬꓲ ꓛꓲ ꓕꓳ ꓬꓲ ꓦ ꓖꓶ ꓓꓴ ꓘꓪ ꓗꓷ ꓔꓲ ꓪ꓿ ꓬꓳ-ꓦ ꓕꓳ 13 ꓕꓱ 34꓾ 35 ꓝꓲꓸ ꓗꓪ ꓕꓱ ꓡꓱ ꓐꓯˍ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓵꓼ ꓪ ꓬꓲ ꓫꓵꓽ ꓕꓲ ꓟ ꓠꓴ ꓪꓽ ꓔꓯ ꓥꓪ ꓖꓶˍ ꓥꓳ꓿ ꓕꓵꓼ ꓪ ꓬꓲ ꓫꓵꓽ ꓕꓲ ꓟ ꓠꓴ ꓪꓽ ꓔꓯ ꓖꓶˍ ꓥꓳ ꓐꓯˍ꓿ ꓧꓶꓸ ꓕꓯ ꓠꓲꓹ ꓠꓵ ꓡꓯꓽ ꓘꓳ ꓟ ꓟꓽ ꓙꓳˍ ꓥ꓿ ꓬꓰ-ꓢꓴ ꓐꓯˍ ꓟ ꓠꓬ ꓥꓪ ꓠꓲ ꓖꓶˍ ꓥ ꓐꓯꓳ ꓫꓵꓽ꓿ ꓬꓲ ꓐꓲꓽ ꓟ ꓖꓶ ꓙꓳˍ ꓥꓳ꓿ ꓕꓲ ꓣꓳ ꓛꓳꓽ ꓕꓲ ꓬꓰ ꓙ ꓡꓯꓽ ꓘꓳ ꓫꓱꓸ ꓤ ꓡꓯꓽ ꓘꓳ ꓖꓳ ꓡꓱ ꓥ ꓟꓲ ꓥꓪ ꓠꓬ ꓠꓴ ꓪꓽ ꓔꓯ ꓕꓵꓼ ꓪ ꓘꓶꓽ ꓫꓵꓽ ꓫꓵꓽ ꓠꓯꓸꓼ ꓗꓪ ꓕꓵꓼ ꓪ ꓬꓲ ꓫꓵꓽ ꓕꓲ ꓟ ꓖꓶˍ ꓥ ꓐꓯˍ ꓟ ꓠꓬ 34 ꓝꓲꓸ ꓗꓪ ꓫꓬꓼ ꓫꓬꓼ ꓡꓰ ꓕꓯ ꓡꓰ ꓐꓯ ꓓꓳ ꓡ ꓪ꓿ ꓕꓵꓼ ꓪ ꓬꓲ ꓫꓵꓽ ꓕꓲ ꓟ ꓖꓶˍ ꓥꓳ꓿ ꓠꓴ ꓪꓽ ꓔꓯ ꓥꓪ ꓠꓲꓹ ꓠꓵˍ ꓟ ꓡꓰ ꓐꓰ ꓠꓴ ꓪꓽ ꓟꓲ ꓠꓲꓹ ꓠꓵ ꓡꓯꓽ ꓘꓳ꓿ ꓥꓪ ꓠꓴ ꓪꓽ ꓔꓯ ꓮ ꓡꓲ ꓠꓲꓹ ꓠꓵˍ ꓠꓬ ꓠꓴ ꓪꓽ ꓥ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ꓿ ꓣꓳ ꓕꓱ ꓡꓱ ꓬꓰ ꓐꓷˍ ꓠꓬ ꓟꓲ ꓠꓯ ꓡ ꓞꓳ ꓣꓳ ꓔꓯ ꓮ ꓡꓲ ꓡꓳꓸ ꓓꓳ ꓡ ꓓꓴ ꓙꓳˍ ꓐꓯ ꓕꓯ 15 ꓞꓲ ꓗꓪ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓠꓬ ꓕꓱ ꓟ ꓗꓪ ꓐꓰ ꓠꓴ ꓪꓽ ꓠꓽ ꓥꓪ ꓛꓳꓽ ꓒꓯꓹ ꓥ ꓟ ꓞꓳ ꓤ ꓮꓽ ꓙꓵ ꓢꓷꓸ ꓡꓰˍ ꓥꓳ ꓐꓯˍ ꓡꓳ꓿ ꓠꓬꓲꓸ ꓟꓲ ꓟꓲ ꓠꓯ ꓞꓳ ꓤ ꓣꓳ ꓔꓯ ꓡꓳꓸ ꓠꓬꓲˍ ꓕꓯ ꓪꓴ-ꓢ ꓤ ꓠꓱ ꓥ ꓟ ꓡꓳꓸ ꓟꓽ ꓓꓳ ꓡ ꓟ ꓠꓬ ꓪꓴ-ꓢ ꓤ ꓠꓱ ꓛꓳꓽ ꓪꓴ-ꓢ ꓤ ꓠꓱ ꓟꓽ ꓠꓲꓹ ꓠꓵ ꓡꓯꓽ ꓘꓳ ꓟ ꓑꓶꓸ ꓓꓴ ꓥ꓿ ꓧꓶꓸ ꓕꓯ ꓕꓱ ꓗꓪ ꓕꓯ ꓟꓵꓽ ꓗꓪ ꓢꓲꓽ ꓒ ꓕꓲ ꓣꓳ ꓙꓳˍ ꓦ ꓡꓱ ꓢꓴ ꓜꓴꓻ ꓥꓪꓽ ꓜꓴꓻ ꓟ ꓔꓯ ꓘꓴ ꓜꓲꓼ ꓢꓲ ꓠꓲ ꓕꓱ ꓡꓱ ꓠ ꓠꓬꓲˍ꓿ ꓮꓸ ꓫꓵ ꓑꓶꓸ ꓓꓴ ꓕꓯ ꓟꓵꓽ ꓠꓯꓸꓼ ꓗꓪ ꓠꓴ ꓪꓽ ꓪꓴ-ꓢ ꓟꓲꓽ ꓬꓰ ꓩꓴ ꓡ ꓟ 150 ꓘꓳꓼ ꓙꓳˍ ꓪ꓿ ꓦ ꓡꓱ ꓢꓴ ꓠꓬ ꓦ ꓡꓱ ꓢꓴ ꓠꓬ 500 ꓣꓳ ꓗꓪ ꓢꓲ ꓕꓲ ꓣꓳˍ ꓓꓰꓽ ꓙꓳˍ ꓕꓯ ꓟꓵꓽ ꓗꓪ 50 ꓡ ꓗꓪ ꓚꓳ ꓕꓲ ꓣꓳ ꓕꓲ ꓕꓲ ꓡ ꓟꓽ ꓙꓳ꓿ 100 ꓗꓪ ꓚꓳ ꓠꓲ 50 ꓛꓲ ꓓꓰꓽ ꓙꓳ ꓟꓽ ꓙꓳˍ ꓥ꓿ 1% ꓡꓰ ꓟꓽ ꓙꓳˍ꓾ 1% ꓡꓰ ꓟꓽ ꓙꓳˍ꓾ half percent ꓮ ꓓꓰꓽ ꓙꓳˍ꓿ ꓮꓸ ꓫꓵ ꓑꓶꓸ ꓓꓴ ꓥ꓿ ꓕꓱ ꓡꓱ ꓦ ꓡꓱ ꓢꓴ ꓔꓯ ꓠ ꓬꓲ ꓠꓽ ꓠꓲ ꓬꓲ ꓠꓽ ꓠꓲ ꓣꓳ ꓙꓲ-ꓢꓴ ꓢꓲ ꓤ ꓟꓽ ꓥ꓿ ꓕꓱ ꓕꓲ ꓗꓴꓷꓼ ꓗꓪ ꓟ ꓦ ꓡꓱ ꓚꓱꓹ ꓬꓲ ꓧꓪꓸ ꓒ ꓕꓲ ꓣꓳ ꓥ꓿ ꓬꓲ ꓣꓳ ꓬꓲ ꓥꓪ ꓠꓴꓽ ꓔꓯ ꓠ ꓠꓬꓲꓸ ꓫꓵꓽ ꓪꓴꓸ ꓗꓪ ꓜꓲꓽ ꓞꓹ ꓟ 120 ꓣꓳ ꓛꓲ ꓙꓳˍ꓿ ꓦ ꓡꓱ ꓜꓴ ꓥꓪꓽ ꓜꓴ ꓗꓪ ꓜꓲꓽ ꓞꓹ ꓗꓴ ꓓꓵꓽ ꓔꓲꓹ ꓘꓴ ꓜꓲ ꓞꓳ꓾ ꓙꓲ-ꓢꓴ ꓘꓴ ꓜꓲ ꓞꓳ꓾ EFT ꓗꓪ ꓚꓳ ꓠꓲ꓾ ꓑꓱ-ꓢ-ꓐꓯ-ꓕꓲ-ꓣꓲ-ꓬꓴ ꓗꓪ ꓚꓳ꓾ ꓐꓯ-ꓑꓲ-ꓢ ꓮꓽ ꓙꓵ ꓙꓳˍ ꓗꓪ ꓘꓯ-ꓕꓳ-ꓡꓲ ꓟ ꓡꓰ ꓮꓽ ꓙꓵ ꓜꓲꓼ ꓠ ꓠꓬꓲꓸ ꓫꓵꓽ ꓮꓽ ꓙꓵ ꓔꓯ ꓠꓴ ꓪꓽ ꓮꓸ ꓫꓵ ꓑꓶꓸ ꓓꓴ ꓟꓽ ꓮꓳ ꓟꓲ ꓔ ꓥ ꓐꓯꓳ ꓫꓵꓽ꓾ ꓠꓴ ꓪꓽ ꓟꓲꓽ ꓬꓰˍ ꓟ ꓮꓸ ꓫꓵ ꓑꓶꓸ ꓓꓴ ꓟꓽ ꓐꓲ ꓜꓲꓼ ꓥ ꓐꓯꓳ ꓫꓵꓽ꓿ ꓕꓲ ꓠꓬꓲ ꓘꓳ ꓢꓯꓼ ꓕꓵꓼ ꓩꓴ ꓡ ꓟ ꓒꓴ ꓟꓬ ꓕꓲ ꓒꓵꓹ ꓓꓳ ꓔ ꓟ ꓟꓲ-ꓫꓲ-ꓠꓷ-ꓣꓲ ꓬꓲ ꓔꓳ ꓣꓳ ꓝꓲ ꓩꓴ ꓡ ꓟ ꓕꓲ ꓡꓯꓼ ꓔꓲ ꓥ ꓪꓽ ꓐꓯꓳ ꓫꓵꓽ꓿ ꓮꓸ ꓫꓵ ꓑꓶꓸ ꓓꓴ ꓥ꓿ ꓬꓲ ꓓꓲ ꓖꓴ ꓟ ꓠꓴ ꓪꓽ ꓟꓳꓻ ꓐꓯꓳ ꓫꓵꓽ ꓣꓳ ꓔꓯ ꓐꓯ ꓓꓴ ꓟ ꓢꓲ ꓡꓲ ꓗꓷ ꓡꓰꓳ꓿ ꓕꓲ ꓣꓳ ꓡꓰ ꓲ ꓡꓲ ꓐꓯ ꓟ ꓟꓽ ꓓꓳ ꓡ ꓪ ꓗꓪ ꓥ ꓡꓯ ꓐꓯꓳ ꓫꓵꓽ ꓐꓯ ꓟ ꓠꓴ ꓪꓽ ꓟꓽ ꓐꓯ ꓓꓳ ꓡ ꓠꓬ ꓥꓪ ꓟꓳꓻ ꓕꓲ ꓒꓳꓹ ꓗꓪ ꓚꓳ ꓐꓯ ꓠꓲ ꓠꓴ ꓪꓽ ꓪꓴ-ꓢ ꓟꓲꓽ ꓬꓰˍ ꓟ ꓗꓪ ꓟꓽ ꓐꓲ ꓜꓲꓼ ꓓꓴ ꓟ ꓠꓬ ꓠꓴ ꓪꓽ ꓛꓳꓽ ꓠꓴ ꓪꓽ ꓟꓽ ꓠꓲꓹ ꓠꓵ ꓡꓯꓽ ꓘꓳ ꓟ ꓑꓶꓸ ꓓꓴ ꓕꓯ ꓒ ꓐꓴ ꓠꓬ ꓠꓴ ꓪꓽ ꓔꓯ ꓦ ꓡꓱ ꓟꓽ ꓐꓳ꓿ ꓦ ꓡꓱ ꓠꓲꓹ ꓟꓽ ꓫꓵ꓿ ꓕꓱ ꓟ ꓥꓪ ꓐꓯ ꓘꓶ ꓟꓽ ꓥ꓿ ꓬꓲ ꓐꓯ ꓓꓳ ꓡ ꓟ ꓔꓯ ꓥꓪ ꓢꓷꓸ ꓙ ꓟꓳ ꓙ ꓪꓴ ꓫꓵ꓿ ꓠꓬꓲꓸ ꓟꓲ ꓗꓪ ꓛꓲ ꓥꓪ ꓟꓽ ꓟꓲ ꓡꓰ ꓟꓽ ꓟꓲ ꓓꓰ꓿ ꓠꓬꓲꓸ ꓟꓲ ꓟꓲ ꓠꓯ ꓗꓪ ꓔꓱꓹ ꓠꓬꓲ ꓕꓯ ꓕꓱ ꓡꓱ ꓥꓳ꓿ ꓠꓴ ꓜꓴ ꓥꓪ ꓜꓴ ꓠꓴ ꓐꓴ ꓥꓪ ꓐꓴ ꓠꓴ ꓒꓳ ꓥꓪ ꓒꓳ ꓕꓱ ꓡꓰ ꓠꓴ ꓠꓽ ꓥꓪ ꓔꓯ ꓟꓳꓻ ꓟꓽ ꓟꓵ ꓥꓪ ꓠꓽ ꓠꓴ ꓔꓯ ꓒꓳ ꓥ ꓠꓴ ꓔꓯ ꓟꓽ ꓒꓵꓽ꓿ ꓕꓱ ꓡꓱ ꓬꓰˍ ꓟ ꓗꓪ ꓑꓶꓸ ꓓꓴ ꓠꓲ ꓟꓽ ꓦ ꓡꓱ ꓢꓴ ꓠꓬ ꓣꓳ ꓔꓯ ꓡꓰ ꓞꓳ ꓒꓵꓽ ꓠꓹ꓿ ꓪꓴ-ꓢ ꓕꓲ ꓟ ꓙꓳ꓾ ꓢꓯꓼ ꓟꓬ ꓕꓲ ꓟ ꓙꓳ꓾ ꓟꓴꓽ ꓗꓪ ꓦꓲ ꓕꓲ ꓟ ꓙꓳ꓿ ꓢꓯꓼ ꓟꓬ ꓖꓶ ꓚꓬꓴ ꓟꓶ ꓚꓱꓹ ꓖꓶ ꓕꓲ ꓚꓱꓹ ꓥ ꓙꓳ꓿ ꓖꓳ ꓓꓴ ꓔꓬ ꓟ ꓖꓶ ꓕꓲ ꓟ ꓥ ꓙꓳ꓿ ꓢꓲꓽ ꓫꓬ ꓟ ꓦ ꓖꓶ ꓕꓲ ꓟ꓾ ꓪꓴ-ꓢ ꓖꓶ ꓕꓲ ꓟ꓾ ꓬꓰ-ꓢꓴ ꓖꓶ ꓕꓲ ꓟ꓿ ꓳ ꓡꓱ ꓐꓯ ꓮꓸ ꓫꓵ ꓑꓶꓸ ꓓꓴ ꓠꓴ ꓣꓳ ꓕꓲ ꓠꓬ ꓜꓴ ꓙꓳ ꓐꓯ ꓫꓵ꓿ ꓠꓴ ꓪꓽ ꓢꓴ ꓠꓴ ꓪꓽ ꓡꓰ ꓟꓽ ꓧꓪ ꓧꓳꓽ ꓟ ꓥꓪ ꓠꓴꓽ ꓠꓬ ꓢꓲ ꓟꓽ ꓗꓴꓸ ꓡꓯ꓿ ꓕꓱ ꓟ ꓔꓯ ꓔ ꓓꓴ ꓬꓲ ꓟꓽ ꓢꓷ꓾ ꓖꓳ ꓟ ꓔꓯ ꓔ ꓓꓴ ꓬꓲ ꓟꓽ ꓢꓷ꓿ ꓠꓵꓻ ꓠꓲꓹ ꓟꓽ ꓙꓳ ꓕꓽ ꓕꓱ ꓡꓱ ꓗꓷ ꓡꓰ ꓥ ꓐꓯ ꓫꓵ꓿ ꓜꓴꓻ ꓮꓽ ꓙꓵ ꓡꓱꓸꓼ ꓕꓲ ꓡꓰ ꓥ꓾ ꓕꓲ ꓡꓰ ꓖꓶ ꓟꓽ ꓥ꓿ ꓕꓱ ꓕꓲ ꓑꓶꓽ ꓔꓯ ꓛꓳ ꓠ ꓔ ꓐꓯ ꓫꓵ꓿ ꓪꓴ-ꓢ ꓐꓯ ꓘꓶꓽ ꓗꓪ ꓙꓳ ꓓꓴ ꓟ ꓔꓯ ꓒꓳ-ꓡꓳ ꓓꓰ ꓕꓲ-ꓟꓳ-ꓕꓲ-ꓪꓴ ꓔꓯ ꓐꓯ ꓟ ꓡꓰ ꓐꓰ ꓪꓴ-ꓢ ꓐꓯ ꓘꓶꓽ ꓔꓯ ꓠꓬ ꓜꓳꓽ ꓚꓳꓸ ꓐꓱ ꓗꓴꓸ ꓠ ꓔ ꓐꓯ ꓫꓵ꓾ ꓘꓶꓽ ꓗꓴꓸ ꓠ ꓔ ꓫꓵ꓾ ꓟꓽ ꓥ ꓟ ꓕꓲ ꓟ ꓔꓯꓹ ꓓꓳ ꓡ ꓢꓲ ꓠꓲ ꓥ ꓥ ꓟꓽ ꓥ ꓟ ꓖꓪ ꓟꓸ ꓒꓬꓽ ꓟ ꓕꓽ ꓬꓰ꓿ ꓘꓴ ꓜꓲ ꓞꓳ ꓔꓯ ꓐꓬ ꓡꓰ ꓝꓲ ꓟ ꓞꓳ ꓤ ꓔꓯ ꓧꓶꓸ ꓙꓰ ꓝꓲ ꓟ ꓕꓽ ꓬꓰ ꓕꓱ ꓟ꓿ ꓪꓴ-ꓢ ꓐꓯ ꓘꓶꓽ ꓔꓳꓹ ꓡꓯꓽ ꓘꓳ ꓟ ꓟꓽ ꓙꓳ꓿ ꓥꓳ ꓡꓯꓽ ꓘꓳ ꓞꓹ ꓟ ꓥ꓾ ꓜꓱꓽ ꓡꓯꓽ ꓘꓳ ꓞꓹ ꓟ ꓥ꓿ ꓜꓱꓽ ꓡꓯꓽ ꓘꓳ ꓟ ꓠꓴ ꓟꓲ ꓟꓽ ꓓꓳ ꓡ ꓠꓬ ꓮꓽ ꓛꓲ ꓑꓰ ꓢꓳ ꓢꓲꓽ ꓥ ꓥ ꓟꓽ ꓥ ꓢꓴ ꓔꓯ ꓕꓽ ꓙꓰ ꓟꓸ꓿ ꓕꓱ ꓟ ꓑꓶꓸ ꓓꓴ ꓬ-ꓗꓴ-ꓕꓳ 3 ꓕꓱ ꓗꓪ ꓡꓰ ꓐꓯ꓾ ꓟꓸ ꓒ ꓮꓽ ꓟꓬꓹ ꓣꓳ ꓕꓽ ꓬꓰ ꓐꓯ ꓓꓳ ꓕꓲ ꓫꓵꓽ ꓑꓶꓸ ꓓꓴ ꓐꓱ ꓫꓵꓽ ꓥꓳ꓿ ꓠꓴ ꓖꓶ ꓠꓴ ꓢꓷꓸ ꓡꓰ ꓡꓰ ꓥ ꓖꓶ ꓥ꓾ ꓠꓴ ꓖꓶ ꓠꓴ ꓥ ꓖꓶ ꓥ ꓚ ꓡꓰ ꓡꓰ ꓥ ꓖꓶ ꓢꓷꓸ ꓡꓯ ꓥ ꓖꓶ ꓢꓳ ꓦ ꓡꓯ ꓐꓯ ꓙ ꓠꓽ ꓟꓽ ꓙ ꓜꓲ꓿ ꓟꓸ ꓠꓽ ꓟꓸ ꓥꓳ ꓙꓳ꓿ ꓦ ꓠꓽ ꓠꓲ ꓞꓳ ꓤ ꓟ ꓠꓽ ꓠꓲ ꓛꓬꓼ ꓟꓵ ꓢꓲ ꓖꓰ ꓖꓴ ꓕꓽ ꓠꓴ ꓝꓴꓲ ꓟ ꓟꓯꓼ ꓐꓯ꓾ ꓕꓲ ꓠꓬ ꓕꓲ ꓒꓵꓽ ꓟ ꓕꓲ ꓝꓴꓲ ꓟ ꓠꓴ ꓟꓯꓼ ꓐꓯ꓿ ꓤ ꓟꓳ ꓠ ꓔ ꓢꓴ ꓔꓯ ꓧꓳꓽ ꓢꓴ ꓬꓰ ꓕꓯ ꓠꓬ ꓬꓲ ꓗ ꓙꓳ ꓙꓳ ꓧꓳꓽ ꓠ ꓔ꓿ ꓕꓱ ꓟ ꓑꓶꓸ ꓓꓴ ꓧꓳꓽ ꓢꓴ ꓟꓳ ꓢꓴ ꓐꓴ ꓠꓬ ꓥ ꓓꓰ ꓖꓼ ꓫꓵ ꓔꓯ ꓕꓽ ꓢꓲ ꓗꓷ꓿ ꓟꓸ ꓒ ꓥ ꓟꓲ ꓮ ꓡꓲ ꓫꓵ ꓟꓸ ꓔꓬ ꓥ꓾ ꓮ ꓡꓲ ꓫꓵ ꓗꓪ ꓢꓳ ꓢꓳ ꓢꓲ ꓬꓲ ꓡ ꓥ ꓐꓯ ꓟ ꓔꓯ ꓘꓴ ꓜꓲ ꓞꓳ ꓬꓲ ꓜꓲ ꓚꓬꓹ ꓠꓬꓲ꓿ ꓟꓸ ꓟꓲ ꓢꓳ ꓦꓲ ꓗꓪ ꓟꓸ ꓢꓴ ꓟ ꓗꓪ ꓬꓲ ꓟꓴ ꓟꓴ ꓢꓳ ꓔ ꓥ ꓐꓯ ꓢꓲ ꓕꓽ ꓟꓸ ꓝꓲ ꓟ꓿ ꓬꓲ ꓟꓸ ꓚꓱꓹ ꓬꓲ ꓙꓲ ꓚꓱꓹ ꓟ ꓡꓰ ꓥ ꓠꓴ ꓜꓲ ꓞꓳ ꓟꓲ ꓟ꓿ ꓟꓲ ꓟ ꓟꓶ ꓕꓯ ꓕꓽ ꓟꓸ ꓝꓲ ꓢꓲ ꓟ꓿ ꓮꓸ ꓫꓵ ꓑꓶꓸ ꓓꓴ ꓣꓳ ꓤ ꓠꓱ ꓮꓽ ꓙꓵ ꓠꓬ ꓬꓲ ꓡꓯꓼ ꓚꓳ ꓗꓪ ꓢꓳ ꓠꓬ ꓪ ꓟꓽ ꓥ ꓪ ꓫꓵ ꓢꓳ ꓪ ꓬꓲ ꓪ ꓕꓱ ꓢꓳ ꓓꓳ ꓡ ꓕꓯ ꓟꓽ ꓥ ꓪ ꓫꓵ ꓢꓳ ꓢꓲ ꓦꓲ ꓘꓪ ꓬꓲ ꓡ ꓪ꓿ ꓘꓴ ꓓꓴ ꓞꓳ ꓐꓬ ꓡꓰ ꓟ ꓕꓲ ꓗꓪ ꓚꓳ ꓐꓬ ꓡꓰ ꓟ ꓮꓽ ꓠꓱ ꓟꓽ ꓠꓱ ꓗꓪ ꓚꓳ ꓠꓬꓲ ꓟꓲ ꓗꓪ ꓛꓲ ꓥꓳ꓿ ꓕꓱ ꓟ ꓕꓯ ꓧꓪ ꓛꓲ ꓟ ꓡꓳ ꓟ ꓕꓱ ꓡꓱ ꓙꓳ ꓥ꓿ ꓬꓳ-ꓦ ꓔꓳ 13 ꓕꓱ 34 35 ꓞꓲ ꓢꓲ ꓒꓽ ꓬꓰ-ꓢꓴ ꓐꓯ ꓠꓬ ꓥꓪ ꓠꓬ ꓠꓴ ꓪꓽ ꓔꓯ ꓕꓵꓼ ꓪ ꓬꓲ ꓫꓵ ꓕꓲ ꓟ ꓖꓶ ꓥ ꓐꓯ꓿ ꓕꓵꓼ ꓪ ꓖꓶ ꓙꓳ꓿ ꓕꓵꓼ ꓪ ꓐꓯ ꓕꓯ ꓙꓵꓽ ꓗ ꓕꓲ ꓟ ꓥꓳ꓾ ꓙꓵꓽ ꓚꓱꓹ ꓕꓲ ꓟ ꓥꓳ꓾ ꓕꓱ ꓟ ꓔꓯ ꓠꓴ ꓪꓽ ꓛꓳ ꓐꓯ ꓫꓵ꓿ ꓬꓳ-ꓦ ꓕꓳ 14 ꓕꓱ 15 ꓞꓲ ꓗꓪ ꓔꓱꓹ ꓠꓬꓲ ꓢꓲꓽ ꓥ꓿ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓠꓴ ꓪꓽ ꓒꓵꓽ ꓛꓳ ꓥꓳ꓿ ꓕꓱ ꓕꓲ ꓗꓪ ꓚꓳ ꓕꓲ ꓪꓽ ꓗ ꓡꓳ꓿ ꓥ ꓠꓽ ꓖꓪ ꓮ ꓠꓬꓲ ꓔꓯ ꓮ ꓛꓬ ꓔꓯ ꓮ ꓠꓹ ꓔꓯ ꓮ ꓘꓴꓽ ꓔꓯ ꓥꓪ ꓖꓽ ꓖꓶ ꓟꓽ ꓓ ꓐꓯ꓿ ꓠꓴ ꓬꓰ-ꓢꓴ ꓔꓯ ꓠꓲꓹ ꓠꓵ ꓢꓴ ꓥ ꓠꓬ ꓠꓴ ꓖꓽ ꓖꓶ ꓠ ꓔ ꓐꓱ ꓫꓵ꓿ ꓕꓱ ꓟ ꓠꓴ ꓠꓲꓹ ꓡꓶꓽ ꓟꓽ ꓙꓳ꓿ ꓠꓴ ꓠꓲꓹ ꓡꓶꓽ ꓠꓬ ꓬꓰ-ꓢꓴ ꓔꓯ ꓡꓯꓼ ꓙꓱ ꓗꓷꓳ꓿ ꓬꓲ ꓔꓯ ꓢꓲ ꓗꓷ ꓕꓯ ꓮ ꓟꓶ ꓠꓽ ꓠꓲ ꓬꓲ ꓠꓲꓹ ꓡꓶꓽ ꓛꓳ ꓠꓹ ꓟ ꓠꓴ ꓓꓵꓽ ꓙ ꓞꓷꓹ ꓗꓷ ꓟ ꓠꓴ ꓕꓱ ꓟ ꓔꓯ ꓙꓽ ꓜꓲꓼ ꓠ ꓔ꓿ ꓬꓰ-ꓢꓴ ꓡꓯꓼ ꓐꓶ ꓔꓶꓸ ꓓꓴ ꓗꓪ ꓕꓯꓼ ꓢꓰꓼ ꓔꓬ ꓕꓯ ꓮ ꓡꓲ ꓐꓯˍ꓾ ꓐꓹ ꓐꓽꓳ ꓮ ꓡꓲ ꓐꓯˍ꓾ ꓬꓲ ꓪꓽ ꓔꓯ ꓖꓽ ꓖꓶ꓿ ꓳ' ꓑꓹ ꓠꓴ ꓔꓯ ꓢꓰꓼ ꓡ ꓕꓯ ꓖꓽ ꓖꓶ ꓢ ꓙꓽ ꓟꓶˍ꓿ ꓟꓽ ꓢ ꓟꓽ ꓟꓽ ꓢ ꓥ ꓟꓲ ꓟꓽ ꓖꓽ ꓖꓶ ꓟꓽ ꓓ ꓟ ꓬꓲ ꓢꓷꓸ ꓫꓵꓽ꓿ ꓕꓱ ꓟ ꓑꓶꓸ ꓓꓴ ꓮꓽ ꓐꓽ ꓠꓲꓹ ꓡꓶꓽ ꓛꓳ ꓫꓵꓽ ꓬꓲ ꓠꓽ ꓠꓲ ꓮꓽ ꓐꓽ ꓠꓬ ꓖꓽ ꓖꓶ ꓠꓹ ꓟ ꓥꓪ ꓔꓯ ꓝꓲ ꓩꓴ ꓡ ꓟ ꓑꓶꓸ ꓓꓴ ꓟꓲ ꓠꓯ ꓡ ꓞꓳ ꓝꓴꓲ ꓔꓯ ꓡꓰ ꓖꓽ ꓖꓶ ꓠꓹ ꓕꓽ ꓕꓲ ꓜꓴ ꓟ ꓗꓪ ꓚꓳ ꓥ ꓔꓯ ꓢꓰꓽ ꓢꓴ ꓕꓲ ꓜꓴ ꓟ ꓔꓯ ꓖꓽ ꓖꓶ ꓠꓹ ꓟ ꓪꓴꓸ ꓔꓴˍ ꓥꓳ ꓐꓯꓳ ꓫꓵꓽ꓿ ꓖꓳ ꓟ ꓔꓯ ꓖꓽ ꓖꓶ ꓗꓷ ꓟ ꓐꓰ ꓕꓲ ꓡꓰ ꓣꓳ ꓔꓯ ꓥ ꓟꓲ ꓣꓳ ꓔꓯ ꓛꓬ ꓡ ꓢꓴ ꓔꓯ ꓖꓽ ꓖꓶ꓿ ꓥꓪ ꓔꓯ ꓠꓲꓹ ꓠꓵ ꓢꓴ ꓠꓬ ꓥꓪ ꓐꓯ ꓘꓶ ꓔꓯ ꓒꓵꓽ ꓛꓳˍ ꓥꓳ ꓕꓱ ꓡꓱ ꓐꓯˍ꓿ 21 ꓝꓲꓸ ꓗꓪ ꓖꓶ ꓕꓱ ꓡꓱ ꓐꓯˍ꓿ ꓬꓳ-ꓦ ꓕꓳ 14 ꓕꓱ ꓗꓪ ꓥꓪ ꓕꓵꓼ ꓪ ꓔꓯ ꓘꓳ ꓣꓴ ꓢꓲ ꓥꓪ ꓕꓵꓼ ꓪ ꓐꓯˍ ꓟ ꓕꓱ ꓥꓪ ꓙꓵꓽ ꓗ ꓥꓪ ꓙꓵꓽ ꓚꓱꓹ ꓔꓯ ꓘꓳ ꓣꓴ ꓢꓲ ꓐꓯˍ ꓟ ꓬꓰ-ꓢꓴ ꓔꓯ ꓘꓳ ꓣꓴˍ ꓕꓯ ꓬꓰ-ꓢꓴ ꓬꓲ ꓙꓵꓽ ꓚꓱꓹ ꓬꓲ ꓧꓳꓽ ꓚꓱꓹ ꓔꓯˍ ꓟꓲ ꓘꓳ ꓣꓴˍ ꓥ ꓐꓯꓳ ꓫꓵꓽ꓿ ꓬꓰ-ꓢꓴ ꓔꓯ ꓙꓵꓻ ꓕꓲ ꓖ ꓛꓲ ꓫꓬꓹ ꓮ ꓡꓲ ꓘꓴˍ ꓕꓲ ꓣꓳ ꓕꓶꓻ ꓔꓯ ꓟꓽ ꓟꓲ ꓔ ꓥ ꓐꓯꓳ ꓫꓵꓽ꓿ ꓬꓰ-ꓢꓴ ꓔꓯ ꓘꓳ ꓣꓴ ꓗꓷ ꓕꓯ ꓙꓵꓻ ꓠꓲꓹ ꓗꓪ ꓐꓰ ꓬꓲ ꓔꓯ ꓘꓳ ꓣꓴ ꓗꓷ ꓬꓲ ꓔꓯ ꓙꓵꓻ ꓗꓷꓳ꓿ ꓣꓳ ꓠꓲꓹ ꓟ ꓠꓯꓸꓼ ꓗꓪ ꓘꓳ ꓣꓴ ꓗꓷꓳ꓿ ꓘꓳ ꓣꓴ ꓗꓷ ꓟ ꓔꓯ ꓛꓳ ꓞꓹ ꓟ ꓮꓸ ꓫꓵ ꓖꓼ ꓡ ꓐꓯ ꓕꓯ ꓬꓲ ꓔꓯ ꓘꓳ ꓣꓴ ꓢꓲ ꓒꓵꓽ ꓛꓳ ꓢꓴ ꓠꓬ ꓐꓯˍ ꓥꓪ ꓕꓵꓼ ꓪ ꓔꓯ ꓘꓳ ꓣꓴ ꓥꓪ ꓕꓵꓼ ꓪ ꓔꓯ ꓘꓳ ꓣꓴ ꓢꓲ ꓒꓵꓽ ꓛꓳ ꓢꓴ ꓠꓬ ꓥꓪ ꓔꓯ ꓠꓲꓹ ꓠꓵ ꓢꓴ ꓥ ꓡꓳ ꓐꓯꓳ꓿ ꓠꓴ ꓬꓰ-ꓢꓴ ꓔꓯ ꓠꓲꓹ ꓠꓵ ꓠꓲꓹ ꓠꓵ ꓥꓳ꓿ ꓬꓲ ꓕꓵꓼ ꓪ ꓔꓯ ꓠꓴ ꓘꓳ ꓣꓴ ꓗꓷ ꓪ ꓘꓳ ꓣꓴ ꓗꓷ ꓥꓳ꓿ ꓬꓲ ꓕꓵꓼ ꓪ ꓔꓯ ꓠꓴ ꓒꓵꓽ ꓛꓳ ꓥ꓿ ꓕꓲ ꓐꓱ ꓠꓽ ꓛꓳ ꓥꓳ꓿ ꓪꓴꓸ ꓡꓰ ꓖꓶ ꓕꓲ ꓐꓱ ꓟ ꓠꓽ ꓟꓽ ꓛꓳ ꓢ ꓟꓽ ꓐꓯꓳ꓿ ꓮ ꓡꓲ ꓕꓲ ꓟ ꓟ ꓟꓽ ꓛꓳ ꓠꓬ ꓪꓴꓸ ꓐꓯ ꓢꓲꓽ ꓫꓬ ꓕꓳ ꓔꓯ ꓡꓯꓼ ꓫꓵ ꓔꓱꓹ ꓠꓬꓲ ꓒꓳ-ꓡꓳ ꓠꓲꓹ ꓟꓸ ꓡ ꓓꓴ ꓕꓱ ꓣꓳ ꓙꓵꓻ ꓚꓱꓹ ꓔꓯ ꓟꓳꓸ ꓟꓬꓽ ꓠꓬ ꓘꓶꓸ ꓜꓲ ꓜꓲ ꓟꓵ ꓟꓵ ꓒꓶꓻ ꓡ ꓓꓴ ꓟ ꓠꓽ ꓒꓳ-ꓡꓳ ꓐꓰ ꓠꓲꓹ ꓐꓯ ꓕꓳ ꓶ ꓙꓲ ꓟ ꓥꓳ꓿ ꓪꓴꓸ ꓗꓪ ꓐꓳ ꓔ ꓓꓴ ꓟ ꓠꓽ ꓬꓰ-ꓢꓴ ꓔꓯ ꓠꓲꓹ ꓠꓵ ꓢꓴ ꓠꓽ ꓕꓱ ꓡꓱ ꓬꓰ ꓠ ꓔ ꓥ꓾ ꓕꓱ ꓡꓱ ꓫꓵꓽ ꓞꓳ ꓙꓳ ꓠ ꓔ ꓥ ꓐꓯ ꓓꓴ ꓟ ꓪ ꓜꓲ ꓣꓳ ꓔꓯ ꓓꓻ ꓛꓵꓽ ꓟ ꓠꓽ ꓒꓳ-ꓡꓳ ꓠꓲ ꓮꓽ ꓟꓬꓹ ꓒꓶꓻ ꓟꓸ ꓔ ꓥ꓾ ꓒꓲ-ꓕꓱ ꓐꓴ ꓠꓲ ꓒꓶꓻ ꓟꓸ ꓔ ꓥ꓾ ꓬ-ꓗꓴ ꓕꓳ ꓗꓪ ꓒꓶꓻ ꓟꓸ ꓔ ꓥ꓾ ꓕꓲ ꓬꓳ-ꓦ ꓕꓳ ꓗꓪ ꓒꓶꓻ ꓔ ꓥ꓾ ꓠꓬꓲ ꓣꓳ ꓢ ꓬꓳ-ꓦ ꓕꓳ ꓬꓴ-ꓔ ꓕꓳ ꓗꓪ ꓪꓴꓸ ꓕꓶ ꓣꓳ ꓙꓲ ꓚꓱꓹ ꓔꓯ ꓟꓴ ꓗꓴꓸ ꓙꓲꓽ ꓙꓳ ꓓꓴ ꓟ ꓬꓲ ꓪꓵꓽ ꓔꓳ ꓕꓶ ꓬꓲ ꓙꓳ ꓬꓲ ꓠꓲꓹ ꓚ ꓕꓶ ꓮꓽ ꓙꓵ ꓗꓪ ꓙꓳ ꓥ ꓐꓯ ꓫꓬ ꓠꓯ꓿ ꓪꓴꓸ ꓡꓰ ꓥ ꓟꓲ ꓕꓱ ꓗꓪ ꓶꓼ ꓓꓳ ꓫꓱꓹ ꓓꓳ ꓡꓲ ꓑꓶ ꓟ ꓗꓪ ꓠꓽ ꓠꓲ ꓬꓰ-ꓢꓴ ꓠꓲ ꓟꓸ ꓔꓬ ꓟ ꓬꓲ ꓧꓶꓻ ꓚ ꓬꓲ ꓟꓸ ꓟꓲ ꓬꓲ ꓠꓲꓹ ꓟ ꓟ ꓕꓱ ꓗꓪ ꓣꓳ ꓔꓯ ꓑꓵꓸ ꓔꓬ ꓟ ꓕꓱ ꓗꓪ ꓥ꓿ ꓥꓪ ꓕꓵꓼ ꓪ ꓔꓯ ꓘꓳ ꓣꓴ ꓢꓲ ꓕꓱ ꓗꓪ ꓢ ꓘꓶꓽ ꓠꓯꓸ ꓟ ꓢ ꓘꓶꓽ ꓙꓳˍ ꓟ ꓔꓯ ꓠꓴ ꓪꓽ ꓡꓳꓸ ꓓꓳ ꓡ ꓥ ꓢ ꓠꓽ ꓔ ꓖꓶ ꓢ ꓥꓪ ꓕꓲ ꓘꓶꓽ ꓟ ꓔꓯ ꓢ ꓮ ꓡꓲ ꓟ ꓔꓯ ꓟꓳ-ꓫꓲ ꓔꓯ ꓟ ꓟꓽ ꓥ ꓕꓱ ꓟ ꓥꓪ ꓔꓯ ꓟ ꓥ ꓐꓯꓳ ꓫꓵꓽ꓿ ꓥꓪ ꓮꓸ ꓫꓵ ꓥꓪ ꓕꓵꓼ ꓪ ꓪꓴꓸ ꓟ ꓠꓬꓲꓽ ꓟ ꓕꓲ ꓟ ꓟ ꓮ ꓡꓲ ꓟ ꓕꓵꓼ ꓪ ꓬꓰ-ꓢꓴ ꓕꓵꓼ ꓪ꓿ ꓬꓰ-ꓢꓴ ꓮꓸ ꓫꓵ ꓬꓰ-ꓢꓴ ꓕꓵꓼ ꓪ꓿ ꓬꓲ ꓕꓵꓼ ꓪ ꓮꓸ ꓫꓵ ꓥ ꓓꓴ ꓟ ꓔꓯ ꓜꓲ ꓜꓲ ꓟꓲ ꓟꓲ ꓔꓴ ꓗꓪ ꓟꓽ ꓐꓯ ꓢꓲ ꓟ ꓬꓲ ꓧꓶꓹ ꓚ ꓡꓰ ꓐꓱ ꓫꓵ ꓕꓲ ꓪ ꓥꓪ ꓕꓵꓼ ꓪ ꓔꓯ ꓘꓳ ꓣꓴ ꓢꓴ ꓘꓳ ꓣꓴ ꓢꓲ ꓐꓯ ꓘꓳ ꓣꓴ ꓠꓴ ꓘꓳ ꓣꓴ ꓗꓷ ꓪꓯꓼ ꓥꓪ ꓘꓳ ꓣꓴ ꓗꓷ ꓪꓯꓼ ꓡꓲ ꓘꓶꓻ ꓕꓲ ꓘꓶ ꓒꓵꓽ ꓛꓳ ꓢꓴ ꓥꓪ ꓕꓵꓼ ꓪ ꓘꓳ ꓣꓴ ꓒꓵꓽ ꓛꓳ ꓕꓱ ꓟ ꓠꓽ ꓮꓽ ꓙꓵ ꓣꓱꓽ ꓛꓰ ꓟꓸ ꓟꓲ ꓥꓳ ꓡꓰ ꓕꓵꓼ ꓪ ꓔꓯ ꓒꓵꓽ ꓛꓳ ꓟꓽ ꓛꓲ ꓓꓴꓽ ꓙꓽ ꓥꓪ ꓔꓯ ꓠꓲꓹ ꓠꓵ ꓢꓴ ꓠꓽ ꓥꓪ ꓕꓵꓼ ꓪ ꓔꓯ ꓒꓵꓽ ꓛꓳ ꓐꓯˍ꓿ ꓥꓪ ꓕꓵꓼ ꓪ ꓔꓯ ꓘꓳ ꓣꓴ ꓢꓲ ꓒꓵꓽ ꓛꓳ ꓢꓴ ꓠꓬ ꓥꓪ ꓔꓯ ꓠꓲꓹ ꓠꓵ ꓢꓴ ꓥ ꓡꓳ꓿ ꓥꓪ ꓔꓯ ꓠꓲꓹ ꓠꓵ ꓢꓴ ꓔꓯ ꓠꓬ ꓥꓪ ꓐꓹ ꓐ ꓡꓰ ꓬꓲ ꓔꓯ ꓠꓲꓹ ꓠꓵˍ ꓥꓳ꓿ ꓥꓪˍ ꓟꓲ ꓬꓲ ꓔꓯ ꓠꓲꓹ ꓠꓵ ꓢꓲ ꓥꓪ ꓚꓲ ꓛꓬ ꓬꓲ ꓔꓯ ꓟꓳꓸ ꓖꓶˍ ꓥꓳ ꓐꓯˍ꓿ 23 ꓝꓲꓸ ꓗꓪ ꓬꓰ-ꓢꓴ ꓡꓰ ꓬꓲ ꓔꓯ ꓒꓳꓹ ꓖꓶ ꓢꓲ ꓮꓽ ꓟ ꓥ ꓟꓲ ꓥꓪ ꓔꓯ ꓠꓲꓹ ꓠꓵ ꓢꓴ ꓠꓬ ꓥꓪ ꓐꓯ ꓘꓶꓽ ꓒꓵꓽ ꓛꓳˍ ꓥꓳ꓿ ꓕꓱ ꓗꓪ ꓝꓮꓲ ꓡꓰ ꓡꓰ ꓠꓲ ꓕꓱ ꓗꓪ ꓡꓽ ꓢꓲ ꓠꓲ ꓓꓴ ꓔꓲ ꓓꓴ ꓡꓰ ꓛꓳꓽ ꓒꓯꓹ ꓕꓱ ꓠꓲ ꓗꓷ ꓠ ꓠꓬꓲ ꓐꓴ ꓫꓵꓽ ꓗꓹ ꓔꓯ ꓬꓴ-ꓓ ꓐꓯ ꓫꓵꓽ ꓘꓹ ꓡꓱ ꓒ ꓟꓽ ꓥ ꓢꓴ ꓕꓲ ꓣꓳ ꓟ ꓠꓲ ꓬꓴ-ꓓ ꓕꓲ ꓣꓳ ꓙꓳˍ꓿ ꓢꓲ ꓒꓽꓳ ꓮ ꓡꓲ ꓗꓷ ꓡꓰ ꓠꓬꓲ ꓠꓴ ꓥꓪ ꓠꓴꓽ ꓔꓯ ꓟꓳꓸ ꓖꓶ ꓢꓲ ꓟꓲ ꓠꓯ ꓔꓯ ꓟꓽ ꓟꓳꓸ ꓖꓶ ꓡ ꓐꓰ ꓠ ꓠꓬꓲˍ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓮꓽ ꓟ ꓥ ꓟꓲ ꓥꓪ ꓔꓯ ꓠꓲꓹ ꓠꓵ ꓢꓴ ꓠꓬ ꓥꓪ ꓐꓯ ꓘꓶꓽ ꓒꓵꓽ ꓛꓳˍ ꓥꓳ꓿ ꓥꓪ ꓐꓹ ꓐ ꓟꓲ ꓬꓲ ꓔꓯ ꓠꓲꓹ ꓠꓵ ꓢꓲ ꓥꓪ ꓠꓴꓽ ꓠꓬ ꓬꓲ ꓔꓯ ꓡ ꓢꓲ ꓠꓬꓲ ꓬꓲˍ ꓐꓰ ꓔꓬ ꓡ ꓥꓳ꓿ ꓣꓳ ꓠꓲꓹ ꓟ ꓠꓯꓸꓼ ꓗꓪ ꓢꓲꓽ ꓫꓬ ꓟ ꓦ ꓔꓬ ꓡ ꓟ ꓔꓯ ꓖꓴˍ ꓟ ꓐꓯ ꓘꓶ ꓥꓪ ꓙꓰ ꓗꓷ ꓠꓬ ꓠꓲꓹ ꓟ ꓗꓴꓸ ꓖꓶ ꓢꓴ ꓦ ꓠꓴ ꓪꓽ ꓔꓯ ꓝꓲ ꓖꓶ ꓡ ꓥ ꓐꓯˍ꓾ ꓠꓴ ꓪꓽ ꓠꓯꓸꓼ ꓗꓪ ꓔꓬ ꓡ ꓥꓳ ꓐꓯˍ꓿ ꓕꓱ ꓗꓪ ꓐꓹ ꓐ ꓕꓲ ꓘꓶꓽ ꓐꓯˍ꓾ ꓥꓪ ꓐꓯˍ꓿ ꓗꓸ ꓠꓯ ꓬꓳ-ꓦ ꓕꓳ 16 ꓕꓱ ꓗꓪ ꓥ ꓟꓲ ꓐꓯ ꓓꓴ ꓟ ꓠꓽ ꓠꓲ ꓔꓱꓹˍ ꓟ ꓦ ꓠꓴ ꓪꓽ ꓔꓯ ꓝꓲ ꓖꓶ ꓡ꓾ ꓠꓲꓹ ꓟ ꓗꓴꓸ ꓖꓶ ꓢꓴ ꓠꓴ ꓪꓽ ꓔꓯ ꓝꓲ ꓖꓶ ꓡ ꓐꓯ ꓕꓯ ꓬꓲ ꓗꓳ ꓓꓱ ꓔꓯ ꓟꓽ ꓐꓯ ꓔꓬ꓿ ꓥꓪ ꓙꓰ ꓗꓷ ꓠꓬ ꓳꓸ ꓟ ꓝꓲ ꓩꓴ ꓡ ꓥ ꓐꓯˍ꓿ ꓕꓱ ꓗꓪ ꓠꓽ ꓠꓲ ꓐꓹ ꓐ ꓐꓰ ꓤ ꓔꓲ ꓠꓬꓲꓽ ꓣꓳ ꓟ ꓔꓯ ꓕꓱˍ ꓖꓪ ꓠꓽ ꓠꓲ ꓦ ꓕꓲ ꓟ ꓝꓲ ꓩꓴ ꓡ ꓟ ꓢ ꓣꓳ ꓟ ꓔꓯ ꓐꓯ ꓠꓬ꓿ ꓕꓱ ꓟ ꓑꓶꓸ ꓓꓴ ꓣꓳ ꓢꓲꓽ ꓫꓬ ꓕꓳ ꓗꓪ ꓟꓸ ꓟꓲ ꓕꓱ ꓟ ꓣꓳ ꓜꓲꓼ ꓡ ꓕꓯ ꓠꓽ ꓠꓲ ꓪꓴ-ꓢ ꓠꓽ ꓕꓲ ꓣꓳˍ ꓥꓪ꓿ ꓪꓴꓸ ꓡꓰ ꓗꓷ ꓟꓳꓸ ꓖꓶ ꓡ ꓟ ꓢ ꓔꓱꓹ꓿ ꓕꓱ ꓟ ꓑꓶꓸ ꓓꓴ ꓢ ꓣꓳ ꓕꓲ ꓗꓳ ꓓꓱ ꓪꓴ-ꓢ ꓐꓯˍ ꓟ ꓕꓲ ꓡꓱ ꓫꓵꓽ ꓐꓯ ꓘꓶꓽ ꓗꓪ ꓚꓳ ꓐꓯ ꓓꓳ ꓡ ꓟ ꓥ ꓪ꓿ ꓐꓹ ꓐ ꓤ ꓔꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓖꓶ꓿ ꓪꓴ-ꓢ ꓢ ꓣꓳ ꓥ ꓪ꓿ ꓪꓴ-ꓢ ꓢ ꓣꓳ ꓥ ꓟ ꓟꓸ ꓟꓲ ꓟꓸ ꓐꓯ ꓟꓽ ꓔꓱꓹ ꓟ ꓟꓸ ꓟꓲ ꓔꓳ ꓡ ꓪ ꓕꓱ꓿ ꓳ ꓐꓯ ꓢ ꓣꓳ ꓟ ꓕꓲ ꓣꓳ ꓥ ꓪ ꓐꓯ ꓥ ꓪ ꓐꓯ꓿ ꓪꓴꓸ ꓡꓰ ꓪꓴ-ꓢ ꓐꓯ ꓘꓶ ꓔꓯ ꓟꓲ ꓠꓲꓹ ꓫꓵ ꓕꓽ ꓠꓽ ꓠꓲ ꓕꓲ ꓘꓶꓽ ꓓꓰ ꓔꓲ ꓣꓳ ꓢꓲ ꓠꓲ ꓧꓶꓸ ꓧꓶꓸ ꓢꓲ ꓕꓽ ꓔꓷꓹ ꓙꓰ ꓐꓯ ꓫꓵ꓿ ꓟꓽ ꓥ ꓟ ꓗꓪ ꓕꓽ ꓖꓰ ꓐꓯ ꓫꓵ꓿ ꓬꓲ ꓜꓲ ꓟꓲ ꓠꓬꓲ ꓟꓸ ꓟꓲ ꓝꓲ ꓟꓯꓸ ꓫꓵ ꓢ ꓣꓳ ꓕꓲ ꓗꓳ ꓓꓱ ꓟꓸ ꓟꓲ ꓟ ꓢ ꓣꓳ ꓕꓲ ꓗꓳ ꓓꓱ ꓖꓳ ꓕꓲ ꓘꓶꓽ ꓟ ꓠꓽ ꓢꓲꓽ ꓫꓬ ꓕꓳ ꓗꓪ ꓟꓽ ꓜꓱꓽ ꓜꓱꓽ ꓟꓽ ꓠꓸ ꓬꓰ ꓖꓯ ꓪ ꓥꓳꓽ ꓗꓪ ꓖꓶ ꓟꓽ ꓙꓳ꓿ ꓣꓳ ꓥꓳꓽ ꓗꓪ ꓠꓬ ꓐꓯ ꓠꓸ꓿ ꓖꓳ ꓡꓱ ꓟꓲ ꓢ ꓔꓱꓹ ꓗꓪ ꓟ ꓪꓴ-ꓢ ꓔꓯ ꓟꓳꓸ ꓐꓯ ꓖꓶ ꓡ ꓕꓯ ꓣꓳ ꓕꓱ ꓟ ꓗꓪ ꓚꓳ ꓐꓯ ꓓꓳ ꓡ ꓠꓸ ꓟ ꓕꓱ ꓡꓱ ꓙꓳ ꓥ꓿ ꓕꓱ ꓟ ꓧꓶꓸ ꓙꓰ ꓟ ꓐꓯ ꓘꓶꓽ ꓖꓶ ꓟꓽ ꓥ ꓐꓯ ꓫꓵ꓿ ꓐꓹ ꓐ ꓤ ꓔꓲ ꓢꓲꓽ ꓫꓬ ꓟ ꓦ ꓐꓯ ꓕꓽ ꓢ ꓣꓳ ꓟ ꓕꓲ ꓣꓳ ꓥ꓿ ꓐꓹ ꓐ ꓠꓬ ꓟꓴꓽ ꓗꓪ ꓔꓬ꓾ ꓤ ꓔꓲ ꓠꓬ ꓟꓲ ꓠꓯ ꓗꓪ ꓟꓳꓸ ꓖꓶ ꓡ꓿ ꓪꓴ-ꓢ ꓦ ꓠꓬ ꓣꓱꓽ ꓠꓲꓹ ꓟ ꓠꓯꓸꓼ ꓗꓪ ꓔꓬ꓾ ꓠꓲꓹ ꓟ ꓠꓯꓸꓼ ꓗꓪ ꓔꓬ ꓢꓴ ꓕꓲ ꓩꓴ꓾ ꓣꓳ ꓔꓯ ꓟꓳꓸ ꓖꓶ ꓡ ꓟ ꓣꓳ ꓐꓱ ꓶ ꓫꓵꓻ ꓙ ꓢꓴ ꓕꓲ ꓩꓴ꓾ ꓮꓽ ꓐ ꓮꓽ ꓐ ꓟꓲꓽ ꓟꓯꓻ ꓢꓴ ꓕꓲ ꓩꓴ꓾ ꓢ ꓔꓱꓹ ꓗꓪ ꓟꓲꓽ ꓪꓴ-ꓢ ꓬꓲꓼ ꓔꓬ ꓥ꓿ ꓕꓱ ꓟ ꓡꓰ ꓐꓰ ꓗꓹ ꓟ ꓠꓯꓸ ꓐꓯ ꓮꓽ ꓟꓬꓹ ꓫꓵꓽ ꓙꓳ꓿ ꓠꓬꓲꓸ ꓟꓲ ꓔꓯ ꓐꓬꓱꓽ ꓕꓲ ꓟ ꓖꓶ ꓔꓯꓹ ꓖꓶ ꓡ ꓓꓴ ꓥ ꓢꓲ ꓖꓶ ꓓꓵꓽ ꓙꓳ ꓫꓵꓽ ꓬꓲ ꓙꓵꓻ ꓟ ꓟꓽ ꓡꓳ ꓓꓵꓽ ꓙꓽ ꓢꓲ ꓟꓽ ꓔꓯ ꓡ꓿ ꓮꓸ ꓫꓵ ꓕꓲ ꓟ ꓥ ꓐꓯ ꓕꓯ ꓕꓱ ꓗꓪ ꓮꓸ ꓙꓬ ꓕꓲ ꓟ ꓛꓬꓹ ꓓꓴ ꓓꓵꓽ ꓙꓳ ꓫꓵꓽ꓿ ꓚꓽ ꓚꓽ ꓐꓯ ꓠꓬ ꓮꓸ ꓙꓬ ꓟ ꓕꓱ ꓗꓪ ꓛꓬꓹ ꓓꓴ ꓠꓯ ꓮꓸ ꓙꓬ ꓪꓰ ꓗ ꓟ ꓕꓲ ꓛꓱ ꓠꓽ ꓠꓲ ꓠꓸ ꓘꓰꓽ ꓕꓲ ꓘꓴꓸ ꓛꓬꓹ ꓓꓴ ꓕꓲ ꓪꓴꓽ ꓟ ꓥ꓿ ꓕꓲ ꓘꓴꓸ ꓛꓬꓹ ꓕꓲ ꓛꓱ ꓠꓽ ꓠꓲ ꓖꓯ ꓢꓲ ꓟ ꓕꓲ ꓟ ꓚ ꓢꓲ ꓠꓲ ꓮꓸ ꓫꓵ ꓥ ꓮꓸ ꓙꓬ ꓟ ꓝꓴꓸ ꓕꓽ ꓡꓰ ꓗꓹ ꓬꓰ ꓬꓲ ꓚꓵ ꓟ ꓓꓳ ꓬꓲ ꓖꓪ ꓡꓯ ꓥ꓿ ꓮꓳ ꓘꓰ ꓕꓱ ꓟ ꓮꓸ ꓙꓬ ꓥ꓿ ꓠꓬꓲ ꓓꓯ ꓟ ꓮꓸ ꓙꓬ ꓥ ꓟꓽ ꓥ꓿ ꓟꓽ ꓥ ꓪ꓿ ꓟꓽ ꓥ ꓠꓬ ꓡꓰ ꓗꓪ ꓚꓳ ꓓꓳ ꓡ ꓐꓯ ꓫꓵ ꓕꓱ ꓟ ꓳ ꓟ ꓥꓳ ꓡꓯ ꓖꓯ꓿ ꓪꓴꓸ ꓐꓯ ꓕꓱ ꓟ ꓮꓸ ꓙꓰ ꓟ ꓖꓶ ꓮꓸ ꓙꓰ ꓥꓳ꓾ ꓪ ꓝꓳꓸ ꓓꓴ ꓟ ꓬꓲ ꓟꓲꓽ ꓦꓲ ꓢꓯꓼ ꓓꓳꓸ ꓓꓴ ꓟ ꓖꓶ ꓮꓸ ꓙꓰ ꓟꓽ ꓥ꓿ ꓥꓳ꓿ ꓦꓯꓸ ꓠꓴ ꓟ ꓔꓯ ꓙꓳ ꓮꓽ ꓚꓲ ꓐꓰ ꓕꓱ ꓡꓰ ꓝꓴꓸ ꓢꓲ ꓓꓻ ꓐꓯ ꓮꓸ ꓙꓰ ꓬꓲ ꓚꓵ ꓚꓵ ꓡ ꓕꓲ ꓪꓽ ꓮꓸ ꓙꓰ ꓕꓲ ꓪꓽ ꓒꓬꓱꓼ ꓡꓳ ꓢꓲ꓿ ꓪꓴꓸ ꓐꓯ ꓕꓱ ꓗꓪ ꓠꓽ ꓘꓰꓹ ꓟ ꓖꓶ ꓠꓲ ꓮꓸ ꓙꓰ ꓟꓽ ꓥ꓿ ꓪꓴꓸ ꓡꓰ ꓐꓯ ꓠꓴ ꓕꓱ ꓟ ꓡꓰ ꓠꓴ ꓡꓯꓼ ꓒꓯꓹ ꓔꓯꓹ ꓕꓽ ꓕꓲ ꓠꓽ ꓔꓯꓹ ꓕꓽ ꓡꓰ ꓗ ꓬꓰ꓿ ꓮ ꓠ ꓙꓰ ꓠꓲ ꓡꓯꓼ ꓒꓯꓹ ꓟ ꓕꓱ ꓟ ꓠꓶꓽ ꓟꓽ ꓓ꓿ ꓪꓴꓸ ꓐꓯ ꓕꓱ ꓟ ꓠꓽ ꓘꓶꓸ ꓙꓲ ꓣꓳ ꓫꓬ ꓕꓱ ꓟ ꓖꓶ ꓠꓲ ꓮꓽ ꓔꓲꓸ ꓔꓲꓸ ꓕꓲ ꓑ ꓑ ꓔꓬ ꓠꓴ ꓮꓸ ꓙꓰ ꓟ ꓔꓲꓹ ꓓꓻ ꓓꓳ ꓝꓴꓸ ꓓꓴ ꓟ ꓗꓪ ꓔꓲꓹ ꓪꓴꓸ ꓓꓻ ꓡꓰ ꓗ ꓬꓰ ꓪ꓿ ꓮ ꓠ ꓞꓹ ꓛꓲ ꓟ ꓒꓴꓽ ꓬꓲ ꓖꓳ ꓕꓱ ꓕꓱ ꓟ ꓬꓲ ꓟꓲꓽ ꓬꓰ ꓓꓴ ꓟ ꓖꓶ ꓠꓲ ꓕꓱ ꓟ ꓔ ꓔꓲ ꓖꓶ ꓠꓲ ꓟꓽ ꓫꓱꓸ ꓧꓳ꓿ ꓕꓱ ꓟ ꓠꓽ ꓠꓲ ꓠꓴ ꓬꓲ ꓑꓰꓹ ꓟ ꓠꓴ ꓓꓳ ꓠꓬꓲ ꓟꓽ ꓡꓰ ꓔ ꓐꓷ ꓢꓲ ꓡꓯ ꓕꓱ ꓗꓪ ꓟꓽ ꓞꓲꓽ ꓡ ꓐꓷ ꓢꓲ ꓠꓽ ꓘꓰꓽ ꓕꓲ ꓪꓴ ꓕꓲ ꓘꓴ ꓟ ꓟꓳ꓿ ꓕꓱ ꓗꓪ ꓦꓯꓸ ꓑ ꓓꓻ ꓡꓰ ꓕꓲ ꓙꓵꓹ ꓛꓲ ꓕꓽ ꓙꓵꓽ ꓬꓰ ꓗꓴꓸ ꓠꓯ ꓠꓴ ꓢꓯꓼ ꓟ ꓡꓰ ꓞꓰꓻ ꓖꓴ ꓗꓷ ꓠꓯ ꓢꓲ ꓪꓽ ꓢꓲ ꓠꓲ ꓪꓴꓸ ꓡꓰ ꓖꓶ ꓕꓱ ꓟ ꓗꓹ ꓙꓰ ꓥꓳ ꓡꓯ ꓗꓹ ꓬꓲ ꓟꓲꓽ ꓬꓰ ꓟ ꓟꓽ ꓫꓱꓸ ꓡꓯ ꓘꓳ꓿ ꓕꓱ ꓟ ꓗꓹ ꓙꓰ ꓥꓳ ꓡꓯ ꓠꓴ ꓕꓱ ꓟ ꓬꓲ ꓝꓴ ꓟ ꓗꓪ ꓗ ꓗ ꓗ ꓗ ꓓꓳ ꓠꓬꓲ ꓟꓽ ꓡꓰ ꓔ ꓐꓷ ꓢꓲ ꓔ ꓕ ꓞꓲꓽ ꓬꓰ ꓠꓽ ꓟꓽ ꓢꓷꓸ ꓮꓽ ꓔ ꓒꓴꓽ ꓛꓲ ꓟ ꓕꓲ ꓕꓪ ꓫꓵꓻ ꓥꓳ ꓕꓲ ꓗꓪ ꓮꓸ ꓙꓬ ꓔꓲ ꓥꓳ꓿ ꓕꓱ ꓟ ꓖꓶ ꓕꓱ ꓟ ꓬꓲ ꓟꓲꓽ ꓬꓲ ꓖꓴ ꓗꓪ꓾ ꓕꓱ ꓟ ꓖꓶ ꓕꓱ ꓟ ꓬꓲ ꓟꓲꓽ ꓬꓲ ꓖꓴ ꓗꓪ꓿ ꓮꓸ ꓙꓬ ꓕꓱ ꓟ ꓖꓶ ꓮꓽ ꓙꓵ ꓕꓱ ꓗꓪ ꓖꓶ ꓮꓸ ꓙꓬ ꓥꓳ꓿ ꓕꓱ ꓟ ꓠꓽ ꓐꓹ ꓐ ꓪꓴ-ꓢ ꓟ ꓐꓯ ꓡꓯ꓿ ꓠꓽ ꓘꓰꓽ ꓟ ꓬꓲ ꓑꓲꓹ ꓒꓬꓱꓼ ꓡ ꓟ ꓠꓲ ꓬꓰ-ꓢꓴ ꓥ ꓐꓯ ꓡꓯ꓿ ꓟꓲꓽ ꓦꓲ ꓢꓯꓼ ꓓꓳꓸ ꓓꓴ ꓟ ꓠꓽ ꓢꓲꓽ ꓫꓬ ꓟ ꓦ ꓕꓯ ꓔꓯ ꓠꓹ꓿ ꓮꓸ ꓙꓬ ꓓꓰꓽ ꓥꓳ꓿ ꓪꓴꓸ ꓡꓰ ꓖꓶ ꓟꓲꓽ ꓟ ꓟꓽ ꓫꓱꓸ ꓡꓯ ꓘꓳ꓿ ꓢ ꓣꓳ ꓕꓲ ꓗꓴꓸ ꓓꓵꓽ ꓟ ꓮꓸ ꓙꓬ ꓐꓯ ꓡꓯ ꓠꓯꓸ ꓟ ꓔꓯ ꓕꓱ ꓡꓱ ꓐꓯ ꓢꓴ ꓖꓶ ꓟꓽ ꓙꓳ꓾ ꓐꓯ ꓑꓶꓸ ꓖꓶ ꓟꓽ ꓙꓳ꓿ ꓪꓴꓸ ꓡꓰ ꓖꓶ ꓣꓳ ꓙꓽ ꓜꓲꓼ ꓐꓯ ꓫꓬ ꓠꓯ ꓟꓲꓽ ꓬꓰ ꓟ ꓕꓱ ꓟ ꓡꓰ ꓔꓳꓸ ꓫꓵꓽ ꓮꓽ ꓟꓯꓹ ꓙꓳ꓿ ꓟꓶꓽ ꓞꓹ ꓟ ꓖꓶ ꓕꓱ ꓡꓰ ꓥꓳ꓿ ꓟꓶꓽ ꓞꓹ ꓟ ꓖꓶ ꓞꓹ ꓢꓯꓼ ꓙꓳ꓿ ꓫꓷꓹ ꓫꓷꓹ ꓟꓽ ꓠ꓾ ꓠꓴ ꓫꓷꓹ ꓐꓯ ꓠꓴ ꓛꓴ ꓛꓲ ꓬꓲ ꓡ ꓥ꓿ ꓠꓬꓽ ꓜꓲꓻ ꓡꓰ ꓟꓽ ꓓ꓾ ꓟꓽ ꓡꓳꓼ ꓡꓰ ꓟꓽ ꓓ꓿ ꓪꓴꓸ ꓡꓰ ꓔꓳꓸ ꓫꓵꓽ꓿ ꓪꓴꓸ ꓔꓯ ꓠꓴ ꓟꓶꓽ ꓞꓹ ꓢꓯꓼ ꓟ ꓔꓯ ꓠꓴ ꓗꓪ ꓮꓸ ꓫꓵ ꓐꓯ ꓢꓳ-ꓡꓳ ꓟ ꓕꓱ ꓡꓰ ꓓꓽ ꓕꓽ ꓮꓸ ꓫꓵ ꓥ꓿ ꓒ-ꓪ ꓟ ꓡꓰ ꓓꓽ ꓟꓶ ꓬꓲ ꓕꓱ ꓟꓶꓽ ꓞꓹ ꓢꓯꓼ ꓚꓬꓴ ꓓꓳꓹ ꓓꓳ ꓒ-ꓪ ꓟ ꓓꓽ ꓟꓶ ꓟ ꓐꓯ ꓕꓲ ꓡꓰ ꓪꓴ-ꓢ ꓗꓪ ꓚꓬꓴ ꓣꓳ ꓓꓽ ꓟꓶ ꓟ ꓒ-ꓪ ꓙꓳ ꓫꓵꓽ꓿ ꓮꓽ ꓟꓯꓸ ꓫꓵ ꓪꓴ-ꓢ ꓠꓬ ꓣꓳ ꓐꓱ ꓔꓯ ꓐꓬꓱꓽ ꓬꓲ ꓚꓰ ꓚꓬ ꓔꓯ ꓔꓯ ꓠꓸ ꓪꓴꓽ ꓫꓵ ꓔꓯ ꓐꓬꓱꓽ ꓕꓱ ꓡꓰ ꓖꓶ ꓔ ꓟ ꓙꓳ꓿ ꓳ ꓠꓬꓲ ꓟꓲ ꓟꓸ ꓒ ꓠꓲ ꓠꓽ ꓪꓴ-ꓢ ꓠꓽ ꓔ ꓘꓯꓸ ꓥ ꓙꓳ ꓔ ꓘꓯꓸ ꓕꓱ ꓡꓱ ꓖꓶ ꓕꓽ ꓐꓯ ꓐꓯ ꓫꓵꓽ ꓥ ꓪꓴꓸ ꓡꓰ ꓟꓽ ꓐꓯ꓿ ꓔ ꓘꓯꓸ ꓟꓲꓽ ꓬꓲ ꓓꓳ ꓡ ꓟ ꓠꓽ ꓗꓪ ꓚꓳ ꓡ ꓐꓯ ꓕꓯ ꓬꓲ ꓢꓯꓼ ꓓꓽ ꓓꓴ ꓟ ꓐꓯ ꓕꓲ ꓖꓶ ꓙꓳ ꓠ ꓔ ꓠꓴ ꓗꓳ ꓓꓱꓽ ꓠꓯꓸꓼ ꓗꓪ ꓪꓴ-ꓢ ꓢꓯꓼ ꓖꓴ ꓗꓷ ꓠꓸ꓿ ꓔ ꓘꓯꓸ ꓘꓴꓽ ꓗꓪ ꓟꓶꓽ ꓞꓹ ꓢꓯꓼ ꓖꓴ ꓗꓷ ꓠꓸ꓿ ꓪꓴ-ꓢ ꓪꓽ ꓠꓬꓲˍ ꓟ ꓠꓬ ꓔꓯ ꓐꓬꓱꓽ ꓕꓱ ꓡꓱ ꓮꓽ ꓟꓬꓹ ꓣꓳ ꓐꓱ ꓶ ꓪꓽ ꓠꓬꓲˍ ꓟ ꓔꓯ ꓟꓳꓸ ꓕꓱ ꓡꓱ ꓔꓯ ꓓꓴ ꓙꓳˍ ꓥ꓿ ꓮ ꓟꓶ ꓢꓲꓽ ꓫꓬ ꓕꓳ ꓗꓪ ꓐꓯˍ ꓕꓯ ꓣꓳ ꓪꓴ-ꓢ ꓤ ꓠꓱ ꓒꓬꓱꓼ ꓡ ꓗꓷ ꓗꓸ ꓠꓯꓸ ꓢꓲ ꓗꓪ ꓙꓵꓽ ꓗ ꓠꓯꓸ ꓘꓪ ꓖꓶ ꓟꓽ ꓔꓬ꓿ ꓳ ꓘꓰ꓾ ꓣꓳ ꓠꓬ ꓣꓱꓽ ꓛꓰ ꓙꓵꓽ ꓗ ꓠꓯꓸ ꓘꓪ ꓬꓰ-ꓢꓴ ꓙꓵꓽ ꓗ ꓠꓯꓸ ꓘꓪ ꓚꓲꓸ ꓓꓵꓽ ꓡ ꓪ꓿ ꓝꓴꓲ ꓞꓲꓽ ꓟꓶ ꓡꓰ ꓪ꓿ ꓬꓰ-ꓢꓴ ꓔꓯ ꓠꓬ ꓐꓵ ꓞꓶꓽ ꓖꓪꓽ ꓡꓰ ꓐꓰ ꓖꓪꓽ ꓢꓲ ꓠꓲ ꓬꓲ ꓙꓵꓻ ꓫꓬ ꓟ ꓠꓬ ꓣꓳ ꓙꓵꓻ ꓫꓬ ꓟ ꓒꓬꓱꓼ ꓡ ꓪ꓿ ꓳ ꓡꓰ ꓐꓯ ꓮ ꓟꓶ ꓖꓳ ꓑꓳꓸ ꓡꓰ ꓮꓸ ꓫꓵ ꓙꓳˍ ꓢ꓿ ꓮꓸ ꓫꓵ ꓬꓲ ꓓꓴ ꓙꓳˍ꓿ ꓕꓲ ꓠꓬꓲ ꓕꓲ ꓠꓬꓲ ꓕꓱ ꓡꓰ ꓪꓽ ꓘꓴ ꓟꓴꓽ ꓖꓪꓽ ꓖꓪ ꓢꓲ ꓠꓲ ꓬꓲ ꓡ ꓟ ꓔꓯ ꓩꓴ ꓠꓬꓹ ꓟꓽ ꓫꓵ ꓡ ꓕ ꓑꓳꓸ ꓕꓱ ꓡꓱ ꓠꓬꓹ ꓓꓴ ꓟ ꓳ ꓡꓰ ꓔꓲ ꓥ ꓪꓯꓼ꓿ ꓢꓲꓽ ꓫꓬ ꓕꓳ ꓖꓳ ꓡꓰ ꓖꓶ ꓟꓽ ꓐꓯˍ꓿ ꓖꓳ ꓡꓱ ꓥ ꓟꓲ ꓣꓳ ꓢꓯꓼ ꓟꓬ ꓠꓬ ꓬꓲ ꓐꓰ ꓙꓻ ꓡꓯꓽ ꓘꓳ ꓝꓸ ꓡꓯꓽ ꓘꓳ ꓕꓯ ꓢꓯꓼ ꓟꓬ ꓠꓬ ꓟꓶ ꓡꓰꓳ꓿ ꓢꓯꓼ ꓟꓬ ꓟꓶ ꓗꓷ ꓢꓴ ꓐꓴ ꓞꓳ ꓤ ꓠꓬ ꓮ ꓡꓲ ꓬꓰ ꓠ ꓔ ꓐꓯ ꓕꓯ ꓮꓽ ꓐꓽ ꓟꓲꓽ ꓬꓰ ꓠ ꓔꓳ ꓫꓵ꓿ ꓮꓽ ꓐꓽ ꓦꓲ ꓗꓪ ꓟ ꓮꓽ ꓐꓽ ꓟꓲꓽ ꓔꓯ ꓑꓯꓹ ꓡꓯꓽ ꓘꓳ ꓓꓴ꓿ ꓢꓯꓼ ꓟꓬ ꓟꓶ ꓝꓲ ꓐꓯ ꓢꓲ ꓬꓰ ꓟ ꓙꓵꓽ ꓗ ꓦꓬꓼ ꓠꓬꓲ ꓡꓰ ꓐꓰ ꓠꓬ ꓟꓽ ꓥ꓿ ꓠꓬꓲꓸ ꓠꓬꓲ ꓣꓳ ꓢꓯꓼ ꓕꓵꓼ ꓓꓴ ꓟ ꓠꓽ ꓠꓲ ꓙꓵꓽ ꓗ ꓗꓪ ꓐꓰ ꓓꓳ ꓡ ꓢꓲ ꓠꓲ ꓬꓰ-ꓢꓴ ꓙꓵꓽ ꓗ ꓣꓱꓽ ꓛꓰ ꓙꓵꓽ ꓗ ꓠꓯꓸ ꓘꓪ ꓓꓵꓽ ꓡ ꓕꓯ ꓳ' ꓟ ꓗꓪ ꓙꓳ ꓕꓲ ꓪꓽ ꓝꓸ ꓢꓲ ꓠꓲ ꓮꓽ ꓐꓽ ꓔ ꓔꓲ ꓡꓯꓼ ꓒꓯꓹ ꓜꓱꓽ꓾ ꓮꓽ ꓐꓽ ꓔ ꓔꓲ ꓑꓯꓹ ꓡꓯꓽ ꓘꓳ꓾ ꓟꓴꓽ ꓗꓪ ꓡꓯꓼ ꓫꓴ ꓧꓪ꓾ ꓪꓴ-ꓢ ꓟꓲ ꓓꓳꓽ ꓓꓳ ꓡ ꓠꓹ ꓟ ꓣꓳ ꓗꓪ ꓚꓳꓸ ꓠꓲ ꓟꓲ ꓠꓯ ꓞꓳ ꓤ ꓒꓳꓹ ꓬꓲꓼ ꓡ ꓠꓹ ꓟ ꓟꓲ ꓐꓬꓱ ꓘꓶꓽ ꓕꓱ ꓟ ꓔꓯ ꓣꓳ ꓑꓯꓹ ꓠ ꓔ꓿ ꓖꓳ ꓡꓱ ꓠꓬꓲ ꓢꓲ ꓒꓽ ꓬꓰ-ꓢꓴ ꓠꓲ ꓕꓱ ꓗꓪ ꓐꓯ ꓔ ꓟ ꓔꓯ ꓣꓳ ꓔꓱꓹ ꓠꓬꓲ ꓕꓯ ꓬꓲ-ꓩꓴ-ꓢꓳ ꓕꓳ ꓶ 2 ꓕꓱ 10 ꓝꓲꓸ ꓗꓪ ꓕꓱ ꓡꓱ ꓐꓯˍ꓿ 1 ꓝꓲꓸ ꓗꓪ ꓚꓳ ꓪꓵꓻ ꓠꓲ ꓥ꓾ 10 ꓝꓲꓸ ꓗꓪ ꓛꓲ ꓕꓱ ꓡꓱ ꓐꓯˍ꓿ ꓥꓳ ꓡꓯꓽ ꓘꓳ ꓞꓹ ꓟ ꓐꓯ ꓘꓶ ꓥ ꓟ ꓑꓶꓸ ꓓꓴ ꓕꓱ ꓡꓱ ꓐꓯˍ꓿ ꓢꓯꓼ ꓟꓬ ꓟꓶˍ ꓟ ꓣꓱꓽ ꓛꓰ ꓗꓪ ꓐꓰ ꓥ ꓟ꓿ ꓢꓯꓼ ꓟꓬ ꓟꓶˍ ꓟ ꓠꓬ ꓣꓱꓽ ꓛꓰ ꓗꓪ ꓐꓰ ꓥ ꓟ꓿ ꓠꓴ ꓪꓽ ꓠꓬ ꓛꓬꓻ ꓖꓴ ꓥꓳꓽ ꓖꓴˍ ꓐꓰ ꓝꓴꓲ ꓗꓪ ꓫꓵꓻ ꓞꓹ ꓢꓴ ꓬꓰ ꓠꓬꓲꓳ꓿ ꓕꓲ ꓟ ꓐꓶꓽ ꓞꓳ ꓪꓴꓻ ꓔꓯ ꓐꓱ ꓫꓵꓽ ꓥ꓾ ꓣꓳ ꓜꓴꓻ ꓔꓯ ꓐꓱ ꓫꓵꓽ ꓥꓳ꓿ ꓝꓴꓲ ꓠꓯꓸꓼ ꓗꓪ ꓫꓵꓻ ꓞꓹ ꓟ ꓪꓴꓸ ꓕꓲ ꓔꓱꓹ ꓗꓪ ꓣꓳ ꓠꓬꓹ ꓠꓬꓲ ꓪ꓿ ꓖꓳ ꓕꓯ ꓠꓴ ꓪꓽ ꓠꓬ ꓟꓲ ꓠꓯ ꓕꓱ ꓟ ꓚꓱꓹˍ ꓐꓰ ꓟꓵꓽ ꓪꓴꓽ ꓗꓪ ꓟ ꓙꓵꓽ ꓪ ꓪꓴꓸ ꓓꓵ ꓣꓱꓽ ꓢꓴ ꓚꓱꓹ ꓚ ꓢꓲ ꓞꓳ ꓙꓳ ꓗꓷꓳ꓿ ꓠꓲꓽ ꓜꓴ ꓦ ꓜꓴ ꓟ ꓔꓯ ꓐꓱ ꓫꓵꓽ꓾ ꓠꓲꓽ ꓔꓯ ꓪꓴꓸ ꓓꓵ ꓕꓱꓼ ꓔꓬ ꓟ꓾ ꓠꓲꓽ ꓔꓯ ꓜꓱꓽ ꓙ ꓔꓬ ꓟ ꓪꓴꓸ ꓫꓵꓽ ꓚꓱꓹ ꓗꓪ ꓚ ꓗꓷꓳ꓿ ꓖꓳ ꓟ ꓠꓬ ꓟꓽ ꓒꓵꓽ ꓛꓳ ꓢꓴ ꓐꓴ ꓠꓯꓸꓼ ꓗꓪ ꓮꓸ ꓟꓶˍ ꓟꓲ ꓢꓯꓼ ꓕꓵꓼ ꓔꓬ ꓟ ꓦ ꓥ ꓡꓳ꓿ ꓟꓽ ꓒꓵꓽ ꓛꓳ ꓢꓴ ꓐꓴ꓾ ꓟꓽ ꓦ ꓡꓱ ꓢꓴ ꓐꓴ ꓠꓯꓸꓼ ꓗꓪ ꓠꓲꓽ ꓖꓳ ꓡꓱ ꓔꓲ ꓗꓪ ꓫꓵꓽ ꓔꓬ ꓥ ꓐꓱ ꓫꓵꓽ꓿ ꓧꓶꓸ ꓕꓯ ꓣꓳꓽˍ ꓟꓲ ꓠꓱꓸ ꓐꓯꓼ ꓢꓴˍ ꓡꓰ ꓐꓰ ꓧꓪꓽ ꓗꓳ ꓓꓱꓽˍ ꓐꓰ ꓠꓲꓹ ꓟ ꓗꓪ ꓠꓲꓹ ꓥꓪˍ ꓟ ꓬꓰ ꓢꓲ ꓞꓳ ꓙꓳ ꓗꓷꓳ꓿ ꓧꓪꓽ ꓗꓳ ꓓꓱꓽ ꓕꓲ ꓒꓳꓹ ꓗꓪ ꓝꓴꓲ ꓚꓱꓹ ꓗꓪ ꓫꓱꓽ ꓗꓷꓳ꓿ ꓳ ꓘꓰ꓿ ꓡꓳꓹ ꓬꓲ ꓟ ꓔꓯ ꓐꓯ ꓠꓬꓲꓳ ꓫꓵ꓿ ꓖꓳ ꓡꓱ ꓠꓬꓲ ꓣꓳꓽˍ ꓟꓲ ꓬꓲ ꓪꓽ ꓐꓰ ꓕꓲ ꓡꓲ ꓪꓴ-ꓢ ꓦꓶꓻ ꓠꓲꓹ ꓟꓶ ꓠ ꓗꓹ ꓢꓴ ꓐꓴ ꓥ ꓡꓳ꓿ ꓪꓴ-ꓢ ꓐꓯ ꓟꓴ ꓘꓶꓽˍ ꓟ ꓕꓲ ꓡꓲ ꓑꓯꓹ ꓟꓶ ꓢꓴ ꓥꓳ꓿ ꓮꓽ ꓙꓵ ꓡꓱꓸꓼ ꓔꓯ ꓐꓯ ꓟꓴ ꓘꓶꓽ ꓠ ꓔꓳꓸ ꓫꓵꓽ ꓥꓴ ꓫꓵꓽ꓿ ꓖꓳ ꓡꓱ ꓥ ꓟꓲ ꓫꓱꓸ ꓤ ꓠꓲꓹ ꓐꓴ ꓞꓹ ꓢꓴ ꓪꓴ-ꓢ ꓠꓬ ꓬꓲ ꓠꓵ ꓠꓲꓹ ꓓꓽ ꓟ ꓡꓰ ꓣꓳ ꓔꓯ ꓠꓲꓹ ꓠꓵˍ ꓠꓬꓲ ꓣꓳ ꓠꓬ ꓛꓬꓸ ꓖꓴ ꓥꓳꓽ ꓖꓴ ꓗꓪ ꓫꓵꓻ ꓞꓹ ꓕꓯ ꓙꓲ-ꓢꓴˍ ꓐꓰ ꓬꓲ ꓕꓲ ꓪꓺꓼ ꓣꓳ ꓔꓯ ꓢꓯꓸ ꓡ ꓝꓲꓳ꓿ ꓬꓰ-ꓢꓴ ꓟꓲ ꓠꓯ ꓗꓪ ꓡ ꓢꓲ ꓣꓳ ꓖꓶ ꓖꓳ ꓟ ꓔꓯ ꓙꓵꓻ ꓗꓷ ꓘꓳ ꓣꓴ ꓗꓷ ꓕꓯ ꓪꓴ-ꓢ ꓤ ꓠꓱ ꓐꓴ ꓒꓬꓱꓼ ꓡ ꓠꓹ ꓟ ꓙꓵꓽ ꓪ ꓣꓳ ꓔꓯ ꓖꓶ ꓗꓷ ꓟ ꓙꓵꓽ ꓪ ꓖꓳ ꓟ ꓔꓯ ꓣꓳ ꓢꓲ ꓙꓵꓻ ꓖꓶ ꓙꓵꓻ ꓗꓷ ꓘꓳ ꓣꓴ ꓗꓷ ꓗꓳ ꓓꓱ ꓔꓲꓹ ꓗꓪ ꓙꓵꓽ ꓢꓯꓼ ꓟꓬ ꓫꓵꓽ ꓗꓪ ꓓꓵꓽ ꓣꓳ ꓐꓯ ꓡꓯ꓿ ꓠꓴ ꓪꓽ ꓠꓬ ꓣꓱꓽ ꓛꓰ ꓗꓪ ꓐꓰ ꓚꓬꓴ ꓟꓶ ꓗꓷ ꓟ ꓥ ꓡꓳ ꓐꓯ ꓢꓲ ꓚꓳ ꓓꓴ ꓕꓲ ꓟ ꓗꓪ ꓐꓯ ꓔ ꓥ꓿ ꓛꓳ ꓝꓲꓸ ꓗꓪ ꓪꓴ-ꓢ ꓡꓰ ꓙꓲ-ꓢꓴˍ ꓐꓰ ꓕꓲ ꓪꓺꓼ ꓣꓳ ꓔꓯ ꓢꓯꓸ ꓡ ꓝꓲ ꓢꓲ ꓟꓴꓽ ꓗꓪ ꓕꓯꓽ ꓢꓲ ꓙꓲ-ꓢꓴ ꓬꓰ-ꓢꓴ ꓠꓯꓸꓼ ꓗꓪ ꓣꓳ ꓔꓯ ꓠꓬꓲꓸ ꓠꓸ ꓝꓲˍ ꓡꓳ꓿ ꓙꓵꓽ ꓪ ꓖꓶ ꓔ ꓟ ꓞꓳ ꓫꓵꓽ ꓕꓲ ꓫꓵꓽ ꓥ꓿ ꓒꓲ-ꓕꓱ ꓕꓳ ꓗꓪ ꓐꓯ ꓕꓽ ꓠꓽ ꓠꓲ ꓬꓴ-ꓓ ꓔꓲ ꓒ ꓫꓵꓽ ꓥ ꓐꓯ ꓥ꓿ ꓔꓲ ꓒ ꓫꓵꓽ ꓪꓴ-ꓢ ꓤ ꓠꓱ ꓟꓴꓽ ꓗꓪ ꓑ ꓫꓬꓼ ꓮꓽ ꓟꓬꓹ ꓘꓶꓽ ꓣꓳ ꓔꓯ ꓖꓴ ꓔ ꓟ ꓙꓳ꓿ ꓣꓳ ꓠꓬ ꓪꓴꓸ ꓕꓲ ꓞꓶꓽ ꓗꓪ ꓓꓯ ꓑꓰ ꓬꓰ ꓪ ꓐꓯꓳ ꓫꓵꓽ꓿ ꓖꓳ ꓡꓱ ꓠꓬꓲ ꓠꓻ ꓠꓬꓲ ꓠꓻ ꓔ ꓓꓴ ꓟ ꓠꓬ ꓠꓴ ꓓꓯ ꓑꓰ ꓬꓰ ꓪ꓿ ꓥꓪ ꓡꓰ ꓓꓯ ꓑꓰ ꓬꓰ ꓪ꓿ ꓚꓽ ꓚꓽ ꓔꓯ ꓬꓰ-ꓢꓴ ꓔꓯ ꓘꓳ ꓣꓴ ꓢꓴ ꓥ ꓪ꓿ ꓥ ꓠꓬ ꓕꓱ ꓗꓪ ꓘꓶꓻ ꓡꓶꓽ ꓘꓶꓻ ꓡꓶꓽ ꓔ ꓓꓴ ꓟ ꓠꓲ ꓣꓳ ꓔꓯ ꓚꓵꓹ ꓥꓳ ꓠꓬꓲ ꓪꓴꓸ ꓫꓵꓽ ꓗꓪ ꓕꓱ ꓡꓱ ꓬꓲ ꓙꓵꓹ ꓪꓽ ꓐꓶꓽ ꓠꓬꓲ ꓪꓴꓸ ꓫꓵꓽ ꓙꓳˍ ꓥ ꓢꓶ꓿ ꓕꓱ ꓟ ꓔꓯ ꓕꓽ ꓪꓽ ꓐꓶꓽ ꓡꓰ ꓝꓲ ꓡꓯ ꓐꓰ ꓠꓬꓲꓸ ꓟꓲ ꓪꓴꓸ ꓠꓲꓹ ꓫꓵˍ ꓟ ꓕꓱ ꓟ ꓥꓳ꓿ ꓫꓵꓽ ꓝꓲꓸ ꓗꓪ ꓕꓱ ꓡꓱ ꓐꓯˍ꓿ ꓕꓱ ꓟ ꓠꓬ ꓪꓴ-ꓢ ꓡꓰ ꓙꓲ-ꓢꓴ ꓬꓰ-ꓢꓴ ꓠꓯꓸꓼ ꓗꓪ ꓣꓳ ꓔꓯ ꓮ ꓡꓲ ꓛꓲ ꓙꓽ ꓗꓪ ꓟ ꓐꓰ ꓣꓳ ꓐꓱ ꓶ ꓐꓯ ꓖꓴ ꓟꓽ ꓓ ꓠ ꓛꓲ ꓬꓲ ꓣꓱꓽ ꓛꓰ ꓐꓳ ꓞꓹ ꓟ ꓡ ꓠꓹ ꓟ ꓤꓶ ꓗꓪ ꓟꓳꓸ ꓖꓶ ꓓꓳ ꓡ ꓠꓹ ꓟ ꓥ ꓡꓳ꓿ ꓬꓲ ꓦꓬꓼ ꓠꓬꓲ ꓓꓰꓽ ꓖꓶ ꓟ ꓥ꓾ ꓠꓬꓲꓸ ꓠꓬꓲ ꓣꓳ ꓦꓬꓼ ꓠꓬꓲ ꓗꓪ ꓛꓲ ꓖꓶ ꓕꓱ ꓡꓰ ꓟꓳꓸ ꓖꓶ ꓓꓳ ꓡ ꓠꓹ ꓟ ꓪꓴ-ꓢ ꓣꓱꓽ ꓛꓰ ꓮ ꓡꓲ ꓪꓴꓸ ꓛꓲ ꓙꓳˍ ꓓꓴ ꓟ꓿ ꓠꓬꓲꓸ ꓟꓲ ꓟꓸ ꓐ ꓓꓽ ꓟ ꓐꓴ ꓠꓲ ꓟꓲ ꓠꓯ ꓗꓪ ꓟ ꓚꓲ ꓚ ꓠꓬꓲ ꓕꓯ ꓟꓲ ꓠꓯ ꓗꓪ ꓫꓵꓽ ꓔꓴ ꓡ ꓙꓳˍ ꓐꓯ ꓞꓳ ꓤ꓿ ꓕꓱ ꓟ ꓠꓯꓸꓼ ꓗꓪ ꓮꓽ ꓡ ꓥ ꓮꓽ ꓙꓵ ꓢꓪꓽ ꓕꓽ ꓦ ꓡꓱ ꓢꓴ ꓙꓲ-ꓢꓴ ꓢꓲ ꓤ ꓠꓬꓲꓽ ꓔꓴ ꓡ ꓛꓲ ꓙꓳˍ ꓐꓯˍ꓿ ꓚꓵ ꓚꓵ ꓢꓯꓼ ꓟꓲ ꓝꓸ ꓟꓶ ꓢꓴ ꓮ ꓟꓬ ꓥ ꓢꓷ꓾ ꓟꓷꓽ ꓠꓷꓹ ꓗꓴꓸ ꓙꓲ ꓤ ꓦ ꓡꓱ ꓢꓴ ꓮ ꓟꓬ ꓚꓵ ꓥ ꓢꓷ꓿ ꓕꓱ ꓟ ꓠꓬ ꓣꓳ ꓟꓽ ꓢꓷ ꓪꓴ-ꓢ ꓡꓰ ꓢꓷ ꓥ꓿ ꓖꓳ ꓡꓱ ꓟꓲ ꓠꓬꓲꓽ ꓔꓴ ꓡ ꓙꓳˍ ꓐꓯˍ꓿ ꓪꓴ-ꓢ ꓟꓲ ꓓꓳꓽ ꓟꓳꓸ ꓖꓶ ꓓꓳ ꓡ ꓠꓹ ꓟ ꓐꓱ ꓬꓰ-ꓢꓴ ꓟꓲ ꓠꓯ ꓗꓪ ꓡ ꓗꓷꓳ꓿ ꓦꓰꓼ ꓝꓲ ꓗꓪ ꓮ ꓡꓲꓳ ꓐꓯ ꓠꓬ ꓠꓴ ꓪꓽ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓚꓬꓴ ꓟꓶ ꓗꓷ ꓟ ꓥ ꓡꓳ꓿ ꓮꓸ ꓫꓵ ꓗꓪ ꓐꓰ ꓣꓱꓽ ꓛꓰ ꓗꓪ ꓐꓰ ꓙꓵꓻ ꓠꓲꓹ ꓑꓶꓸ ꓓꓴ꓿ ꓣꓱꓽ ꓛꓰ ꓐꓯˍ ꓟ ꓠꓬ ꓣꓳ ꓢꓯꓼ ꓕꓵꓼˍ ꓟ ꓗꓪ ꓐꓰ ꓟꓶ ꓒꓵꓽˍ ꓟ ꓟꓽ ꓥ꓿ ꓟꓶ ꓟꓽ ꓒꓵꓽ ꓟ ꓗꓪ ꓟꓶ ꓪ ꓡꓰˍ ꓟ ꓕꓲ ꓫꓵꓽ ꓔꓯ ꓣꓱꓽ ꓛꓰ ꓐꓯꓳ ꓫꓵꓽ ꓥ꓿ ꓕꓳ ꓦꓬꓼ ꓡꓳꓽ ꓠ ꓔ ꓪꓳ ꓫꓵꓽ ꓠꓴ ꓔꓯ ꓖꓽ ꓖꓶ ꓗꓷ ꓐꓯ ꓕꓳ ꓟ ꓠꓽ ꓣꓱꓽ ꓛꓰ ꓥꓳ ꓫꓵꓽ꓿ ꓠꓴ ꓶꓻ ꓡꓯꓼ ꓙꓰ ꓠꓴ ꓔꓯ ꓖꓽ ꓖꓶ ꓗꓷ ꓐꓯ ꓣꓱꓽ ꓛꓰ ꓥꓳ ꓫꓵꓽ꓿ ꓟꓶ ꓠꓽ ꓟꓶ ꓟꓽ ꓒꓵꓽ ꓠꓴ ꓮꓸ ꓫꓵ ꓬꓰ ꓗꓷ ꓪ꓾ ꓠꓴ ꓔꓯ ꓖꓽ ꓖꓶ ꓡ ꓠꓹ ꓟ ꓮꓸ ꓫꓵ ꓬꓰ ꓗꓷ ꓥ꓾ ꓮꓸ ꓫꓵ ꓡꓰ ꓟꓽ ꓬꓰ ꓪ꓿ ꓳ ꓡꓱ ꓖꓶ ꓥꓪ ꓖꓽ ꓖꓶˍ ꓟ ꓟꓶ ꓗꓷ ꓐꓯ ꓕꓽ ꓖꓳ ꓟ ꓠꓬ ꓠꓴ ꓪꓴꓸ ꓕꓲ ꓣꓳ ꓗꓪ ꓐꓰ ꓣꓱꓽ ꓛꓰ ꓟꓶ ꓗꓷꓳ꓿ ꓣꓳ ꓝꓴꓲ ꓞꓲꓽ ꓗꓷ ꓕꓯ ꓣꓳ ꓠꓬ ꓣꓱꓽ ꓛꓰ ꓟꓶ ꓗꓷ ꓟ ꓥ ꓪ꓿ ꓝꓴꓲ ꓖꓽ ꓖꓶ ꓟꓶˍ ꓟ ꓥ ꓪ꓿ ꓙꓵꓻ ꓠꓲꓹ꓾ ꓙꓵꓻ ꓠꓲꓹ ꓗꓪ ꓐꓰ ꓜꓴꓽ ꓕꓲ ꓓꓴ ꓟ ꓠꓽ ꓠꓲ ꓙꓵꓻ ꓠꓲꓹ ꓗꓪ ꓟꓲꓽ ꓬꓰ ꓓꓴ ꓟ ꓠꓽ ꓠꓲ ꓬꓰ-ꓢꓴ ꓠꓲ ꓬꓰ ꓗꓷ ꓪ꓿ ꓣꓱꓽ ꓛꓰ ꓟꓲꓽ ꓟ ꓬꓰ-ꓢꓴ ꓠꓲ ꓬꓰ ꓗꓷ ꓪ꓿ ꓕꓱ ꓟ ꓔꓯ ꓫꓱꓹ ꓟꓶ ꓠꓹ ꓟ ꓠꓽ ꓠꓲ ꓙꓵꓻ ꓠꓲꓹ ꓠꓲ ꓠꓴ ꓡꓰ ꓚꓬꓹ ꓜꓱꓽ ꓠꓽ ꓔ꓿ ꓥꓪ ꓑꓱꓸ ꓶ ꓥꓪ ꓐꓯ ꓠꓴ ꓚꓬꓹ ꓜꓱꓽ ꓠꓽ ꓔ꓿ ꓣꓱꓽ ꓛꓰ ꓗꓪ ꓐꓰ ꓥꓳ ꓙꓵꓻ ꓠꓲꓹ ꓠꓬ ꓕꓱ ꓡꓱ ꓚꓬꓹ ꓜꓱꓽ ꓢꓴ ꓟ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓥ ꓡꓳ ꓕꓱ ꓡꓱ ꓐꓯˍ꓿ ꓕꓱ ꓟ ꓠꓽ ꓚꓲ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓢꓯꓼ ꓟꓬ ꓟꓶˍ ꓟ ꓠꓬ ꓚꓲ ꓛꓬ ꓟꓲꓽ ꓬꓰ ꓢꓯꓼ ꓕꓵꓼˍ ꓟ ꓗꓪ ꓐꓰ ꓟꓽ ꓥ꓿ ꓖꓳ ꓡꓱ ꓠꓬꓲ ꓮꓽ ꓟ ꓟꓲ ꓘꓶꓽ ꓘꓹ ꓓꓴ ꓟꓽ ꓙꓳ꓿ 10 ꓝꓲꓸ ꓗꓪ ꓕꓱ ꓡꓱ ꓐꓯˍ꓿ ꓮ ꓡꓲꓳ ꓐꓯ ꓠꓬ ꓣꓳ ꓠꓽ ꓬꓲ ꓡꓯꓼ ꓟꓬꓱꓽ ꓥ ꓢꓲ ꓙꓲˍ ꓟ ꓟꓲꓽ ꓬꓰ ꓠꓹ ꓟ꓿ ꓮꓸ ꓫꓵ ꓬꓰ ꓠꓹ ꓟ꓾ ꓠ ꓠꓹ ꓠꓬꓹ ꓐꓴ ꓟꓳ꓿ ꓙꓲˍ ꓟ ꓟꓲꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ ꓐꓯˍ꓿ ꓙꓲˍ ꓟ ꓟꓲꓽ ꓗꓪ ꓞꓳ ꓙꓳ ꓠꓹ ꓟ꓾ ꓙꓲˍ ꓟ ꓟꓲꓽ ꓗꓪ ꓞꓳ ꓙꓳ ꓠꓹ ꓟ꓾ ꓕꓲ ꓠꓬꓲ ꓡꓰ ꓕꓲ ꓠꓬꓲ ꓞꓳ ꓙꓳ ꓠꓹ ꓟ ꓥ꓿ ꓕꓲ ꓑ ꓑ ꓤ ꓙꓲˍ ꓟ ꓟꓲꓽ ꓬꓰ ꓟ ꓟꓽ ꓥ꓿ ꓮ ꓕꓯˍ ꓟꓲ ꓙꓲˍ ꓟ ꓟꓲꓽ ꓬꓰ ꓠꓹ ꓟ ꓓꓵꓽ ꓙꓽ ꓞꓷꓹ ꓠ ꓔꓳ ꓫꓵꓽ ꓣꓳ ꓔꓯ ꓐꓯ ꓠꓬꓲ ꓫꓵꓽ ꓥ ꓪ꓿ ꓙꓲˍ ꓟ ꓟꓲꓽ ꓗꓪ ꓞꓳ ꓙꓳ ꓠꓹ ꓟ ꓪꓴ-ꓢ ꓡꓰ ꓧꓶꓸ ꓕꓯ ꓡꓰ ꓣꓳ ꓐꓱ ꓶ ꓙꓽ ꓖꓶ ꓔ ꓟ ꓥ ꓡꓳ ꓐꓯˍ꓿ ꓣꓳ ꓔꓯ ꓠꓬ ꓙꓲˍ ꓟ ꓟꓲꓽ ꓗꓪ ꓔꓬ ꓠꓹ ꓟ ꓢꓯꓸ ꓔꓬ ꓠꓹ ꓟ ꓢꓯꓼ ꓕꓵꓼ ꓠꓹ ꓟ ꓐꓱ ꓶ ꓚꓰꓼ ꓔ ꓟ ꓥ ꓐꓯˍ꓿ ꓳ ꓡꓱ ꓠꓬꓲ ꓙꓲˍ ꓟ ꓟꓲꓽ ꓬꓰˍ ꓟ ꓗꓪ ꓕ ꓪꓴꓽ ꓧꓶ ꓕꓱ ꓡꓱ ꓐꓯˍ꓿ ꓖ-ꓡ-ꓕꓲ-ꓬ ꓕꓳ ꓶ 6 ꓕꓱ 9 ꓝꓲꓸ ꓗꓪ ꓕꓱ ꓡꓱ ꓐꓯˍ꓿ ꓮꓽ ꓙꓵ ꓢꓴ ꓥꓪ ꓗꓸ ꓠꓯꓸ ꓖꓼ ꓡꓯ꓿ ꓣꓳ ꓠꓬ ꓙꓲˍ ꓟ ꓟꓲꓽ ꓬꓰˍ ꓟ ꓗꓪ ꓠꓲꓹ ꓟ ꓕꓽ ꓙꓬ ꓡꓰ ꓝꓲ ꓡꓯ꓿ ꓠꓲꓹ ꓟ ꓟꓽ ꓙꓬ ꓡꓰ ꓠꓬ ꓬꓲ ꓝꓲꓸ ꓛꓲ ꓡ ꓕꓯ ꓣꓳ ꓶꓼ ꓫ ꓟꓶˍ ꓥꓳ꓿ ꓙꓲˍ ꓟ ꓟꓲꓽ ꓬꓰˍ ꓟ ꓠꓬ ꓡꓯꓼ ꓫꓴ ꓙꓳˍ꓿ ꓡꓯꓼ ꓫꓴ ꓔꓯ ꓟꓳꓸ ꓒ ꓐꓯ ꓠꓬ ꓕꓱ ꓟ ꓣꓱꓽ ꓛꓰ ꓕꓱ ꓟ ꓟꓸ ꓟꓲ ꓔꓯ ꓝꓸ ꓢꓲ ꓡꓯꓼ ꓫꓴ ꓔꓯ ꓟꓳꓸ ꓢꓪꓸ ꓐꓷˍ ꓠꓬ ꓮꓽ ꓟꓯꓹ ꓢꓳ ꓓꓴ ꓙꓳˍ꓿ ꓣꓳ ꓙꓲˍ ꓟ ꓟꓲꓽ ꓬꓰˍ ꓟ ꓮꓽ ꓔꓳ ꓔꓳ ꓬꓰ ꓠꓬꓲ ꓫꓵꓽ ꓟ ꓥ꓿ ꓟꓴꓽ ꓗꓪ ꓡꓯꓼ ꓫꓴ ꓟꓶ ꓠꓹ ꓟ ꓐꓱ ꓡꓰ ꓣꓳ ꓔꓯ ꓢꓪꓽ ꓖꓶˍ ꓐꓯˍ꓿ ꓕꓲ ꓫꓵꓽ ꓡꓰ ꓕꓲ ꓫꓵꓽ ꓗꓪ ꓣꓳ ꓔꓯ ꓡꓯꓼ ꓫꓴ ꓢꓪꓽ ꓖꓶˍ ꓥ ꓕꓱ ꓡꓱ ꓐꓯˍ꓿ ꓕꓱ ꓟ ꓑꓶꓸ ꓓꓴ ꓪꓴ-ꓢ ꓣꓱꓽ ꓛꓰ ꓐꓯ ꓕꓽ ꓠꓽ ꓢꓯꓼ ꓟꓬ ꓝꓸ ꓟꓶˍ ꓟ ꓡꓰ ꓟꓽ ꓞꓲ ꓟꓴꓽ ꓗꓪ ꓦꓲ ꓗꓪ ꓡꓯꓼ ꓫꓴ ꓖꓶ ꓡꓯꓼ ꓫꓴ ꓕꓱ ꓡꓱ ꓒꓵꓽ ꓖꓶ ꓡꓯꓽ ꓘꓪ ꓩꓴ ꓠꓹ ꓟ ꓐꓱ ꓶ ꓚꓱꓹ ꓫꓬꓹ ꓖꓶ ꓦ ꓟ ꓕꓱ ꓡꓱ ꓫꓵꓽ ꓗꓪ ꓞꓳ ꓙꓳ ꓡꓯ ꓟ ꓫꓱꓽ ꓖꓰ ꓡꓯ ꓟ ꓐꓰ ꓒꓳ-ꓡꓳ ꓕꓱ ꓡꓱ ꓪꓴꓸ ꓔꓬ ꓓꓴ ꓟ ꓥ ꓪ꓿ ꓮꓽ ꓙꓵ ꓥꓪ ꓗꓸ ꓠꓯꓸ ꓐꓯ ꓡꓯ 2 ꓕꓯ-ꓢ-ꓡꓳ-ꓠꓲ-ꓬ ꓕꓳ ꓶ 3 ꓕꓱ 13 ꓞꓲ ꓗꓪ ꓥ ꓥ꓿ ꓬꓲꓼ ꓤ ꓠꓬꓲ ꓤ ꓐꓴ ꓙꓲˍ ꓟ ꓬꓰˍ ꓟ ꓗꓪ ꓠꓲꓹ ꓟ ꓕꓽ ꓙꓬ ꓡꓰ ꓝꓲ꓿ ꓙꓲˍ ꓟ ꓟꓲꓽ ꓬꓰˍ ꓟ ꓗꓪ ꓠꓲꓹ ꓟ ꓕꓽ ꓙꓬ ꓡꓰ ꓠꓲꓹ ꓟ ꓖꓶ ꓙꓬ ꓡꓰ ꓠꓸ ꓐꓶꓽ ꓮꓸ ꓫꓵ ꓑꓶꓸ ꓓꓴ ꓥ ꓠꓽ ꓪꓴꓸ ꓣꓳ ꓟ ꓔꓯ ꓜ ꓒꓴ ꓕꓲ ꓐꓳ ꓖꓴ ꓡꓰ ꓫꓸ ꓟꓳ ꓡꓰ ꓐꓯ ꓟꓽ ꓗꓴꓸ ꓔꓳ ꓫꓬ ꓟꓽ ꓖꓴ ꓗꓹꓳ ꓐꓯꓳ ꓕꓱ ꓠꓲꓹ ꓟ ꓙꓬ ꓡꓰ ꓪ꓿ ꓮ ꓐꓶ ꓮꓽ ꓟꓲ ꓫꓵꓻ ꓟꓲ ꓥ ꓬꓲ ꓪꓽ ꓔꓯ ꓥ ꓕꓽ ꓟ ꓥꓳ ꓓꓴ ꓟ ꓠꓬꓲꓸ ꓟꓲ ꓟ ꓠꓴ ꓮꓽ ꓖꓳ ꓟ ꓕꓲ ꓑ ꓥꓳ ꓡꓯ ꓟꓽ ꓐꓯ ꓕꓽ ꓥꓳ ꓟꓽ ꓫꓳ꓿ ꓒꓯꓹ ꓕꓱ ꓡꓱ ꓔꓳ ꓫꓵꓽ ꓞꓳ ꓤ ꓠꓽ ꓮ ꓟꓶ ꓕꓲ ꓪꓺꓼ ꓮꓽ ꓖꓳ ꓟ ꓥꓪꓸ ꓡ ꓝꓲ ꓢꓲꓽ ꓮꓸ ꓕꓽ ꓟ ꓥꓪꓸ ꓡ ꓝꓲ ꓢꓲꓽ ꓐꓯ ꓪꓽ ꓕꓱ ꓠꓲꓹ ꓟ ꓙꓬ ꓣꓳ ꓫꓵꓽ꓿ ꓢꓴ ꓣꓳ ꓔꓯ ꓬꓰˍ ꓟ ꓕꓱ ꓟ ꓑꓶꓸ ꓓꓴ ꓣꓳ ꓢꓴ ꓔꓯ ꓬꓰ ꓡꓲ ꓖꓶˍ ꓟ ꓟꓽ ꓥ꓿ ꓣꓳ ꓗꓪ ꓐꓰ ꓙꓲˍ ꓟ ꓬꓰ ꓪꓴꓸ ꓔꓴ ꓢꓲ ꓠꓲ ꓢꓴ ꓟꓽ ꓬꓰ ꓡꓲ ꓖꓶ ꓡ ꓠꓬ ꓬꓲ ꓔꓯ ꓓꓻ ꓪꓳ ꓫꓵꓽ꓿ ꓣꓳ ꓔꓯ ꓢꓲ ꓗꓪ ꓚꓳ ꓮ ꓕꓯꓽ ꓟꓲ ꓙꓲˍ ꓟ ꓟꓲꓽ ꓬꓰˍ ꓟ ꓗꓪ ꓕꓱ ꓡꓱ ꓮꓸ ꓘꓶꓽ ꓓꓳ ꓞꓲ ꓐꓱ ꓫꓵꓽ꓿ ꓙꓲˍ ꓟ ꓟꓲꓽ ꓮꓸ ꓘꓶꓽ ꓓꓳ ꓞꓲ꓿ ꓙꓲˍ ꓟ ꓟꓲꓽ ꓣꓳ ꓗꓪ ꓐꓰ ꓕꓱ ꓡꓱ ꓫꓴ ꓓꓳ ꓖꓼ ꓓꓳ ꓬꓲ ꓝꓲ꓿ ꓮꓸ ꓫꓵ ꓑꓶꓸ ꓓꓴ ꓣꓳ ꓔꓯ ꓠꓬ ꓙꓲˍ ꓟ ꓟꓲꓽ ꓬꓰ ꓠꓹ ꓟ ꓗꓪ ꓚꓰꓼ ꓔ ꓟ ꓥ ꓡꓳ꓿ ꓪꓴ-ꓢ ꓣꓱꓽ ꓛꓰ ꓠꓬ ꓕꓱ ꓡꓱ ꓥꓳ꓿ ꓪꓴ-ꓢ ꓣꓱꓽ ꓛꓰ ꓠꓬ ꓣꓳ ꓔꓯ ꓙꓲˍ ꓟ ꓟꓲꓽ ꓬꓰ ꓠꓹ ꓟ ꓗꓪ ꓕꓱ ꓡꓱ ꓫꓴ ꓗꓪ ꓟꓳꓸ ꓔ ꓟ ꓥꓳ꓿ ꓮꓽ ꓙꓵ ꓠꓬꓲꓸ ꓟꓲ ꓢꓲ ꓒꓽ ꓬꓰ-ꓢꓴ ꓐꓯ ꓓꓴ ꓟ ꓣꓳ-ꓟ ꓕꓳ ꓶ ꓗꓪ ꓬꓲ ꓧꓶꓸ ꓚ ꓕꓲ ꓟ ꓐꓯ ꓢꓲ ꓠꓲ ꓥ꓿ ꓣꓳ-ꓟ ꓕꓳ ꓶ 13 ꓕꓱ ꓗꓪ 8 ꓝꓲꓸ ꓐꓰ 10 ꓝꓲꓸ ꓗꓪ ꓚꓵ ꓕꓲ ꓟ ꓡꓳꓸ ꓠꓬꓲ ꓡꓯ ꓥ꓿ ꓕꓱ ꓟ ꓖꓶ ꓕꓲ ꓣꓳ ꓛꓳꓽ ꓕꓲ ꓠꓲꓹ ꓠꓵ ꓡꓯꓽ ꓘꓳ ꓐꓯ ꓟ ꓟꓸ ꓟꓲ ꓠꓬ ꓕꓲ ꓖꓼ ꓡꓰ ꓐꓯ ꓟ ꓟꓽ ꓥ꓿ ꓣꓳ-ꓟ ꓕꓳ ꓶ 13 ꓕꓱ 8 ꓝꓲꓸ ꓐꓰ 10 ꓝꓲꓸ ꓗꓪ ꓕꓱ ꓡꓱ ꓐꓯ꓾ ꓠꓲꓹ ꓠꓵ ꓡꓯꓽ ꓘꓳˍ ꓟ ꓡꓰ ꓟꓽ ꓥ ꓠꓬ ꓮꓽ ꓟ ꓔꓯ ꓟꓲ ꓮꓸ ꓫꓵ ꓕꓽ ꓐꓵ ꓞꓹ ꓝꓲ꓿ ꓢꓴ ꓔꓯ ꓠꓲꓹ ꓠꓵˍ ꓟ ꓠꓬ ꓙꓵꓽ ꓗ ꓔꓯ ꓐꓲ ꓡꓰ ꓝꓲˍ ꓟ ꓥ ꓡꓳ꓿ ꓮꓽ ꓢꓳ ꓢꓲ ꓒꓽ ꓬꓰ-ꓢꓴ ꓐꓯˍ ꓟ ꓐꓯ ꓘꓶ ꓟꓽ ꓫꓱꓸ ꓔ ꓕꓲ ꓗꓪ ꓠꓵꓻ ꓠꓲꓹ ꓕꓱ ꓟ ꓠꓬ ꓙꓵꓽ ꓗ ꓔꓯ ꓬꓰ ꓐꓲ ꓡꓰ ꓝꓲˍ ꓐꓯˍ ꓟ ꓢꓲ ꓒꓽ ꓬꓰ-ꓢꓴ ꓐꓯˍ ꓡꓯ꓿ ꓙꓵꓽ ꓗ ꓐꓰ ꓟꓷꓽ ꓠꓷꓹ ꓝꓸ ꓕꓳ ꓮꓽ ꓙꓵ ꓔꓯ ꓐꓲ ꓡꓰ ꓝꓲˍ ꓐꓯˍ ꓟ ꓒꓳ-ꓡꓳ ꓠꓲ ꓣꓳ-ꓟ ꓕꓳ 13 ꓕꓱ 8 ꓝꓲꓸ ꓗꓪ ꓥ ꓟꓲ ꓙꓵꓽ ꓗ ꓔꓯ ꓐꓲ ꓡꓰ ꓝꓲˍ ꓟ ꓥ ꓡꓳ ꓐꓯˍ꓿ ꓣꓳ ꓖꓶ ꓙꓵꓽ ꓗ ꓔꓯ ꓬꓰ ꓐꓲ ꓡꓰ ꓝꓲˍ ꓐꓯˍ ꓟ ꓠꓬ ꓛꓳ ꓔꓬ ꓟ ꓔꓯ ꓐꓯˍ ꓟ ꓟꓽ ꓥ꓿ ꓟꓳ-ꓫꓲ ꓙꓵꓽ ꓗ ꓔꓯ ꓛꓳ ꓔꓬ ꓟ ꓔꓯ ꓐꓯˍ ꓟ ꓟꓽ ꓥ꓿ ꓙꓵꓽ ꓗ ꓐꓯ ꓕꓯ ꓪꓴ-ꓢ ꓠꓲꓹ ꓡꓶꓽ ꓠꓯꓸꓼ ꓗꓪ ꓕꓱ ꓞꓹ ꓟ ꓬꓲ ꓧꓶꓹ ꓚ ꓟ ꓠꓽ ꓠꓵꓻ ꓠꓲꓹ ꓥ ꓐꓯˍ ꓟ ꓬꓲ ꓟꓸ ꓟꓲ ꓕꓲ ꓗꓪ ꓚꓳ ꓓꓳꓸ ꓫꓵ꓿ ꓮ ꓡꓲꓳ ꓐꓯ ꓠꓬ ꓠꓴ ꓦꓬꓼ ꓛꓳꓽ ꓕꓽ ꓧꓪ ꓞꓳ ꓤ ꓕꓽ ꓢꓰꓽ ꓕꓽ ꓘꓴꓽ ꓕꓽ ꓟꓬ ꓦꓯꓸ ꓥ ꓠꓬ ꓠꓱꓸ ꓐꓯꓼ ꓕꓵꓼ ꓪ ꓮꓸ ꓫꓵ ꓙꓳˍ ꓟꓲ ꓠꓴ ꓚꓲ ꓛꓬ ꓔꓯ ꓠꓲꓹ ꓠꓵˍ ꓡ ꓠꓲꓹ ꓠꓵˍ ꓟ ꓡꓰ ꓐꓰ ꓠꓴ ꓠꓶꓽ ꓛꓳꓽ ꓕꓲ ꓛꓳꓽ ꓔꓯ ꓠꓲꓹ ꓠꓵ ꓐꓯˍ ꓟ ꓕꓱ ꓕꓲ ꓘꓶꓽ ꓗꓪ ꓕꓱ ꓞꓹ ꓡꓳ ꓐꓯˍ꓿ ꓪꓴꓸ ꓡꓰ ꓠꓲ ꓪꓴ-ꓢ ꓔꓯ ꓟꓲ ꓠꓲ ꓠꓵ ꓠꓶꓽ ꓛꓳꓽ ꓕꓲ ꓛꓳꓽ ꓔꓯ ꓟꓲ ꓠꓲ ꓠꓵ ꓕꓱ ꓟ ꓠꓯꓸꓼ ꓗꓪ ꓙꓵꓽ ꓗ ꓮꓽ ꓙꓵ ꓕꓱ ꓞꓹ ꓥ꓿ ꓠꓵ ꓠꓲꓹ ꓙꓳˍ ꓕꓯ ꓠꓱꓸ ꓐꓯꓼ ꓟ ꓬꓰ ꓟꓽ ꓠ ꓟꓽ ꓙꓲˍ ꓟ ꓬꓰ ꓟꓽ ꓠ꓿ ꓞꓲ ꓞꓲ ꓗꓪ ꓠꓵ ꓠꓲꓹ ꓠꓬ ꓠꓶꓽ ꓛꓳꓽ ꓕꓲ ꓛꓳꓽ ꓔꓯ ꓟꓽ ꓙꓲ ꓟ ꓟꓽ ꓬꓰ ꓖꓶ꓿ ꓖꓳ ꓡꓱ ꓠꓬꓲ ꓠꓵ ꓠꓲꓹ ꓠꓬ ꓙꓵꓽ ꓗ ꓔꓯ ꓐꓲ ꓡꓰ ꓝꓲˍ ꓟ ꓥ ꓡꓳ ꓐꓯ ꓢꓲ ꓠꓲ ꓠꓬꓲꓽ ꓧꓪꓹ ꓕꓲ ꓧꓪꓹ ꓟ ꓔꓯ ꓪꓴꓸ ꓡꓰ ꓐꓶ ꓙꓬ ꓡꓳꓽ ꓡꓰ ꓕꓱ ꓡꓰ ꓐꓶˍ ꓥ ꓬꓲ ꓔꓴ ꓗꓪ ꓥ꓿ ꓠꓱꓸ ꓐꓯꓼ ꓕꓲ ꓗꓪ ꓘꓶꓸ ꓘꓶꓽ ꓮꓽ ꓟꓬꓹ ꓙꓳˍ ꓥ ꓥ꓿ ꓢꓲꓽ ꓫꓬ ꓕꓳ ꓗꓪ ꓖꓳ ꓡꓱ ꓠꓬꓲ ꓠꓵ ꓠꓲꓹ ꓕꓱ ꓟ ꓠꓬ ꓬꓰ-ꓢꓴ ꓕꓵꓼ ꓪ ꓥ ꓪ꓿ ꓬꓰ-ꓢꓴ ꓙꓵꓽ ꓗ ꓠꓬ ꓠꓵ ꓠꓲꓹ ꓙꓵꓽ ꓗ ꓥ ꓪ꓿ ꓐꓯ ꓓꓳ ꓟ ꓬꓳ-ꓦ ꓕꓳ ꓗꓪ ꓖꓳ ꓣꓳ ꓡꓳꓸ ꓓꓳ ꓡ ꓪ꓿ ꓝꓮꓲ ꓬꓰ-ꓢꓴ ꓠꓬ ꓠꓵ ꓠꓲꓹ ꓐꓲ ꓞꓹ ꓕꓯ ꓒꓳ-ꓡꓳ ꓠꓲ ꓒꓲ-ꓡꓲ-ꓒꓲ ꓕꓳ ꓠꓬꓲꓽ ꓕꓱ ꓥꓪꓽ ꓞꓲ ꓗꓪ ꓐꓯˍ ꓟ ꓮꓽ ꓙꓵ ꓢꓴ ꓕꓱ ꓟ ꓟꓯꓻ ꓦ ꓥꓳ ꓥ꓿ ꓬꓰ-ꓢꓴ ꓠꓬ ꓠꓵ ꓠꓲꓹ ꓬꓲ ꓑꓰꓹ ꓟ ꓥꓳ ꓐꓯ ꓕꓯ ꓔꓯ ꓐꓬꓱꓽ ꓥ ꓟꓲ ꓬꓲ ꓗꓪ ꓚꓳꓸ ꓠꓲ ꓔꓯ ꓓꓴ ꓙꓳˍ ꓐꓯ ꓕꓯ ꓒꓲ-ꓡꓲ-ꓒꓲ ꓕꓳ ꓗꓪ ꓡꓰ ꓐꓯˍ꓿ ꓮꓽ ꓙꓵ ꓢꓴ ꓐꓯ ꓠꓬ ꓒꓲ-ꓡꓲ-ꓒꓲ ꓕꓳ ꓠꓬꓲꓽ ꓕꓱ ꓥꓪꓽ ꓞꓲ ꓗꓪ ꓡꓰ ꓐꓯ ꓔ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪˍ ꓟꓲ ꓓꓯꓹ ꓝꓲ ꓐꓯˍ꓿ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓝꓲ ꓕꓱ ꓡꓱ ꓐꓯˍ꓿ ꓬꓯꓼ ꓘꓪ ꓞꓲ ꓠꓬꓲꓽ ꓞꓲ ꓗꓪ ꓐꓰ ꓙꓳ ꓑꓳꓸ ꓥꓪ ꓔꓲ ꓵ ꓟꓸ ꓖꓶˍ ꓠꓲ ꓪꓴꓸ ꓕꓲ ꓕꓱ ꓟ ꓔꓲ ꓥꓳ꓿ ꓖꓳ ꓡꓱ ꓠꓬꓲ ꓥꓪ ꓠꓲꓹ ꓠꓵ ꓢꓴ ꓐꓴꓳ꓾ ꓠꓴ ꓪꓽ ꓠꓬ ꓮ ꓕꓯꓽˍ ꓟꓲ ꓒꓵꓽ ꓛꓳˍ ꓟ ꓡꓰ ꓐꓰ ꓥꓪ ꓠꓬ ꓠꓴ ꓪꓽ ꓐꓰ ꓔꓬ ꓕꓯ ꓡꓲꓽ ꓟꓽ ꓞꓲ꓿ ꓮ ꓟꓶ ꓥꓪ ꓟꓽ ꓔꓬ ꓕꓯ ꓥ ꓟꓲ ꓠꓴ ꓪꓽ ꓔꓯ ꓬꓲ ꓜꓲ ꓙꓳ ꓠꓬꓲ ꓛꓱꓽ ꓠꓬꓲ ꓐꓰ ꓪꓴ-ꓢ ꓔꓯ ꓒꓵꓽ ꓛꓳ ꓢꓲ ꓠꓴ ꓪꓽ ꓢꓯꓼ ꓟꓬ ꓝꓸ ꓟꓶ ꓢꓴ ꓥ ꓟ ꓟꓳꓸ ꓖꓶ ꓓꓳ ꓡ ꓟ ꓟꓲꓽ ꓬꓰ ꓓꓳ ꓡꓯ꓿ ꓢꓯꓼ ꓟꓬ ꓝꓸ ꓟꓶ ꓢꓴ ꓥ ꓟ ꓟꓲꓽ ꓬꓰ ꓟꓳꓸ ꓖꓶ ꓓꓳ ꓡꓯ ꓐꓯꓳ ꓕꓲ ꓗꓪ꓿ ꓠꓴ ꓠꓬ ꓢꓯꓼ ꓟꓬ ꓝꓸ ꓟꓶ ꓢꓴ ꓥ ꓐꓯ ꓕꓯ ꓠꓬ ꓔꓱꓹ ꓠꓬꓲ ꓔꓱꓹ ꓠꓬꓲ ꓐꓯ ꓠꓽ ꓟꓽ ꓦ ꓡꓱ ꓢꓴˍ ꓡꓰ ꓞꓳ ꓙꓳ ꓠꓬ ꓕꓱ ꓟ ꓠꓽ ꓪꓴ-ꓢ ꓤ ꓠꓱ ꓡꓰ ꓐꓰ ꓟꓽ ꓟꓳꓸ ꓖꓶ ꓓꓳ ꓡ ꓟ ꓐꓯ ꓕꓯ ꓠꓬ ꓪꓴꓸ ꓡꓰ ꓐꓯ ꓠꓽ ꓠꓲ ꓠꓴ ꓔꓯ ꓗꓪ ꓠꓲꓹ ꓟ ꓡꓶꓸ ꓠ ꓔꓳ ꓫꓵꓽ ꓕꓲ ꓑꓶꓸ ꓙꓳˍ ꓬꓲ꓿ ꓒꓲ-ꓡꓲ-ꓒꓲ ꓕꓳ 2 ꓕꓱ 12 ꓝꓲꓸ ꓟ ꓬꓲ ꓟꓶꓽ ꓟ ꓗꓪ ꓕꓱ ꓡꓰ ꓐꓯˍ ꓥ ꓥ꓿ ꓮ ꓟꓶ ꓥꓪ ꓟꓽ ꓔꓬ ꓕꓯ ꓥ ꓟꓲ ꓐꓯˍ ꓪ ꓜꓲ ꓙꓳ ꓠꓬꓲ ꓛꓱꓽ ꓠꓬꓲ ꓐꓰ ꓪꓴ-ꓢ ꓔꓯ ꓒꓵꓽ ꓛꓳ ꓢꓲ꓾ ꓪꓴ-ꓢ ꓔꓯ ꓒꓵꓽ ꓛꓳ ꓢꓲ ꓠꓴ ꓪꓽ ꓠꓬ ꓢꓯꓼ ꓟꓬ ꓝꓸ ꓟꓶ ꓢꓴ ꓥ ꓟ ꓟꓳꓸ ꓖꓶ ꓓꓳ ꓡ ꓟ ꓟꓲꓽ ꓬꓰ ꓓꓳ ꓡꓯ꓿ ꓳ ꓡꓱ ꓐꓯ ꓣꓱꓽ ꓛꓰ ꓘꓴꓽ ꓗꓪ ꓟꓲꓽ ꓬꓰ ꓓꓴ ꓟꓽ ꓙꓳ ꓐꓯ꓾ ꓟꓲꓽ ꓬꓰ ꓓꓴ ꓙꓳˍ꓿ ꓢꓯꓼ ꓟꓬ ꓟꓶ ꓝꓲ ꓐꓯ ꓢꓲ ꓬꓰˍ ꓟ ꓠꓬ ꓟꓽ ꓥ꓿ ꓢꓯꓼ ꓟꓬ ꓟꓶ ꓢꓴ ꓥ ꓡꓳ ꓐꓯˍ ꓟ ꓗꓪ ꓚꓳ ꓬꓲ ꓢꓲ ꓓꓱꓼ ꓔꓳ ꓡ ꓟ ꓟꓲꓽ ꓔꓯ ꓐꓯꓳ ꓫꓵꓽ꓿ ꓠꓴ ꓚꓵ ꓚꓵ ꓚꓬꓴ ꓟꓶ ꓔ ꓟ ꓞꓳ ꓤ ꓥ ꓐꓷ ꓠꓬ ꓝꓴꓲ ꓗꓪ ꓫꓱꓽ ꓟꓽ ꓠ꓾ ꓝꓴꓲ ꓚꓱꓹ ꓗꓪ ꓫꓱꓽ ꓟꓽ ꓐ ꓡ꓿ ꓕꓲ ꓧꓪ ꓪ ꓡꓱꓸ ꓬꓰ ꓟ ꓙꓳ ꓥ ꓟꓲ꓾ ꓕꓲ ꓧꓪ ꓪ ꓠꓬ ꓫꓸ ꓪ ꓕꓱ ꓟ ꓗꓪ ꓕꓱ ꓟꓬꓽ ꓡꓰ ꓟ ꓙꓳ ꓥ ꓟꓲ꓾ ꓕꓱ ꓟ ꓠꓬ ꓕꓲ ꓠꓬꓲ ꓡꓰ ꓕꓲ ꓠꓬꓲ ꓣꓳ ꓞꓲꓽ ꓫꓬꓻ ꓡꓰ ꓝꓲ ꓠ ꓔ ꓟ ꓟꓲꓽ ꓥ ꓪ꓿ ꓖꓳ ꓡꓱ ꓥ ꓟꓲ ꓥꓪ ꓠꓬ ꓮꓸ ꓫꓵ ꓖꓶ ꓬꓰ ꓓꓰꓽ ꓥ ꓥꓳ꓾ ꓮꓸ ꓫꓵ ꓝꓴꓲ ꓖꓶ ꓬꓰ ꓓꓰꓽ ꓥ ꓥꓳ ꓐꓯˍ ꓟ ꓕꓱ ꓡꓱ ꓫꓵꓽ ꓫꓸ ꓪ ꓕꓱ ꓓꓳ ꓡ ꓢꓴ ꓠꓽ ꓠꓲ ꓥꓪ ꓓꓴꓽ ꓙ ꓠꓬ ꓢꓯꓼ ꓟꓬ ꓝꓸ ꓟꓶ ꓢꓴ ꓟꓽ ꓥ ꓢꓷꓸ ꓓꓵꓽ ꓡꓯꓼ ꓓꓴꓽ ꓙ ꓓꓴ ꓙꓳˍ꓿ ꓢꓯꓼ ꓟꓬ ꓝꓸ ꓟꓶ ꓢꓴ ꓔꓯ ꓳ ꓡꓰ ꓫꓸ ꓪ ꓕꓱ ꓟꓽ ꓐꓯˍ ꓟ ꓠꓴ ꓠꓬ ꓢꓯꓼ ꓟꓬ ꓝꓸ ꓟꓶ ꓢꓴ ꓥ ꓟ ꓟꓲꓽ ꓬꓰ ꓟꓳꓸ ꓖꓶ ꓓꓳ ꓡꓯ ꓐꓯꓳ ꓫꓵꓽ꓿ ꓬꓰ-ꓢꓴ ꓬꓲ ꓒꓬꓱꓽ ꓟꓳꓸ ꓖꓶ ꓓꓳ ꓡ ꓝꓲ 2 ꓕꓱ 5 ꓝꓲ ꓗꓪ ꓐꓯˍ ꓟ ꓐꓰ ꓕꓲ ꓡꓰ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓮꓽ ꓟꓯꓸ ꓫꓵꓽ ꓗꓪ ꓚꓳ ꓟꓳꓸ ꓖꓶ ꓓꓳ ꓡ ꓓꓴ ꓙꓳˍ꓾ ꓖꓽ ꓖꓶ ꓡꓯꓽ ꓘꓳˍ ꓟ ꓙꓳˍ꓿ ꓮ ꓡꓱ ꓐꓯ ꓠꓬ ꓪꓴ-ꓢ ꓠꓲꓹ ꓒꓴˍ ꓟ ꓔꓯ ꓠꓴ ꓪꓽ ꓠꓲꓹ ꓟ ꓠꓲꓹ ꓟꓲ ꓠꓲꓹ ꓫꓵ ꓢꓲ ꓬꓰˍ ꓟꓲ ꓬꓲꓻ ꓐꓲ ꓡꓰ ꓝꓲ ꓠꓹ ꓟ ꓠꓴ ꓪꓽ ꓠꓯꓸꓼ ꓗꓪ ꓢꓯꓼ ꓕꓵꓼ ꓢꓴ ꓢꓯꓼ ꓕꓵꓼ ꓝꓲ ꓢꓴ ꓠꓬ ꓪꓴ-ꓢ ꓥ ꓡꓳ꓿ ꓠꓴ ꓪꓽ ꓠꓬ ꓛꓬꓻ ꓖꓴˍ ꓐꓰ ꓠꓲꓹ ꓟ ꓠꓬꓲꓽ ꓔꓱꓹ ꓜꓱꓽˍ ꓟ ꓟꓽ ꓙꓳ ꓙꓳ꓿ ꓖꓳꓼˍ ꓟ ꓐꓰ ꓡꓯꓽ ꓧꓹ ꓟ ꓕꓲ ꓜꓶ ꓢꓴ ꓗꓳ ꓡꓳ ꓗꓪ ꓓꓲ ꓖꓴ ꓟꓽ ꓙꓳ ꓟ ꓪꓴ-ꓢ ꓬꓲ ꓤ ꓠꓱ ꓐꓴ ꓒꓬꓱꓼ ꓡ ꓠꓹ ꓟ ꓮꓸ ꓫꓵ ꓗꓪˍ ꓟꓲ ꓱꓽ ꓠꓱˍ ꓟ ꓐꓰ ꓐꓯ ꓔꓳꓹ ꓡꓯꓽ ꓘꓳˍ ꓟ ꓕꓽ ꓙꓳ ꓝꓲ꓿ ꓠꓴ ꓪꓽ ꓠꓬ ꓟꓲ ꓠꓯ ꓗꓪ ꓣꓳ ꓔꓬ ꓟ ꓠꓬꓲ ꓟꓳꓻ ꓓꓴˍ ꓡꓰ ꓐꓰ ꓥ ꓠꓬꓲ ꓖꓳ ꓡꓱ ꓥ ꓟ ꓑꓶꓸ ꓓꓴ ꓠꓬꓲ ꓢꓯꓼ ꓟꓬ ꓐꓯ ꓘꓶꓽ ꓔꓯ ꓕꓶꓻ ꓕꓶꓻ ꓡꓰ ꓣꓴ ꓔ꓿ ꓢꓯꓼ ꓟꓬ ꓐꓯ ꓘꓶꓽ ꓔꓯ ꓕꓶꓻ ꓕꓶꓻ ꓡꓰ ꓣꓴ ꓔ꓿ ꓣꓳ ꓬꓰ ꓓꓴ ꓙꓳˍ꓾ ꓞꓳ ꓙꓳ ꓓꓴ ꓙꓳˍ꓾ ꓬꓲ ꓢꓶꓽ ꓓꓱꓼ ꓓꓴ ꓙꓳˍ꓿ ꓮ ꓕꓯ ꓮꓽ ꓘꓶꓸ ꓘꓶꓻ ꓡꓶꓽˍ ꓟ ꓠꓬ ꓠꓵꓻ ꓠꓲꓹ ꓟꓳꓸ ꓖꓶ ꓡꓯꓽ ꓘꓳ ꓟꓽ ꓪ ꓟ ꓕꓱ ꓟ ꓔꓲ ꓥ ꓐꓷˍ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓗꓴꓸˍ ꓥꓳ ꓐꓯ ꓠꓬ ꓪꓴ-ꓢ ꓤ ꓠꓱ ꓥ ꓟ ꓟꓳꓸ ꓖꓶ ꓓꓳ ꓡ ꓐꓯˍ꓿ ꓥꓪ ꓠꓬꓲ ꓟꓲ ꓠꓴ ꓪꓽ ꓔꓯ ꓟꓸ ꓟꓲ ꓕꓲ ꓑ ꓠꓽ ꓟꓲ ꓖꓴ ꓟꓽ ꓓ ꓕꓲ ꓣꓳ ꓦ ꓕꓳ ꓗꓪ ꓘꓶꓸ ꓙꓳˍ꓿ ꓠꓬꓲꓽ ꓘꓶꓽ ꓠ ꓠꓬꓲ ꓠꓲꓹ ꓫꓵˍ ꓥ ꓠꓽ ꓪꓴ-ꓢ ꓤ ꓠꓱ ꓥ ꓐꓯ ꓠꓽ ꓐꓯ ꓠꓬꓹ ꓢꓲ ꓠꓲ ꓕꓲ ꓠꓬꓲꓽ ꓫꓵꓽ ꓟ ꓟꓽ ꓬꓰ ꓥꓳ ꓟꓯ ꓟꓽ ꓙꓳˍ ꓥꓳ ꓐꓯ ꓠꓽ ꓠꓲ ꓮꓽ ꓡ ꓢꓯꓼ ꓟꓲ ꓟꓶ ꓟꓽ ꓓ ꓥ ꓢꓲ ꓐꓰ ꓥꓪ ꓠꓬ ꓙꓽ ꓫꓸ ꓓꓴ ꓙꓳˍ꓿ ꓮ ꓡꓲ ꓫꓵꓽ ꓠꓬꓲꓽ ꓫꓵꓽ ꓥ꓿ ꓕꓲ ꓟ ꓟ ꓠꓬ ꓢꓴ ꓐꓯˍ ꓟ ꓮꓸ ꓫꓵ ꓥ꓿ ꓠꓵꓻ ꓠꓲꓹ ꓟꓽ ꓙꓳ ꓐꓷˍ ꓠꓬ ꓕꓲ ꓬꓳ-ꓦ ꓕꓳ ꓶ ꓡꓲ ꓕꓱ ꓠꓬꓲ ꓞꓲ ꓞꓲ ꓗꓪ ꓡꓰ ꓐꓯˍ꓿ ꓥꓪ ꓠꓬ ꓪꓴ-ꓢ ꓔꓯ ꓠꓲꓹ ꓠꓵˍ ꓡꓳ ꓐꓯ ꓢꓲ ꓬꓲ ꓬꓲꓼ ꓬꓲ ꓠꓬꓲ ꓔꓯ ꓟꓽ ꓠꓲꓹ ꓠꓵ ꓕꓯ ꓡꓰ ꓐꓯˍ꓿ ꓳ ꓕꓲ ꓣꓳ ꓟ ꓠꓽ ꓞꓳ ꓗꓶꓸ ꓥ ꓐꓯˍ ꓥ꓿ ꓮꓸ ꓫꓵ ꓑꓶꓸ ꓓꓴ ꓞꓳ ꓗꓶꓸ ꓟꓳꓻˍ ꓟ ꓞꓳ ꓤ ꓔꓯ ꓡꓰ ꓠꓴ ꓠꓲꓹ ꓠꓵ ꓟꓽ ꓗꓴꓸ ꓕꓯ ꓮ ꓡꓲ ꓐꓯ ꓢꓲ ꓟꓽ ꓟꓳꓻ ꓠꓬꓲ ꓟ ꓪꓴ-ꓢ ꓔꓯ ꓠꓲꓹ ꓠꓵ ꓐ ꓡ ꓐꓯ ꓢꓲ ꓠꓲ ꓕꓲ ꓙꓳˍ ꓐꓯ ꓞꓷꓹ ꓗꓷ ꓫꓵ꓿ ꓠꓵꓻ ꓠꓲꓹ ꓟꓽ ꓙꓳˍ ꓠꓬ ꓮꓽ ꓧꓪꓹ ꓪꓴ-ꓢ ꓔꓯ ꓟꓲ ꓟꓳꓻ ꓪ ꓟꓽ ꓓ꓿ ꓪꓴ-ꓢ ꓤ ꓠꓱ ꓖꓶ ꓟꓽ ꓥ꓿ ꓙꓽ ꓫꓸ ꓓꓴ ꓕꓲ ꓘꓶꓽ ꓥꓳ꓿ ꓕꓱ ꓟ ꓑꓶꓸ ꓓꓴ ꓬꓰ-ꓢꓴ ꓐꓯˍ ꓠꓬ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓒꓵꓽ ꓛꓳˍ ꓥꓳ꓿ ꓥꓪ ꓕꓵꓼ ꓪ ꓠꓬ ꓠꓴ ꓪꓽ ꓛꓳꓽ ꓠꓴ ꓪꓽ ꓠꓲꓹ ꓠꓵ ꓡꓯꓽ ꓘꓳ꓿ ꓕꓱ ꓡꓱ ꓥꓳ꓿ ꓠꓬꓲ ꓘꓶꓽ ꓕꓲ ꓘꓶꓽ ꓕꓱ ꓟ ꓟꓽ ꓙꓳˍ ꓐꓷˍ ꓠꓬ ꓢꓯꓼ ꓟꓬ ꓟꓶ ꓟꓽ ꓓ ꓥ ꓢꓷꓸ ꓙꓽ ꓟꓶ ꓓꓴ ꓙꓽ ꓫꓸ ꓓꓴ ꓙꓳˍ ꓓꓴ ꓟ ꓫꓵꓽ ꓥ꓿ ꓥꓪ ꓐꓯ ꓘꓶꓽ ꓟꓽ ꓥ ꓢꓲ ꓒꓽ ꓬꓰ-ꓢꓴ ꓠꓲ ꓐꓯ ꓔ ꓟꓽ ꓙꓳˍ꓿ ꓟ-ꓕꓲ-ꓕꓳ ꓛꓳꓼ ꓕꓱ ꓞꓲ ꓢ ꓝꓲꓸ ꓗꓪ ꓮꓽ ꓙꓵ ꓟꓽ ꓪꓵ ꓠꓬꓲꓳ꓿ ꓥꓪ ꓗꓸ ꓠꓯꓸ ꓐꓯ ꓡꓯ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ꓿ ꓥꓶˍ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓬꓴ ꓙ ꓡꓯ꓿ ꓞꓲ ꓠꓬꓲꓽ ꓝꓲꓸ ꓟ ꓗꓪ ꓡꓽ ꓢꓲ ꓵ ꓢꓯꓼ ꓠꓲ ꓥ꓿ ꓮꓽ ꓙꓵ ꓥꓪ ꓗꓸ ꓠꓯꓸ ꓐꓯ ꓡꓯ꓿ ꓥꓪ ꓠꓴꓽ ꓔꓯ ꓛꓬ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓛꓬꓻ ꓗꓷ ꓟ ꓖꓽ ꓖꓶ ꓡꓯ꓿ ꓥꓪ ꓠꓴꓽ ꓛꓬꓻ ꓗꓷ ꓟ ꓔꓯ ꓥꓪ ꓠꓴꓽ ꓠꓲꓹ ꓮ ꓡꓲ ꓖꓽ ꓖꓶˍ ꓠꓬ ꓠꓴ ꓠꓲ ꓖꓶ ꓪꓴꓸ ꓡꓰ ꓔꓲ ꓥꓪ ꓠꓴꓽ ꓔꓯ ꓖꓶ ꓖꓽ ꓖꓶ ꓡꓯ꓿ ꓪꓽ ꓘꓴ ꓘꓶꓽ ꓥ ꓕꓱ ꓟ ꓳ ꓐꓯ ꓕꓱ ꓡꓱ ꓐꓯ ꓚꓬꓼ ꓐꓯ ꓡꓰ ꓥꓪ ꓠꓴꓽ ꓔꓯ ꓛꓬ ꓡ ꓢꓴ ꓔꓯ ꓥꓪ ꓠꓴꓽ ꓟꓽ ꓖꓽ ꓖꓶˍ ꓟ ꓡꓰ ꓐꓰ ꓠꓴˍ ꓟꓲ ꓥꓪ ꓠꓴꓽ ꓛꓬꓻ ꓗꓷ ꓟ ꓔꓯ ꓕꓽ ꓖꓽ ꓖꓶ ꓡꓯ꓿ ꓳ ꓡꓱ ꓐꓯ ꓖꓽ ꓖꓶ ꓟꓽ ꓫꓳ ꓢꓴ ꓕꓱ ꓟ ꓠꓽ ꓠꓲ ꓕꓱ ꓡꓱ ꓪꓽ ꓘꓴ ꓠ ꓔꓳꓸ ꓫꓵ ꓐꓯ ꓘꓶꓽ ꓓꓳ ꓡ ꓟ ꓠꓴ ꓮ ꓡꓲ ꓖꓽ ꓖꓶˍ ꓠꓬ ꓠꓴ ꓔꓯ ꓖꓶ ꓖꓽ ꓖꓶ ꓡ ꓥ ꓐꓯ ꓫꓵ꓿ ꓠꓴ ꓟꓽ ꓖꓽ ꓖꓶ ꓠꓬ ꓠꓴ ꓔꓯˍ ꓟꓲ ꓟꓽ ꓖꓽ ꓖꓶ ꓡ ꓐꓯ ꓫꓵ꓿ ꓳ ꓟ ꓑꓶꓸ ꓟ ꓑꓶꓸ ꓓꓴ ꓢꓴ ꓥꓪ ꓐꓯˍ ꓟ ꓢꓯꓼ ꓟꓬ ꓟꓶ ꓟꓽ ꓓ ꓠꓹ ꓟ ꓐꓱ ꓶ ꓢꓯꓼ ꓟꓬ ꓘꓶꓽ ꓗꓪ ꓛꓲ ꓬꓰ ꓓꓴ ꓟ ꓠꓽ ꓖꓽ ꓖꓶ ꓟꓽ ꓫꓳ ꓢꓴ ꓕꓲ ꓜꓴ ꓟ ꓠꓽ ꓮꓽ ꓘꓶꓸ ꓙꓲ ꓣꓳ ꓠ ꓔ ꓥ꓿ ꓖꓽ ꓖꓶ ꓟꓽ ꓓ ꓕꓽ ꓐꓯ꓿ ꓠꓴ ꓠꓬ ꓖꓽ ꓖꓶ ꓟꓽ ꓓ ꓓꓴ ꓮꓸ ꓫꓵ ꓡꓰ ꓟꓽ ꓙꓳ꓿ ꓖꓽ ꓖꓶ ꓩ꓿ ꓠꓴ ꓔꓯ ꓒꓴ ꓮ ꓪꓯꓼ ꓮ ꓖꓶ ꓘꓴꓽ ꓔꓯ ꓒꓴ ꓖꓽ ꓖꓶ ꓩ꓿ ꓮꓸ ꓫꓵ ꓑꓶꓸ ꓓꓴ ꓠꓴ ꓖꓽ ꓖꓶ ꓩꓴ ꓕꓯ ꓪꓴ-ꓢ ꓠꓲ ꓬꓲ ꓔꓯ ꓟꓸ ꓙꓽ ꓡ ꓥꓳ ꓐꓯ ꓢꓲ ꓖꓳ ꓣꓱ ꓟ ꓔꓯ ꓠꓴ ꓠꓲ ꓪꓴ-ꓢ ꓔꓯ ꓡꓱꓸ ꓩꓴ ꓗꓷ ꓪꓴ-ꓢ ꓠꓴ ꓡꓯꓼ ꓒꓯꓹ ꓥꓳ ꓥ ꓠꓽ ꓪꓽ ꓛꓴꓽ ꓖꓶ ꓟꓽ ꓝꓱꓹ ꓥ ꓝꓲ꓿ ꓠꓴ ꓔꓯ ꓡꓯꓼ ꓙꓱ ꓥꓳ ꓐꓯ ꓕꓯ ꓪꓴ-ꓢ ꓠꓲ ꓬꓰ ꓡ ꓥ ꓐꓯ ꓫꓵ꓿ ꓠꓴ ꓔꓯ ꓛꓳꓽ ꓟ ꓖꓴ ꓡꓰꓳ ꓫꓵ꓿ ꓠꓴ ꓝꓴꓲ ꓠꓬ ꓖꓽ ꓖꓶ ꓠꓹ ꓟ ꓗꓽ ꓔ ꓓꓴ ꓟꓽ ꓙꓳ ꓡꓰ ꓪ꓿ ꓮ ꓟꓶ ꓕꓲ ꓘꓶꓽ ꓪꓴꓸ ꓟ ꓥꓪ ꓐꓯ ꓘꓶꓽ ꓡꓰ ꓗꓷ ꓟ ꓥ꓿ ꓟꓽ ꓖꓽ ꓖꓶ ꓠꓬ ꓥꓪ ꓔꓯ ꓖꓶ ꓕꓽ ꓖꓽ ꓖꓶ ꓡꓯ ꓐꓯ ꓟ ꓡꓰ ꓐꓰ ꓥꓪ ꓐꓯ ꓟ ꓟꓽ ꓥ ꓥ꓿ ꓞꓲ ꓡꓲ ꓝꓲꓸ ꓟ ꓗꓪ ꓔꓱꓹ ꓠꓬꓲ ꓞꓲ ꓡꓲ ꓝꓲꓸ ꓗꓪ ꓪꓽ ꓘꓴ ꓘꓶꓽ ꓟ ꓡꓳꓹ ꓬꓲ ꓕꓯ ꓢꓲ ꓒꓽ ꓬꓰ-ꓢꓴ ꓠꓲ ꓡꓲ ꓡꓲ ꓠꓲ ꓐꓶ ꓙꓬ ꓕꓲ ꓘꓶꓻ ꓡꓳꓹ ꓢꓲ ꓥ ꓕꓲ ꓗꓪ ꓥ ꓡ ꓢꓲ ꓕꓲ ꓘꓶꓽ ꓕꓱ ꓡꓰ ꓐꓶ ꓡꓳꓹ ꓥ꓿ ꓥꓪ ꓗꓸ ꓠꓯꓸ ꓐꓯ ꓡꓯ ꓢꓴ ꓡꓲ ꓛꓬ ꓡ ꓟ ꓠꓴ ꓪꓽ ꓖꓽ ꓖꓶ ꓠꓬ ꓟꓴꓽ ꓗꓪ ꓕꓯꓽ ꓢꓲ ꓗꓪ ꓠꓴ ꓪꓽ ꓐꓹ ꓐ ꓟꓲ ꓠꓴ ꓪꓽ ꓛꓬꓻ ꓗꓷ ꓟ ꓖꓽ ꓖꓶ ꓡ ꓥꓳ꓿ ꓢꓴ ꓡꓰ ꓛꓬ ꓡ ꓟ ꓔꓯ ꓠꓴ ꓪꓽ ꓟꓽ ꓖꓽ ꓖꓶ ꓠꓬ ꓟꓴꓽ ꓗꓪ ꓗꓪ ꓟ ꓠꓴ ꓪꓽ ꓐꓹ ꓐ ꓟꓲ ꓠꓴ ꓪꓽ ꓛꓬꓻ ꓗꓷ ꓟ ꓟꓽ ꓖꓽ ꓖꓶ ꓡ꓿ ꓳ ꓡꓱ ꓠꓲ ꓞꓳ ꓔꓯ ꓖꓽ ꓖꓶ ꓟꓽ ꓓ ꓟ ꓐꓯ ꓢꓴ ꓟ ꓕꓲ ꓘꓶꓽ ꓟ ꓔꓯ ꓥꓪ ꓠꓽ ꓢꓯꓼ ꓟꓬ ꓝꓸ ꓟꓶ ꓗꓷꓳ ꓐꓯ ꓢꓲ ꓕꓱ ꓟ ꓔꓯ ꓮꓽ ꓘꓶꓸ ꓕꓽ ꓘꓶꓽ ꓘꓹ ꓠꓬ ꓜꓲ ꓝꓲ ꓥ꓿ ꓖꓽ ꓖꓶ ꓠ ꓔ ꓟ ꓗꓪ ꓖꓽ ꓖꓶ ꓠꓬꓹ ꓥꓪ꓿ ꓠꓲꓹ ꓠꓵ ꓠ ꓔ ꓟ ꓗꓪ ꓠꓲꓹ ꓠꓵ ꓠꓬꓹ ꓥꓪ꓿ ꓐꓯ ꓟ ꓕꓱ ꓟ ꓔꓯ ꓣꓳ ꓚꓲ ꓛꓬ ꓔꓯ ꓟꓲ ꓟꓽ ꓠꓽ ꓠꓽ ꓕꓱ ꓡꓰ ꓠꓽ ꓠꓬꓲ ꓠꓽ ꓔ꓿ ꓝꓮꓲ ꓬꓲ-ꓩꓴ-ꓢꓳ ꓕꓳ 4 ꓕꓱ 32 ꓝꓲ ꓗꓪ ꓕꓱ ꓡꓰ ꓐꓯ ꓕꓱ ꓟ ꓔꓯ ꓔꓲ ꓮꓽ ꓡ ꓛꓳ ꓞꓹ ꓟ ꓠꓴ ꓪꓽ ꓠꓬ ꓕꓲ ꓣꓳ ꓛꓳꓽ ꓕꓲ ꓣꓳ ꓙꓽ ꓗꓳ ꓡꓯꓽ ꓘꓳ ꓢꓲ ꓒꓳ-ꓡꓳ ꓠꓲꓹ ꓐꓯ ꓥ꓿ ꓬꓲ-ꓩꓴ-ꓢꓳ ꓢꓴ ꓔꓯ ꓠꓴꓽ ꓟ ꓠꓲꓹ ꓟ ꓙꓳ ꓢꓲ ꓠꓬꓲ ꓠꓴꓽ ꓟ ꓥ ꓠꓴꓽ ꓟ ꓩꓴ ꓟ ꓠꓲꓹ ꓟ ꓟꓽ ꓥ꓿ ꓠꓴꓽ ꓟ ꓠꓲꓹ ꓟ ꓙꓳ ꓢꓲ ꓠꓬꓲ ꓙꓲ-ꓢꓴ ꓠꓯꓸꓼ ꓗꓪ ꓪꓴ-ꓢ ꓡꓰ ꓠꓴ ꓪꓽ ꓔꓯ ꓖꓽ ꓖꓶ ꓗꓷ ꓟ ꓡꓰ ꓐꓰ ꓠꓴ ꓪꓽ ꓟꓲ ꓖꓽ ꓖꓶ ꓡꓯꓽ ꓘꓳ꓿ ꓠꓴ ꓮ ꓡꓲ ꓘꓳ ꓣꓴ ꓟꓶ ꓠꓬ ꓢꓴ ꓔꓯ ꓟꓲ ꓖꓳ ꓡꓰ ꓝꓱꓹ ꓡꓲ ꓖꓶ ꓖꓽ ꓖꓶ ꓩꓴ ꓗꓷ ꓖꓳ ꓡꓱ ꓐꓯ꓿ ꓖꓳ ꓟ ꓔꓯ ꓣꓳ ꓔꓱꓹ ꓠꓬꓲ ꓕꓯ ꓬꓲꓼ ꓤ ꓠꓬꓲ ꓤ ꓐꓴ ꓠꓬꓲꓸ ꓟꓲ ꓣꓳ ꓟꓸ ꓟꓲ ꓝꓲꓸ ꓕꓱ ꓠꓬꓲ ꓝꓲꓸ ꓟ ꓠꓯꓸꓼ ꓗꓪ ꓮꓽ ꓢꓳ ꓠ ꓠꓬꓲ ꓟ ꓬꓲ ꓪꓴꓸ ꓕꓲ ꓘꓶꓽ ꓗꓪ ꓠꓬꓲ ꓢ ꓘꓶꓽ ꓟ ꓔꓯ ꓡꓽ ꓢꓲ ꓠꓲ ꓟꓳꓸ ꓠꓬꓲꓸ ꓠꓬꓲ ꓣꓳ ꓮꓸ ꓫꓵ ꓙꓵꓽ ꓗ ꓠꓯꓸꓼ ꓘꓪ ꓔꓬ ꓐꓯ꓿ ꓙꓲ-ꓢꓴ ꓙꓵꓽ ꓗ ꓠꓯꓸꓼ ꓘꓪ ꓔꓬ꓿ ꓙꓲ-ꓢꓴ ꓙꓵꓽ ꓗ ꓬꓲ ꓧꓶꓽ ꓚ ꓮꓸ ꓫꓵ ꓥ꓿ ꓠꓵꓻ ꓠꓲꓹ ꓥ ꓪ꓿ ꓠꓵꓻ ꓠꓲꓹ ꓙꓵꓽ ꓗ ꓕꓱ ꓟ ꓠꓯꓸꓼ ꓗꓪ ꓛꓳ ꓠ ꓔꓳꓸ ꓫꓵꓽ ꓞꓳ ꓙꓳ ꓚꓱꓹ ꓗꓪ ꓙꓳ ꓛꓳ ꓠ ꓔꓳ ꓫꓵꓽ ꓙꓳˍ ꓟꓽ ꓙꓳˍ꓿ ꓙꓳˍ ꓡꓳ꓿ ꓮꓽ ꓟꓬꓹ ꓙꓳˍ ꓡꓳ꓿ ꓬꓰ-ꓢꓴ ꓠꓲꓹ ꓟꓸ ꓔ ꓟ ꓠꓬ ꓕꓲ ꓑꓹ ꓠꓬ ꓣꓳ ꓐꓯ ꓖꓴ ꓟꓽ ꓓ꓿ ꓒꓳ-ꓡꓳ ꓠꓲꓹ ꓟꓸ ꓔ ꓟ ꓖꓶ ꓥ ꓪ꓿ ꓢꓴ ꓔꓯ ꓟꓳꓸ ꓬꓰ ꓠ ꓔꓳ ꓫꓵꓽ꓾ ꓚꓲ ꓛꓬ ꓔꓯ ꓟꓳꓸ ꓬꓰ ꓠ ꓔꓳ ꓫꓵꓽ꓾ ꓪꓴ-ꓢ ꓔꓯ ꓟꓳꓸ ꓬꓰ ꓠ ꓔꓳ ꓫꓵꓽ꓾ ꓟꓲ ꓔꓱꓹ ꓟꓲ ꓟꓲ ꓫꓵꓽ ꓟꓲ ꓗꓪ ꓢꓲ ꓢ ꓔꓯ ꓟ ꓢꓲ ꓢ ꓔꓯ ꓖꓶ ꓐꓯˍ ꓟ ꓡꓰ ꓐꓰ ꓞꓳ ꓤ ꓗꓳ ꓡꓳ ꓗꓪ ꓒꓵꓽ ꓠ ꓔ ꓟ ꓗꓪ ꓒꓵꓽ꓾ ꓪꓴ-ꓢ ꓔꓯ ꓒꓵꓽ ꓠ ꓔ ꓟ ꓗꓪ ꓘꓴ ꓜꓲ ꓞꓳ ꓠꓯꓸꓼ ꓗꓪ ꓟꓲꓽ ꓬꓰ ꓠ ꓔ ꓟ ꓮ ꓡꓲ ꓕꓲ ꓕꓱ ꓗꓪ ꓙꓳ ꓥ ꓟꓲ ꓖꓳ ꓟ ꓠꓬ ꓣꓳ ꓡꓯꓼ ꓫꓵ ꓢꓳ ꓢꓲ ꓕꓱ ꓡꓱ ꓟꓸ ꓒ ꓐꓴ ꓣꓳ ꓔꓯ ꓕꓱ ꓡꓱ ꓟꓸ ꓖꓶ ꓔꓬ ꓟ ꓗꓪ ꓣꓳ ꓬꓰ ꓔꓬ ꓓꓴ ꓟ ꓥꓳ꓿ ꓠꓬꓲꓸ ꓟꓲ ꓟꓸ ꓟꓲ ꓚꓱꓹ ꓕꓱ ꓟ ꓔꓯ ꓟꓳꓸ ꓣꓳ ꓕꓱ ꓡꓱ ꓙꓵꓽ ꓗ ꓐꓰ ꓣꓱꓽ ꓛꓰ ꓕꓱ ꓟ ꓔꓯ ꓟꓳꓸ ꓐꓯ ꓕꓯ ꓙꓵꓽ ꓗ ꓣꓱꓽ ꓛꓰ ꓙꓵꓽ ꓗ ꓠꓬ ꓬꓰ-ꓢꓴ ꓙꓵꓽ ꓗ ꓥ ꓪ꓿ ꓪꓴꓸ ꓡꓰ ꓖꓶ ꓣꓱꓽ ꓛꓰ ꓐꓯ ꓥ ꓟꓲ ꓮꓸ ꓫꓵ ꓖꓶ ꓬꓰ ꓓ ꓐꓯˍ ꓟ ꓟꓽ ꓥ꓿ ꓣꓱꓽ ꓛꓰ ꓠꓯꓸꓼ ꓗꓪ ꓬꓰ ꓠ ꓔꓳ ꓫꓵꓽ ꓟꓬꓽ ꓟꓬꓹ ꓙꓳˍ꓿ ꓣꓱꓽ ꓛꓰ ꓐꓯ ꓢꓲ ꓠꓲ ꓮꓸ ꓫꓵ ꓡꓰ ꓬꓰ ꓟꓽ ꓛꓵ ꓛꓵ ꓮꓸ ꓫꓵ ꓡꓰ ꓠꓬꓲꓸ ꓟꓲ ꓖꓳ ꓑꓳꓸ ꓠꓽ ꓥ ꓠꓽ ꓪꓴ-ꓢ ꓠꓲ ꓥ ꓔꓯ ꓧꓪ ꓡ ꓓꓴ ꓖꓶ ꓟꓽ ꓙꓳˍ ꓬꓲ ꓪ꓿ ꓬꓲ ꓠꓲ ꓬꓰ ꓖꓴ ꓡꓰ ꓪ꓿ ꓕꓱ ꓡꓱ ꓠꓬ ꓢꓲꓽ ꓫꓬ ꓕꓳ ꓗꓪ ꓟꓸ ꓔꓬ ꓫꓵꓽ ꓥꓪ ꓟꓽ ꓡꓳꓸ ꓓꓳ ꓡ꓿ ꓕꓱ ꓡꓱ ꓫꓵꓽ ꓟꓸ ꓘꓶꓽ ꓗꓪ ꓕꓽ ꓖꓳ ꓓꓵꓽ ꓡꓰ ꓝꓲ꓾ ꓕꓽ ꓪꓴꓻ ꓡꓰ ꓝꓲ ꓬꓲꓼ ꓤ ꓠꓬꓲ ꓤ ꓪꓴꓳ꓿ ꓠꓴ ꓕꓱ ꓟ ꓡꓰ ꓟꓽ ꓙꓽ ꓜꓲꓼ ꓥꓳ ꓐꓯ ꓠꓽ ꓠꓲ ꓠꓴ ꓢꓯꓼ ꓟꓬ ꓐꓱ ꓶ ꓙꓲ ꓣꓳ ꓓꓴ ꓙꓳˍ ꓥ꓿ ꓠꓴ ꓢꓯꓼ ꓟꓬ ꓐꓱ ꓶ ꓙꓲ ꓣꓳ ꓓꓴ ꓟꓽ ꓗꓷ ꓡꓰ ꓠꓹ ꓟ ꓐꓱ ꓶ ꓠꓬ ꓣꓱꓽ ꓛꓰ ꓕꓱ ꓟ ꓫꓵꓽ ꓥ꓿ ꓟꓶ ꓟꓽ ꓒꓵꓽ ꓥ ꓟꓲ ꓟꓶ ꓗꓷ ꓟ ꓪꓴ-ꓢ ꓠꓵ ꓠꓲꓹ ꓕꓱ ꓟ ꓕꓱ ꓟ ꓔꓯ ꓣꓱꓽ ꓛꓰ꓿ ꓥꓪ ꓠꓬ ꓟꓶ ꓟꓽ ꓒꓵꓽ꓿ ꓒꓳ-ꓡꓳ ꓐꓯˍ ꓟ ꓕꓲ ꓡꓰ ꓥꓳ꓿ ꓥꓪ ꓠꓬ ꓟꓶ ꓟꓽ ꓒꓵꓽ ꓥ ꓟꓲ ꓥꓪ ꓟꓶ ꓗꓷꓳ꓿ ꓖꓳ ꓟ ꓠꓬ ꓣꓱꓽ ꓛꓰ ꓥꓳ꓿ ꓥꓪ ꓖꓳ ꓡꓱ ꓟꓶ ꓗꓷ ꓕꓯ ꓥꓪ ꓮ ꓡꓲ ꓐꓰ ꓞꓳ ꓙꓳ ꓠ ꓔ ꓡ꓿ ꓥꓪ ꓠꓬ ꓢꓯꓼ ꓟꓬ ꓟꓶ ꓗꓷ ꓟ ꓞꓳ ꓤ ꓕꓱ ꓥ ꓐꓯ ꓕꓯ ꓪꓴ-ꓢ ꓥꓪ ꓔꓯ ꓮ ꓡꓲ ꓐꓰ ꓞꓳ ꓙꓳ ꓐꓯˍ ꓐꓯ ꓳꓸ ꓟ ꓡꓳ ꓚ ꓚ ꓗꓪ ꓙ ꓫꓱꓽ ꓢꓲ ꓠꓲ ꓕꓲ ꓠꓬꓲ ꓡꓰ ꓕꓲ ꓠꓬꓲ ꓣꓳ ꓦꓬꓼ ꓠꓬꓲ ꓗꓳꓸ ꓪ ꓝꓲ ꓡꓯ꓿ ꓠꓲꓹ ꓟ ꓡꓶꓸ ꓖꓴ ꓗꓪ ꓡꓶꓸ ꓡꓯ꓿ ꓡꓯꓼ ꓫꓵ ꓢꓯꓼ ꓕꓵꓼ ꓝꓸ ꓬꓰ ꓠ ꓔ ꓟ ꓗꓪ ꓢꓯꓼ ꓕꓵꓼ ꓝꓸ ꓬꓰ ꓡꓯ꓿ ꓙꓲˍ ꓟ ꓟꓲꓽ ꓬꓰˍ ꓟ ꓗꓪ ꓠꓲꓹ ꓟ ꓕꓽ ꓙꓬ ꓡꓰ ꓝꓲ꓿ ꓟꓸ ꓟꓲ ꓝꓲꓸ ꓠꓬ ꓮꓽ ꓟꓬꓹ ꓐꓯ ꓓꓴ ꓙꓳˍ꓿ ꓠꓬꓲ ꓟꓲ ꓕꓲ ꓗꓪ ꓐꓯ ꓔ ꓟ ꓠꓯꓸꓼ ꓗꓪ ꓕꓲ ꓖ ꓕꓲ ꓘꓶꓽ ꓟꓲ ꓥꓳ ꓐꓯ ꓠꓽ ꓠꓲ ꓮꓽ ꓟꓬꓹ ꓟꓲ ꓔ ꓓꓴ ꓖꓶ ꓙꓳˍ ꓥ꓿ ꓠ ꓠꓬꓲ ꓘꓶꓽ ꓖꓶ ꓙꓳˍ ꓓꓴ ꓥꓳ꓿ ꓖꓳ ꓡꓱ ꓥ ꓟꓲ ꓕꓱ ꓟ ꓕꓯꓽ ꓢꓲ ꓗꓪ ꓚꓲ ꓛꓬ ꓥ ꓟꓲ ꓢꓯꓼ ꓕꓵꓼ ꓢꓲ ꓠꓲ ꓢꓳ ꓢꓲ ꓠꓲ ꓪꓴ-ꓢ ꓐꓯ ꓘꓶ ꓪꓴ-ꓢ ꓠꓲꓹ ꓡꓶꓽ ꓠꓯꓸꓼ ꓗꓪ ꓫꓱꓽ ꓪ ꓝꓲ ꓓꓴ ꓬꓰ ꓡꓯ꓿ ꓮ ꓡꓲ ꓟ ꓥ ꓟꓲ ꓚ ꓡꓰ ꓡꓬ ꓘꓶꓽ ꓘꓹ ꓘꓹ ꓪꓴ-ꓢ ꓟꓲꓽ ꓙꓬ ꓗꓪ ꓞꓳ ꓙꓳˍ ꓟ ꓕꓽ ꓗꓷ ꓡꓰ ꓝꓲ꓿ ꓙ ꓣꓳꓽ ꓠꓲꓹ ꓐꓰ ꓕꓲ ꓣꓳ ꓛꓳꓽ ꓕꓲ ꓣꓳ ꓠꓲꓹ ꓠꓵˍ ꓟ ꓐꓰ ꓖ ꓖꓶ ꓡꓯꓽ ꓘꓳˍ ꓟ ꓐꓰ ꓪꓴ-ꓢ ꓔꓯ ꓙꓳ ꓒꓵꓽˍ ꓟ ꓠꓲꓹ ꓟ ꓗꓪ ꓐꓰ ꓦꓬꓼ ꓠꓬꓲ ꓗꓳꓸ ꓪ ꓝꓲ ꓡꓯ ꓐꓰ ꓢꓯꓼ ꓖꓶ ꓠꓲꓹ ꓫꓵˍ ꓟ ꓕꓱ ꓗꓪ ꓛꓲ ꓥꓳ꓿ ꓪ ꓕꓲ ꓘꓶꓽ ꓘꓴ ꓢ ꓠꓲꓹ ꓥ꓿ ꓥꓪ ꓠꓴ ꓔꓯ ꓠꓲꓹ ꓠꓵ ꓢꓴ ꓮꓽ ꓐꓽ ꓐꓹ ꓐ ꓪꓴ-ꓢ ꓠꓴ ꓔꓯ ꓫꓸ ꓟꓳ ꓠꓬꓲ ꓟꓲ ꓥꓪ ꓠꓴ ꓠꓴ ꓐꓯ ꓘꓶꓽ ꓗꓪ ꓐꓰ ꓟꓲ ꓠꓬꓲ ꓕꓯ ꓣꓱꓽ ꓛꓰ ꓙꓵꓽ ꓗ ꓒ ꓐꓯ ꓥꓳ ꓐꓯ ꓠꓬ ꓠꓵ ꓠꓲꓹ ꓬꓲ ꓫꓵꓹ ꓙꓰ ꓐꓯ ꓠꓬ ꓟꓲ ꓓꓴ ꓟꓬ ꓙꓳ ꓟꓸ ꓟꓲ ꓕꓲ ꓝꓲꓸ ꓔꓯ ꓡꓰ ꓒꓶꓻ ꓓꓴ ꓟꓬ ꓙꓳ ꓐꓹ ꓐꓳ꓿ ꓠꓬꓲ ꓟꓲ ꓥꓪ ꓠꓴ ꓠꓬ ꓕꓲ ꓗ ꓕꓲ ꓘꓶꓽ ꓤ ꓕꓱ ꓡꓱ ꓚ ꓟꓸ ꓡꓯꓽ ꓘꓳ ꓟ ꓗꓪ ꓡꓰ ꓠꓻ ꓡꓰ ꓬꓲ ꓙꓵꓹ ꓕꓱ ꓡꓱ ꓖꓴ ꓡꓰ ꓪ꓿ ꓖꓴ ꓡꓰ ꓥ ꓟꓲ ꓐꓹ ꓐ ꓠꓴ ꓥꓪ ꓠꓴ ꓔꓯ ꓬꓲ ꓙ ꓢꓲ ꓠꓲ ꓠꓲꓹ ꓟ ꓠꓯꓸ ꓗꓪ ꓜꓱꓽ ꓜꓰꓼ ꓟ ꓐꓰ ꓙꓲ ꓖꓴ ꓙꓳ ꓟ ꓐꓰ ꓚꓲ ꓛꓬ ꓐꓱ ꓶ ꓫꓬꓹ ꓔꓱꓹ ꓠ ꓔꓳꓸ ꓫꓵꓽ ꓙꓳ ꓠꓬ ꓫꓬꓹ ꓔꓱꓹ ꓪ ꓡꓰ ꓝꓲ ꓡꓯ꓿ ꓝꓮꓲ ꓟꓽ ꓞꓲ ꓶꓽ ꓤ ꓗꓪ ꓔꓬ ꓢꓴ ꓥ ꓟꓲ ꓒ ꓕꓲ ꓗꓪ ꓔꓬ ꓢꓴ ꓐꓴ ꓗꓳ ꓡꓳ ꓗꓪ ꓥ ꓟꓲ ꓠꓬꓲꓸ ꓠꓬꓲ ꓟ ꓦꓬꓼ ꓠꓬꓲ ꓗꓪ ꓠꓸ ꓑꓳ ꓛꓰꓹ ꓠꓲꓹ ꓠꓵ ꓟ ꓐꓯ ꓘꓶꓽ ꓔꓯ ꓠ ꓠꓹ ꓪ ꓡꓰ ꓟ ꓐꓰ ꓮ ꓐꓶ ꓪꓴꓸ ꓡꓰ ꓔꓲ ꓐꓯ ꓥ ꓖꓶ ꓝꓴꓲ ꓬꓰ ꓓꓻ ꓢꓲꓽ ꓛꓵꓽ ꓡꓰ ꓐꓯ ꓠꓲ ꓟꓽ ꓔꓱꓹ ꓟ ꓚꓱꓹ ꓗꓪ ꓫꓱꓽ ꓞꓳ ꓣꓳ ꓫꓵꓽ ꓙꓳ ꓐꓯ ꓟꓲ ꓐꓹ ꓐꓳ꓿ ꓠꓲꓹ ꓟ ꓒꓳꓹ ꓬꓲꓼ ꓡ ꓠꓹ ꓟ ꓠꓴ ꓬꓲ ꓪꓽ ꓔꓯ ꓬꓲꓼ ꓠꓬꓲꓸ ꓖꓶ ꓓꓴ ꓬꓰ ꓡꓯ꓿ ꓮ ꓡꓲ ꓐꓯ ꓠꓬ ꓠꓴ ꓣꓱꓽ ꓛꓰ ꓠꓬ ꓠꓴ ꓠꓲ ꓬꓰ ꓩꓴ ꓡ ꓟ ꓠꓴ ꓤ ꓔꓲ ꓖꓶ ꓩꓴ ꓡ ꓟ ꓥꓳ꓿ ꓥꓪ ꓠꓴ ꓠꓬ ꓘꓳ ꓣꓴ ꓢꓴ ꓥꓳ꓿ ꓠꓴ ꓠꓬ ꓣꓱꓽ ꓛꓰ ꓟꓳꓸ ꓖꓶ ꓢꓴ ꓥꓳ꓿ ꓙ ꓫꓴꓽ ꓚꓱꓹ ꓙꓲ ꓗꓪ ꓥ ꓟꓲ ꓥꓪ ꓠꓴ ꓠꓬ ꓣꓱꓽ ꓛꓰ ꓙꓳ ꓙꓳ ꓡꓰ ꓫꓸ ꓟꓳ ꓠꓲꓹ ꓙꓳ ꓙꓳ ꓡꓰ ꓙ ꓣꓳ ꓠꓲꓹ ꓐꓰ ꓢꓴ ꓔꓯ ꓟꓲ ꓫꓱꓸ ꓤ ꓗꓪ ꓟ ꓠꓲꓹ ꓟ ꓡꓰ ꓟꓳꓸ ꓖꓶ ꓐ ꓡ ꓝꓲ꓿ ꓥꓪ ꓠꓴ ꓮ ꓡꓲ ꓘꓳ ꓣꓴ ꓟꓶ ꓠꓬ ꓢꓴ ꓔꓯ ꓥ ꓟꓲ ꓣꓱꓽ ꓛꓰ ꓐꓰ ꓠꓵ ꓠꓲꓹ ꓐꓰ ꓖꓽ ꓖꓶ ꓡꓯꓽ ꓘꓳ ꓟ ꓜꓱꓽ ꓙ ꓡꓯꓽ ꓘꓳ ꓟ ꓶꓻ ꓟꓯꓻ ꓙ ꓡꓯꓽ ꓘꓳ ꓟ ꓠꓲꓹ ꓟ ꓕꓱ ꓟ ꓟꓳꓸ ꓖꓶ ꓐ ꓡ ꓝꓲ꓿ ꓢꓲ ꓒꓽ ꓠꓴ ꓔꓯ ꓫꓸ ꓟꓳ꓿ ꓠꓴ ꓢꓲꓽ ꓫꓬ ꓟ ꓦ ꓡꓰ ꓕꓲ ꓣꓳ ꓡꓰ ꓕꓲ ꓣꓳ ꓔꓯ ꓠꓲꓹ ꓟ ꓗꓴꓸ ꓖꓶ ꓟ ꓟꓶ ꓝꓲ ꓐꓰ ꓶꓼ ꓓꓰ ꓪꓽ ꓘꓴ ꓟ ꓬꓰ-ꓢꓴ ꓟꓬꓱ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿ ꓫꓸ ꓟꓳ꓿